ꓥꓪ ꓠꓴꓽ ꓖꓶ ꓧꓪ ꓒꓴ ꓟꓵꓽ ꓗꓪ ꓙꓰ ꓗꓷ ꓟ ꓮꓽ ꓘꓶꓸ ꓤ ꓟꓶ ꓫꓵꓻ ꓡꓰ ꓦ ꓐ ꓢ ꓟ ꓛꓲ ꓗꓷ ꓡꓰ ꓟꓶ ꓡꓽ ꓛꓲ ꓡ ꓟ ꓮ ꓡꓲ ꓟꓶ ꓟꓽ ꓙꓳ ꓢꓲ ꓠꓲ ꓠꓬꓲꓸ ꓟꓲ ꓣꓳ ꓕꓱ ꓗꓪ ꓕꓱ ꓡꓱ ꓙ ꓡꓯꓽ ꓘꓳ ꓟꓶ ꓠꓬꓲ ꓪꓴ-ꓢ ꓔꓯ ꓮꓽ ꓘꓶꓸ ꓫꓸ ꓟꓳ ꓪ꓿ ꓮꓽ ꓠꓬꓲ ꓗꓪ ꓐꓰ ꯊ ꓑꓳꓸ ꓣꓳ ꓕꓲ ꓟꓲ ꓠꓯ ꓡꓱꓸꓼ ꓗꓪ ꓢꓴ ꓓꓳ ꓙꓳ ꓓꓴ ꓠꓬ ꓗꓳꓸ ꓡ ꓟ ꓦ ꓐ ꓥꓪꓽ ꓟ ꓛꓳꓼ ꓟ ꓘꓴꓽ ꓗꓪ ꓠꓬ ꓮꓽ ꓡ ꓮꓽ ꓡ ꓟꓲ ꓠꓯ ꓐꓬ ꓡꓰ ꓗꓪ ꓛꓲ ꓬꓲ ꓓꓽ ꓟ ꓥꓪꓽ ꓧꓪꓹ ꓛꓳꓼ ꓧꓪꓹ ꓛꓲ ꓙꓳ ꓡꓰ ꓪ꓿ ꓪꓴ-ꓢ ꓠꓬꓲ ꓙ ꓠꓲ ꓕꓱ ꓟ ꓐꓱ ꓖꓪꓽ ꓙꓱ ꓙ ꓢꓴ ꓢꓯꓼ ꓙꓳ ꓒ ꓖꓪꓽ ꓙꓱ ꓑꓶꓸ ꓢꓴ ꓒꓴꓽ ꓠ ꓔ ꓬꓲ ꓒꓴꓽ ꓐꓯ ꓠ ꓔ ꓬꓲ ꓐꓯ ꓜꓲꓽ ꓜꓲꓽ ꓡꓰ ꓦꓰꓼ ꓢꓲ ꓠꓲ ꓬꓲ ꓙ ꓓꓴ ꓟ ꓠꓬ ꓟꓯꓼ ꓗꓷ ꓪ ꓔꓲ ꓮ ꓟꓶ ꓕꓲ ꓕꓲ ꓣꓳ ꓟ ꓠꓽ ꓠꓲ ꓪꓴꓸ ꓡꓰ ꓦꓰꓼ ꓙ ꓟ ꓑꓶꓸ ꓓꓴ ꓪꓴ-ꓢ ꓠꓲ ꓬꓲ ꓔꓯ ꓜꓱꓽ ꓢꓲ ꓠꓲ ꓟꓲ ꓠꓯ ꓗꓪ ꓢꓲ ꓡꓲ ꓟ ꓔꓲ ꓤ ꓡꓽ ꓡ ꓠꓹ ꓟ ꓐꓱ ꓶ ꓕꓯ ꓟꓵ ꓔꓲ ꓕꓱ ꓡꓱ ꓙꓳ ꓟ ꓥ꓿ ꓕꓲ ꓟꓵ ꓕꓲ ꓟꓵ ꓗꓪ ꓕꓱ ꓡꓱ ꓙꓳ ꓬꓲ ꓓꓵꓽ ꓡ ꓕ ꓑꓳꓸ ꓟ ꓬꓲ-ꓣ ꓒ ꓔ ꓔꓲ ꓬꓲ-ꓢꓷ-ꓡꓰ ꓒ ꓬꓲ ꓧꓶꓽ ꓓꓶꓽ ꓡꓯꓽ ꓘꓳ ꓖꓶ-ꓢ ꓐꓰ ꓬꓲ-ꓢꓷ-ꓡꓰ ꓬꓲ ꓧꓶꓽ ꓩꓴ ꓡꓯꓽ ꓘꓳ ꓣ-ꓫꓬ ꓔ ꓔꓲ ꓬꓴ-ꓘꓷ-ꓣꓲ ꓟ ꓖꓶ ꓮ ꓟꓶ ꓖꓶ ꓟꓽ ꓠꓽ ꓪꓴꓽ ꓧꓶ ꓕꓲ ꓠꓹ ꓟ ꓡꓲ ꓔꓴ ꓥꓪꓽ ꓔꓴ ꓫꓵꓻ ꓠꓬ ꓖꓳ ꓛꓱꓽ ꓡꓰ ꓫꓵꓻ ꓕꓲ ꓛꓱꓽ ꓡꓰ ꓫꓵꓻ ꓖꓪꓽ ꓙꓱ ꓙ ꓡꓰ ꓖꓪꓽ ꓙꓱ ꓖꓶ ꓠꓲ ꓖꓳ ꓟ ꓪꓽ ꓐꓯ ꓕꓱ ꓟ ꓟꓽ ꓪꓽ ꓖꓪꓽ ꓙꓱ ꓟꓽ ꓠ ꓟ ꓞꓳ ꓤ ꓮ ꓕꓯ ꓒ-ꓡꓯ-ꓢꓲ-ꓔꓯ ꓡ ꓞꓳ ꓗꓳ ꓡꓳ ꓗꓪ ꓥ ꓟꓲ ꓖꓪꓽ ꓙꓱ ꓠꓴ ꓠꓲ ꓘꓴꓽ ꓔꓯꓹ ꓟ ꓧꓳꓽ ꓧꓳꓽ ꓡꓲ ꓖꓶ ꓡꓯ ꓖꓳ ꓕꓯ ꓠꓬ ꓣꓳ ꓖꓪꓽ ꓙꓱ ꓧꓳ ꓡꓯ ꓐꓯ ꓟꓽ ꓓ꓿ ꓮ ꓡꓲ ꓖꓪꓽ ꓙꓱ ꓡꓰ ꓖꓪꓽ ꓙꓱ ꓠꓬꓲꓽ ꓛꓱꓽ ꓘꓶꓸ ꓢ ꓟ ꓪꓴꓸ ꓡꓯꓽ ꓘꓳ ꓙꓲˍ ꓟ ꓟꓽ ꓙꓳ ꓕꓯ ꓠꓬ ꓢꓲ ꓡꓲ ꓟ ꓮꓽ ꓘꓶꓸ ꓧꓪ ꓫꓸ꓿ ꓟꓲ ꓠꓯ ꓗꓪ ꓙꓳˍ ꓟ ꓮ ꓟꓶ ꓖꓶ ꓢꓴ ꓓꓴ ꓙꓴꓽ ꓓꓴ ꓮꓽ ꓡ ꓮꓽ ꓡ ꓟ ꓗꓸ ꓡ ꓒ ꓐꓲ ꓒ-ꓘꓲ-ꓢꓲ-ꓔ ꓟ ꓖꓶ ꓮꓽ ꓡ ꓕꓲ ꓪꓺꓼ ꓔꓴ ꓗꓷꓳ꓿ ꓪꓴꓸ ꓟ ꓖꓶ ꓔꓲ ꓙꓬ ꓡꓰ ꓪ꓿ ꓕꓯ ꓟꓵꓽ ꓫꓸ ꓗ ꓟ ꓐꓰ ꓙꓳ ꓚꓳ ꓑꓳ ꓕꓲ ꓕꓱ ꓟ ꓖꓶ ꓮ ꓟꓶ ꓖꓶ ꓫꓬꓹ ꓠꓽ ꓟꓽ ꓫꓬꓹ ꓡꓰ ꓢꓲꓽ ꓐꓯ ꓖꓶ ꓠꓲ ꓕꓱ ꓟ ꓔꓲ ꓠꓽ ꓠꓲ ꓓꓶꓽ ꓡꓯꓽ ꓘꓳ ꓟ ꓔꓲ ꓠꓽ ꓠꓲ ꓕꓲ ꓕꓶꓻ ꓠꓽ ꓔ ꓮ ꓟꓶ ꓧꓶꓽ ꓒ ꓔ ꓔꓲ ꓕꓯ ꓪ ꓟꓵꓽ ꓟ ꓮ ꓪꓽ ꓠꓬ ꓘꓶꓸ ꓔꓳꓼ ꓠꓬꓲ ꓠꓯ ꓪꓴꓸ ꓡꓰ ꓥ ꓟꓲ ꓠꓯꓸ ꓐꓯ ꓟꓵꓽ ꓗꓪ ꓥ ꓟꓲ ꓪꓴꓸ ꓡꓰ ꓔꓲ ꓛꓳꓽ ꓒꓯꓹ ꓟꓵꓽ ꓔꓯ ꓛꓳꓽ ꓒꓯꓹ ꓦ ꓖꓶ ꓓꓴꓽ ꓔꓯ ꓛꓳꓽ ꓒꓯꓹ ꓦꓲ ꓔꓯ ꓛꓳꓽ ꓒꓯꓹ ꓙꓵꓽ ꓪ ꓔꓯ ꓦꓴ ꓠꓹ ꓟ ꓠꓽ ꓠꓲ ꓕꓲ ꓟꓲ ꓠꓯ ꓡꓱꓸꓼ ꓕꓱ ꓡꓱ ꓢꓴ ꓔꓬ꓿ ꓕꓱ ꓟ ꓠꓯꓸꓼ ꓗꓪ ꓣꓳ ꓓꓵꓽ ꓙ ꓠꓬꓲ ꓕꓯ ꓣꓳ ꓐꓹ ꓐ ꓪꓴ-ꓢ ꓠꓲꓹ ꓡꓶꓽ ꓡꓰ ꓮ ꓡꓲ ꓥ ꓖꓯ ꓐꓯ ꓕꓯ ꓠꓬꓲ ꓟꓲ ꓟꓸ ꓟꓲ ꓢꓳ ꓙ ꓡꓯꓽ ꓘꓳ ꓠꓲꓹ ꓫꓵˍ ꓟ ꓠꓬ ꓪꓴ-ꓢ ꓦꓲ ꓗꓪ ꓢꓲ ꓡꓲ ꓟ ꓐꓰ ꓧꓳꓹ ꓡꓯꓽ ꓘꓳˍ ꓟ ꓔꓯ ꓪꓴ-ꓢ ꓠꓵˍ ꓡꓳ꓿ ꓪꓴ-ꓢ ꓦꓲ ꓗꓪ ꓥ ꓢꓲ ꓡꓲ ꓟ ꓐꓰ ꓧꓳꓹ ꓡꓯꓽ ꓘꓳˍ ꓟ ꓔꓯ ꓪꓴ-ꓢ ꓠꓵˍ ꓡꓳ ꓐꓯˍ ꓟ ꓕꓱ ꓟ ꓡꓳ ꓚ ꓚ ꓗꓪ ꓟꓸ ꓟꓲ ꓠꓬ ꓱ ꓖꓴ ꓟꓽ ꓓ꓿ ꓖꓳ ꓡꓱ ꓟꓲ ꓮ ꓡꓲ ꓐ ꓡ ꓖꓴ ꓟ ꓔꓯ ꓖꓼ ꓢꓲ ꓠꓬꓲ ꓧꓳꓹ ꓡꓯꓽ ꓘꓳˍ ꓟ ꓮ ꓡꓲ ꓗꓪ ꓟꓽ ꓧꓳꓹ ꓡꓯꓽ ꓘꓳˍ ꓟ ꓮ ꓡꓲ ꓗꓪ ꓮ ꓡꓲ ꓙꓳ ꓚꓰꓼ ꓐꓷˍ ꓐꓯ ꓓꓴ ꓟ ꓔꓯ ꓣꓳ ꓢꓲꓽ ꓫꓬ ꓕꓳ ꓗꓪ ꓖꓶ ꓡꓳꓸ ꓠꓬꓲ ꓠꓬ ꓣꓳ ꓚꓲ ꓛꓬ ꓤꓶꓻ ꓗꓪ ꓣꓳ ꓚꓲ ꓛꓬ ꓞꓳ ꓙꓳ ꓚꓱꓹ ꓗꓪ ꓥ ꓟꓲ ꓮ ꓡꓲ ꓓꓵꓽ ꓙꓽ ꓓꓴ ꓙꓳˍ꓿ ꓠꓴ ꓡꓰ ꓥꓪ ꓡꓰ ꓪꓴ-ꓢ ꓠꓲꓹ ꓡꓶꓽ ꓚ ꓚ ꓢꓲ ꓗꓪ ꓫꓱꓽ ꓔꓬ ꓟ ꓘꓴꓽ ꓗꓪ ꓡꓯꓼ ꓫꓵ ꓢꓯꓼ ꓕꓵꓼ ꓔꓬ ꓥ ꓠꓬ ꓦ ꓦ ꓟꓴꓽ ꓗꓷ ꓡꓰ꓿ ꓟꓲ ꓠꓯ ꓡ ꓞꓳ ꓠꓬ ꓮ ꓡꓲ ꓓꓶꓹ ꓓꓶꓽ ꓧꓳ ꓓꓰ ꓗ ꓐꓯ ꓪ ꓡꓰ ꓘꓴ ꓓꓴ ꓞꓳ ꓘꓴꓽ ꓗꓪ ꓥ ꓟꓲ ꓢꓴ ꓓꓴ ꓙꓴꓽ ꓓꓴ ꓕꓱ ꓡꓰ ꓙꓳˍ ꓥ ꓢꓶ꓿ ꓥꓪ ꓠꓲ ꓢꓴ ꓝꓲˍ ꓥ ꓢꓶ꓾ ꓠꓴ ꓠꓲ ꓢꓴ ꓝꓲˍ ꓥ ꓢꓶ ꓐꓯ ꓚꓲ ꓛꓬ ꓔꓯ ꓠ ꓠꓬꓲ ꓓꓴ ꓖꓶ ꓙꓳˍ꓿ ꓥꓪ ꓑꓶꓸ ꓓꓴ ꓢꓴ ꓓꓴ ꓙꓴꓽ ꓓꓴ ꓢꓲ ꓡꓲ ꓟ ꓟꓽ ꓧꓳꓹ ꓡꓯꓽ ꓘꓳ ꓟ ꓟꓽ ꓙꓳ ꓠꓹ ꓟ꓾ ꓪꓴ-ꓢ ꓤ ꓠꓱ ꓛꓳꓽ ꓪꓴ-ꓢ ꓤ ꓠꓱ ꓕꓱ ꓡꓰ ꓟꓽ ꓕꓯꓼ ꓡꓯꓽ ꓘꓳ ꓠꓹ ꓟ꓾ ꓕꓯꓼ ꓡꓯꓽ ꓘꓳˍ ꓟ ꓗꓷ ꓠꓲ ꓙꓬꓽ ꓡꓰ ꓠꓹ ꓟ ꓐꓱ ꓣꓳ ꓔꓯ ꓪꓴ-ꓢ ꓡꓰ ꓟꓲ ꓐꓬꓱꓼ ꓘꓶꓽ ꓔꓵꓸ ꓔ꓿ ꓕꓱ ꓟ ꓔꓯ ꓣꓳ ꓓꓵꓽ ꓙꓽ ꓠꓹ ꓟ ꓐꓱ ꓟꓽ ꓪꓴꓸ ꓔꓴ ꓕꓯ ꓪ ꓕꓲ ꓘꓶꓽ ꓘꓴ ꓢꓲ ꓠꓲ ꓥ꓿ ꓥꓪ ꓠꓴ ꓔꓯ ꓠꓲꓹ ꓟ ꓟ ꓮ ꓐꓽ ꓐ ꓐ ꓪꓴ-ꓢ ꓠꓴ ꓔꓯ ꓫꓸ ꓟꓳ꓿ ꓠꓴ ꓐꓯ ꓘꓶ ꓠꓬ ꓥꓪ ꓠꓴ ꓐꓱ ꓦ ꓜꓽ ꓓꓴ ꓥꓳ꓿ ꓥꓪ ꓠꓴ ꓠꓬ ꓠꓴ ꓔꓯ ꓦꓴ ꓠꓬꓹ ꓢꓴ ꓠꓴ ꓖꓶ ꓡ ꓟ ꓔꓯ ꓛꓳ ꓠꓹ ꓟ ꓐꓱ ꓠꓴ ꓔꓯ ꓘꓳ ꓣꓴ ꓗꓷ ꓠꓴ ꓔꓯ ꓢꓲ ꓒꓽ ꓬꓰ ꓠꓹ ꓟ ꓐꓱ ꓥꓪ ꓠꓴ ꓠꓴ ꓔꓯ ꓣꓷꓠꓸ ꓟꓲ ꓣꓷꓠꓸ ꓗꓷ ꓠꓲꓹ ꓟ ꓗꓪ ꓥ ꓟꓲ ꓠꓴ ꓔꓯ ꓢꓲ ꓒꓽ ꓪ ꓔꓲ ꓜꓱꓽ ꓝꓲ ꓠꓹ ꓟ ꓐꓱ ꓠꓴ ꓔꓯ ꓖꓶ ꓣꓱꓽ ꓥꓳ꓿ ꓖꓳ ꓡꓱ ꓠꓬꓲ ꓠꓲꓹ ꓟꓲ ꓥꓪ ꓠꓴ ꓠꓴ ꓐꓯ ꓘꓶ ꓗꓪ ꓐꓰ ꓟꓲ ꓓꓳ ꓡ ꓟ ꓠꓬ ꓥꓪ ꓠꓴ ꓜꓱꓽ ꓐ ꓡ ꓟ ꓕꓲ ꓗ ꓕꓲ ꓘꓶ ꓣꓴ ꓓꓳ ꓡ ꓢꓲ ꓠꓬꓲ ꓟꓸ ꓟꓲ ꓕꓲ ꓟꓳ ꓕꓱ ꓟ ꓔꓯ ꓪꓽ ꓟ ꓔꓯ ꓥꓪ ꓠꓴ ꓥ ꓟꓲ ꓟꓬꓱ ꓠꓬꓲ ꓓꓵꓽ ꓙ ꓛꓲ ꓡ ꓓꓴ ꓒꓬꓱꓼ ꓡ ꓝꓲ ꓫꓸ ꓟꓳ꓿ ꓠꓴ ꓘꓴ ꓜꓲ ꓞꓳ ꓗꓪ ꓐꓰ ꓠꓴ ꓟꓲ ꓓꓳꓽ ꓓꓳ ꓡ ꓠꓹ ꓟ ꓐꓹ ꓐ ꓠꓴ ꓔꓯ ꓓꓰꓽ ꓥꓳ꓿ ꓫꓸ ꓟꓳ꓿ ꓐꓰ ꓕꓱ ꓟꓲ ꓫꓵꓽ ꓓꓰꓽ ꓟ ꓬꓰ-ꓢꓴ ꓟꓲ ꓗꓪ ꓐꓰ ꓓꓰꓽ ꓥꓳ꓿ ꓕꓱ ꓡꓱ ꓒꓬꓱꓼ ꓡ ꓝꓲ꓿ ꓣꓳ ꓬꓲ ꓪꓴꓸ ꓢꓳ ꓠꓲꓹ ꓫꓵˍ ꓟ ꓠꓬ ꓟ-ꓕꓲ ꓕꓳ ꓶ ꓥꓪ ꓠꓬ ꓠꓲꓹ ꓞ ꓥ ꓟꓽ ꓛꓲ ꓠꓹ ꓟ ꓐꓱ ꓶ ꓮꓽ ꓙꓵ ꓕꓱ ꓡꓱ ꓕꓳ ꓦ ꓥ ꓡꓲ ꓢꓴ ꓕꓳ ꓶ ꓟ꓿ ꓪꓴꓸ ꓡꓰ ꓠꓲ ꓥꓪ ꓠꓬ ꓤ ꓟꓶ ꓠꓬꓲ ꓕꓱ ꓡꓱ ꓵ ꓩꓴ ꓡ ꓠꓹ ꓟ ꓗꓸ ꓘꓳ ꓠꓹ ꓟ ꓐꓱ ꓶ ꓥꓳ ꓐꓯ ꓠꓬ ꓐꓯ ꓓꓴ ꓥꓪ ꓠꓬꓲ ꓧꓪ ꓐꓯ ꓥꓪ ꓥ ꓟꓸ ꓟꓲ ꓝꓲ ꓠꓬ ꓟ-ꓕꓲ ꓕꓳ ꓶ 5 ꓕꓱ 23 ꓐꓰ 26 ꓝꓲ꓾ ꓟ-ꓕꓲ ꓕꓳ ꓶ 5 ꓕꓱ 23 ꓐꓰ 26 ꓝꓲꓸ ꓗꓪ ꓛꓲ ꓢꓲ ꓒꓽ ꓡꓰ ꓪꓽ ꓜꓱꓽ ꓗꓪ ꓠꓬꓹ ꓢꓲ ꓠꓲ ꓖꓳ ꓗꓪ ꓔꓬ ꓡ ꓢꓴ ꓔꓯ ꓟꓸ ꓟꓲ ꓟꓸ ꓖꓶˍ ꓟ ꓘꓴꓽ ꓗꓪ ꓟꓸ ꓟꓲ ꓕꓲ ꓟ ꓥꓳ ꓮꓽ ꓟꓬꓹ ꓟ ꓙꓳˍ ꓥꓪ ꓕꓱ ꓛꓳꓼ ꓕꓱ ꓫꓵꓽ ꓕꓱ ꓟ ꓮꓽ ꓙꓵ ꓡꓱ ꓢꓲ ꓒꓽ ꓬꓰ-ꓢꓴ ꓖꓳ ꓕꓯ ꓟꓸ ꓟꓲ ꓚˍ ꓟ ꓥ ꓪ꓿ ꓶꓼ ꓘꓶꓽ ꓫꓱꓹ ꓘꓶꓽ ꓕꓱˍ ꓠꓴ ꓟ ꓠꓬ ꓥꓪꓽ ꓕꓱ ꓪꓴꓸ ꓔꓴˍ ꓟ ꓥ 3 ꓝꓲꓸ ꓐꓰ 12 ꓝꓲꓸ ꓗꓪ ꓛꓲ ꓕꓱ ꓟ ꓖꓳ ꓟ ꓕꓱ ꓟ ꓠꓽ ꓠꓲ ꓗꓸ ꓠꓯꓸ ꓢꓲ ꓗꓪ ꓖꓼ ꓩꓴ ꓡ ꓟ ꓕꓱ ꓡꓱ ꓐꓯˍ꓿ ꓖꓳ ꓡꓱ ꓠꓬꓲ ꓔꓲ ꓖꓴ ꓗꓪ ꓠꓴ ꓔꓲ ꓓꓴ ꓔꓲ ꓔꓬ ꓕꓯ ꓠꓴ ꓬꓲꓼ ꓠꓴ ꓠꓬꓲ ꓕꓲ ꓣꓳ ꓔꓯ ꓔꓳꓹ ꓓꓴ ꓕꓲ ꓫꓵꓽ ꓙꓳˍ ꓟ ꓔꓯ ꓓꓵꓽ ꓙ ꓛꓲ ꓡ ꓠꓬ ꓠꓴ ꓔꓲ ꓓꓴ ꓠꓬ ꓔꓲ ꓖꓴ ꓛꓲ ꓔꓲ ꓗꓪ ꓗꓶ ꓔ ꓬꓰ ꓢꓲ ꓬꓲ ꓔꓯ ꓧꓶꓸ ꓕꓯ ꓙꓰ ꓢꓲ ꓠꓬꓲ ꓬꓲ ꓐꓰ ꓧꓳꓹ ꓡꓯꓽ ꓘꓳ ꓬꓰ꓿ ꓖꓳ ꓗꓸ ꓠꓯ ꓡ ꓢꓲ ꓠꓴ ꓔꓲ ꓓꓴ ꓔꓲ ꓛꓲˍ ꓡꓳ꓿ ꓠꓴ ꓠꓬ ꓠꓴ ꓔꓯ ꓗꓳꓹ ꓡꓯꓽ ꓘꓳ ꓢꓴˍ ꓐꓰ ꓙ ꓖꓴ ꓫꓱꓽ ꓔꓬ ꓢꓰꓽ ꓕꓯ ꓡꓰ ꓮ ꓟꓲ ꓟꓲ ꓬꓲ ꓐꓰ ꓧꓳꓹ ꓡꓯꓽ ꓘꓳ ꓟꓽ ꓥ ꓠꓬ ꓬꓲ ꓡꓰ ꓠꓴ ꓔꓯ ꓐꓯ ꓟꓴ ꓘꓶꓽ ꓢꓲꓽ ꓒ ꓔꓯ ꓡꓯꓼ ꓙꓱ ꓗꓷ ꓢꓲ ꓐꓯ ꓟꓴ ꓘꓶꓽ ꓢꓲꓽ ꓒ ꓡꓰ ꓬꓲ ꓟꓯꓼ ꓐꓴ ꓔꓯ ꓡꓯꓼ ꓙꓱ ꓗꓷ ꓠꓬ ꓠꓴ ꓔꓯ ꓐꓱ ꓓꓴꓽ ꓗꓪ ꓐꓱ ꓗꓷˍ ꓥꓳ꓿ ꓥꓪ ꓠꓴ ꓪꓽ ꓔꓯ ꓔꓱꓹ ꓔꓱꓹ ꓐꓯ ꓖꓶˍ ꓠꓬꓲ ꓐꓶꓻ ꓟꓽ ꓖꓴ ꓟ ꓙꓵꓽ ꓒꓯꓹ ꓕꓲ ꓒꓯꓹ ꓤ ꓡꓰ ꓛꓬˍ ꓟꓲ ꓖꓳ ꓗꓪ ꓐꓰ ꓠꓴ ꓓꓳ ꓡ ꓟꓽ ꓓ꓿ ꓙ ꓖꓴ ꓗꓪ ꓔꓳꓹ ꓜꓳꓽˍ ꓟ ꓠꓴ ꓔꓯ ꓛꓴꓽ ꓙꓳ ꓢꓴ ꓠꓴ ꓔꓯ ꓓꓰ ꓖꓴ ꓓꓰ ꓢꓴ ꓕꓲ ꓣꓳ ꓟ ꓠꓽ ꓚꓽ ꓚꓽ ꓐꓯ ꓠꓬ ꓪꓴ-ꓢ꓾ ꓪꓴ-ꓢ ꓔꓯ ꓖꓶ ꓔꓯ ꓠꓸ ꓪꓳ ꓫꓵ꓿ ꓮꓸ ꓫꓵ ꓑꓶꓸ ꓓꓴ ꓪꓴ-ꓢ ꓔꓯ ꓔꓯ ꓠꓸ ꓐꓯ ꓠꓬ ꓕꓱ ꓗꓪ ꓠꓬ ꓠꓴ ꓛꓬ ꓬꓲ ꓟꓽ ꓢꓷꓸ ꓥꓪ ꓛꓬ ꓬꓲ ꓟꓽ ꓢꓷꓸ ꓟꓽ ꓐꓯˍ꓿ ꓣꓳ ꓔꓯ ꓖꓪ ꓫꓵꓽ ꓘꓶꓽ ꓖꓳ ꓗꓪ ꓧꓳꓽ ꓑꓲ ꓥꓳ ꓐꓯ ꓠꓽ ꓠꓲ ꓣꓳ ꓠꓬꓹ ꓡꓰ ꓥ ꓟꓲ ꓝꓴꓲ ꓟꓯꓻ ꓪ ꓥ ꓐꓯˍ ꓟ ꓬꓲ ꓟꓸ ꓟꓲ ꓓꓳꓸˍ ꓫꓵ꓿ ꓟꓲ ꓠꓯ ꓞꓳ ꓤ ꓠꓬ ꓪꓴ-ꓢ ꓟꓲꓽ ꓙꓰ ꓗꓪ ꓑꓰ ꓠꓬ ꓡꓲ ꓓꓴ ꓕꓲ ꓣꓳ ꓡꓰ ꓟꓽ ꓙꓳ꓿ ꓳ ꓡꓱ ꓠꓲ ꓡꓲ ꓖꓰ ꓓꓴ ꓙꓳ ꓠꓹ ꓟ ꓠꓬ ꓖꓪ ꓟꓽ ꓑꓰ ꓕꓯ ꓡꓰ ꓠꓲꓹ ꓞ ꓧꓳꓹ ꓡꓯꓽ ꓘꓳ꓾ ꓢꓲ ꓒꓽ ꓣꓳ ꓔꓯ ꓟꓽ ꓘꓴ ꓡ ꓕꓯ ꓡꓰ ꓟꓽ ꓧꓳꓽ ꓓꓳ ꓙꓰ ꓕꓯ ꓡꓰ ꓮ ꓟꓲ ꓧꓳꓹ ꓡꓯꓽ ꓘꓳ ꓐꓰ ꓬꓰ-ꓢꓴ ꓠꓬ ꓚꓳ ꓘꓶꓽ ꓔꓯ ꓐꓬꓱꓽ ꓗꓪ ꓚꓳ ꓕꓱ ꓡꓱ ꓐꓯˍ ꓟ ꓖꓶ ꓙꓳˍ꓿ ꓕꓱ ꓟ ꓠꓬ ꓪꓴ-ꓢ ꓐꓰ ꓧꓳꓽ ꓡꓰ ꓝꓲˍ ꓟ ꓟꓸ ꓟꓲ ꓖꓶ ꓕꓲ ꓟ ꓥꓳ꓿ ꓠꓬꓲꓽ ꓟ ꓕꓲ ꓟ ꓢꓴ ꓬꓲ ꓪꓴꓸ ꓔꓴˍ ꓟ ꓗꓪ ꓐꓯˍ ꓟ ꓠꓬ ꓣꓳ ꓪꓴ-ꓢ ꓔꓯ ꓪꓽ ꓘꓴˍ ꓕꓯ ꓶꓼ ꓤ ꓫꓱꓹ ꓤ ꓠꓬ ꓮꓽ ꓟ ꓡꓰ ꓟꓶ ꓠꓲꓹ ꓫꓵˍ ꓶꓼ ꓙꓳ ꓫꓱꓹ ꓙꓳˍ ꓟ ꓶꓼ ꓛꓳ ꓫꓱꓹ ꓛꓳˍ ꓟ ꓠꓴ ꓡꓰ ꓥꓪ ꓡꓰ ꓠꓵˍ ꓥꓳ꓿ ꓖꓳ ꓡꓱ ꓐꓯ ꓢꓲ ꓣꓳ ꓠꓬ ꓪꓴ-ꓢ ꓔꓯ ꓔꓲ ꓓꓴ ꓔꓲ ꓖꓶ ꓞꓲ ꓐꓱ ꓥ ꓠꓬ ꓠꓲꓹ ꓡꓳ ꓔꓲ ꓓꓴ ꓥ ꓠꓬ ꓬꓲ ꓫꓵꓹ ꓙꓲꓽ ꓣꓳ ꓠꓬ ꓪꓴ-ꓢ ꓔꓯ ꓟꓴꓽ ꓖꓪ ꓢꓯꓼ ꓗꓪ ꓐꓰ ꓟꓸ ꓟꓲ ꓗꓪ ꓐꓰ ꓕꓱ ꓡꓱ ꓔꓲ ꓖꓶˍ ꓥ ꓟꓲ ꓖꓳ ꓡꓱ ꓥ ꓟꓲ ꓣꓳ ꓕꓲ ꓫꓵꓽ ꓛꓲ ꓡ ꓕꓯ ꓛꓳꓽ ꓒꓯꓹ ꓕꓲ ꓣꓳ ꓔꓯ ꓠꓲꓹ ꓟ ꓗꓷꓳ ꓫꓵꓽ꓾ ꓣꓳ ꓠꓬ ꓬꓲ ꓔꓯ ꓟꓽ ꓗꓷ ꓥ ꓟꓲ ꓬꓲ ꓣꓳ ꓔꓯ ꓠꓲꓹ ꓟ ꓗꓷ ꓔꓬ ꓪꓳ ꓫꓵꓽ ꓠꓴ ꓚꓬꓹ ꓪꓯꓼ꓿ ꓪꓴꓸ ꓡꓰ ꓐꓯ ꓠꓲꓹ ꓞ ꓙꓰ ꓢꓲ ꓬꓲ ꓐꓰ ꓧꓳꓹ ꓡꓯꓽ ꓘꓳ ꓡꓰ ꓐꓯ ꓫꓵꓽ꓿ ꓟꓽ ꓥ ꓠꓬ ꓣꓳ ꓠꓬ ꓔꓴ ꓗꓪ ꓘꓶꓸ ꓗꓹ ꓗꓹ ꓛꓲ ꓛꓲ ꓬꓲ ꓔꓬ ꓥ ꓟꓲ ꓖꓳ ꓕꓲ ꓣꓳ ꓠꓬ ꓣꓳ ꓔꓯ ꓠꓬ ꓠꓲꓹ ꓟ ꓠꓯ ꓢꓲ ꓠꓲ ꓠꓲꓹ ꓟ ꓗꓷ ꓢꓲ ꓠꓲ ꓪꓴ-ꓢ ꓠꓴ ꓬꓲ ꓔꓯ ꓕꓽ ꓬꓰ ꓙ ꓟ ꓥ꓾ ꓬꓲ ꓥꓪ ꓔꓯ ꓕꓱ ꓡꓰ ꓐꓯ ꓢꓴ ꓥꓪ ꓔꓯ ꓖꓳ ꓡꓱ ꓬꓰ ꓢꓴ ꓟ ꓥ ꓟ ꓐꓯ ꓣꓳ ꓔꓯ ꓪꓽ ꓗꓳꓹ ꓠꓬꓹ ꓕꓽ ꓪꓴ-ꓢ ꓠꓲ ꓐꓯ ꓓꓴ ꓠꓽ ꓠꓲ ꓥꓪ ꓤ ꓟ ꓕꓱ ꓟ ꓖꓶ ꓕꓲ ꓟꓽ ꓟ ꓔ ꓔꓬ ꓕꓲ ꓧꓪ ꓧꓪ ꓐꓯ ꓙꓵꓽ ꓫꓵꓽ ꓖꓶ ꓢꓲ ꓡꓲ ꓟ ꓙꓳ ꓡ ꓐꓯ ꓙꓵꓽ ꓫꓵꓽ ꓖꓶ ꓧꓳ ꓡꓯ ꓘꓳ ꓡ ꓟ ꓖꓳ ꓟ ꓔꓯ ꓪꓴ-ꓢ ꓠꓱ ꓫꓵꓽ꓿ ꓪꓴꓸ ꓡꓰ ꓠꓲ ꓠꓴ ꓠꓬ ꓠꓴ ꓟꓽ ꓓꓵꓽ ꓙ ꓛꓲ ꓠꓬ ꓠꓴ ꓮ ꓡꓲ ꓬꓰ ꓟꓽ ꓠ ꓫꓵꓽ ꓥ꓿ ꓟꓽ ꓓꓵꓽ ꓙ ꓛꓲ ꓠꓴ ꓔꓯ ꓟꓽ ꓓꓵꓽ ꓙ ꓛꓲ ꓥꓪ ꓠꓬ ꓢꓴ ꓔꓯ ꓕꓲ ꓫꓵꓽ ꓛ ꓡꓰ ꓫꓵꓽ ꓥꓪ ꓬꓲ ꓔꓯ ꓠꓲꓹ ꓟ ꓠ ꓡꓰ ꓝꓲ ꓫꓵꓽ ꓥꓪ ꓚꓬꓹ ꓟꓽ ꓪ ꓠꓬ ꓥꓪ ꓡꓲ ꓬꓰ ꓟꓽ ꓠ ꓖꓯ ꓠꓴ ꓚꓬꓹ ꓪ ꓠꓬ ꓠꓴ ꓥꓪ ꓔꓯ ꓐꓯ ꓖꓶ ꓡ ꓠꓬ ꓠꓴ ꓔꓯ ꓮꓽ ꓘꓶꓸ ꓐꓳ ꓟꓴ ꓥꓪ ꓬꓲ ꓔꓯ ꓕꓲ ꓧꓪꓹ ꓧꓳꓽ ꓓꓴ ꓥꓳ꓿ ꓖꓳ ꓡꓱ ꓟꓲ ꓐꓯ ꓠꓽ ꓐꓯ ꓖꓶ ꓡ ꓥꓪ ꓟꓽ ꓧꓳꓹ ꓡꓯꓽ ꓘꓳ ꓬꓲ ꓚꓱꓹ ꓟꓽ ꓧꓪ ꓥꓳ ꓐꓯ ꓠꓬ ꓖꓳ ꓟ ꓠꓬ ꓥꓪ ꓪꓴꓸ ꓓꓵ ꓗꓪ ꓬꓲꓼ ꓡ ꓫꓵ꓿ ꓕꓱ ꓡꓱ ꓜꓯꓻ ꓜꓳꓽ ꓡꓰ ꓠꓹ ꓟ ꓐꓱ ꓥꓪ ꓟꓽ ꓢꓯꓼ ꓕꓵꓼ ꓟ ꓕꓲ ꓗꓪ ꓟ ꓔꓯ ꓐꓯ ꓠꓬꓲ ꓫꓵ꓿ ꓠꓴ ꓕꓲ ꓫꓵꓽ ꓓꓵꓽ ꓙ ꓛꓲ ꓡ ꓠꓬ ꓠꓴ ꓖꓳ ꓟ ꓔꓯ ꓝꓲꓸ ꓟꓶ ꓥꓳ ꓐꓯ ꓠꓬ ꓠꓲꓹ ꓞ ꓔꓷꓹ ꓬꓲ ꓢꓲ ꓠꓲ ꓳꓸ ꓟ ꓔꓯ ꓧꓶꓸ ꓕꓯ ꓧꓳꓹ ꓡꓯꓽ ꓘꓳ ꓡꓰ ꓢꓲ ꓟꓽ ꓥ ꓠꓬ ꓠꓴ ꓔꓴ ꓮ ꓠꓬ ꓒꓵꓽ ꓫꓵꓽ ꓬꓰ ꓥ ꓟꓲ ꓥꓪ ꓗꓷ ꓠꓯꓸ ꓢꓲ ꓗꓪ ꓚꓳ ꓠꓬꓲ ꓠꓴ ꓦꓲ ꓟ ꓔꓯ ꓠꓴ ꓜꓽ ꓒꓴ ꓜꓽ ꓟ ꓢꓶꓽ ꓟ ꓔꓯ ꓦꓯꓸ ꓑꓶꓽ ꓠꓲ ꓜꓰꓼ ꓪ ꓡꓰ ꓠꓴ ꓔꓯ ꓜꓰꓼ ꓟ ꓙꓳ꓿ ꓠꓴ ꓐꓱ ꓙꓲ ꓖꓴ ꓟꓽ ꓙꓳ꓿ ꓢꓲ ꓒꓽ ꓬꓰ-ꓢꓴ ꓕꓱ ꓡꓱ ꓐꓯ ꓐꓷ꓿ ꓟꓸ ꓟꓲ ꓕꓱ ꓟ ꓔꓯ ꓔꓱꓹ ꓠꓬꓲ ꓕꓯ ꓬꓲ ꓪꓴꓸ ꓠꓬ ꓞꓳ ꓤ ꓐꓰ ꓧꓳꓹ ꓡꓯꓽ ꓘꓳ ꓐꓯ ꓟ ꓟꓸ ꓟꓲ ꓕꓱ ꓗꓪ ꓙꓳ꓿ ꓠꓬꓲ ꓟ ꓕꓲ ꓟ ꓠꓬ ꓫꓵꓽ ꓥ꓿ ꓪꓴ-ꓢ ꓐꓰ ꓟꓲ ꓧꓳꓹ ꓡꓯꓽ ꓘꓳ꓾ ꓫꓵꓽ ꓘꓶꓽ ꓔꓶꓸ ꓗꓪ ꓟꓽ ꓛꓵꓸ ꓕꓯ ꓮꓸ ꓟꓲ ꓧꓳꓹ ꓡꓯꓽ ꓘꓳ꓾ ꓮꓸ ꓟꓲ ꓖꓪ ꓙꓱ ꓜꓳꓽ ꓡꓰ ꓝꓲ꓾ ꓣꓳ ꓐꓱ ꓖꓪ ꓙꓱ ꓙ ꓒ ꓜꓲꓽ ꓟꓴ ꓠꓬ ꓬꓰ-ꓢꓴ ꓥ꓿ ꓖꓳ ꓡꓱ ꓠꓬꓲ ꓠꓲꓹ ꓟꓲ ꓣꓳ ꓗꓳ ꓡꓳ ꓗꓪ ꓡꓰ ꓬꓰ-ꓢꓴ ꓐꓰ ꓟꓽ ꓜꓯꓻ ꓜꓳꓽ ꓡꓰꓳ ꓫꓵꓽ꓾ ꓬꓰ-ꓢꓴ ꓔꓯ ꓟꓽ ꓘꓳ ꓣꓴ ꓔꓳꓸ ꓫꓵꓽ ꓕꓱ ꓣꓳ ꓣꓳ ꓙꓳˍ ꓥ ꓢꓶ꓿ ꓬꓰ-ꓢꓴ ꓔꓯ ꓠꓬ ꓥꓪ ꓢꓲ ꓒꓽ ꓣꓷꓠꓸ ꓠꓹ ꓟ ꓐꓱ ꓶ꓾ ꓠꓴ ꓖꓶ ꓠꓴ ꓢꓲ ꓒꓽ ꓣꓷꓠꓸ ꓠꓹ ꓟ ꓐꓱ ꓶ꓾ ꓟꓲꓽ ꓠꓬ ꓣꓳ ꓔꓯ ꓚꓰꓹ ꓞꓹ ꓥ꓿ ꓮ ꓕꓯ ꓢꓲ ꓒꓽ ꓬꓰ-ꓢꓴ ꓠꓬ ꓐꓯˍ ꓟ ꓠꓬ ꓕꓱ ꓗꓪ ꓣꓳ ꓔꓯ ꓧꓳꓹ ꓡꓯꓽ ꓘꓳ ꓡꓰ ꓝꓲˍ ꓟ ꓮꓽ ꓐꓽ ꓠꓲꓹ ꓡꓶꓽ ꓥꓳ꓿ ꓮ ꓕꓯ ꓣꓳ ꓓꓵꓽ ꓙ ꓠꓬ ꓕꓯ ꓪꓴ-ꓢ ꓠꓬ ꓢꓲ ꓡꓲ ꓟ ꓙꓳ ꓝꓲ ꓐꓯˍ ꓟ ꓟꓸ ꓟꓲ ꓝꓲ ꓮꓽ ꓟꓬꓸ ꓖ ꓗꓪ ꓐꓳ ꓔ ꓥꓪ ꓕꓱ ꓗꓪ ꓕꓲ ꓟ ꓗꓸ ꓠꓯꓸ ꓕꓲ ꓟ ꓐꓯ ꓩꓴ ꓡ ꓠꓲ ꓥ ꓬꓲ ꓪꓴꓸ ꓕꓲ ꓟ ꓟꓸ ꓟꓲ ꓝꓲˍ ꓡꓰ ꓕꓲ ꓐꓱ ꓕꓱ ꓡꓰ ꓐꓯ ꓩꓴ ꓡ ꓠꓲ ꓣꓳ-ꓟ ꯊꓳ 15 ꓕꓱ 33 ꓝꓲ ꓗꓪ ꓥ꓿ ꓣꓳ-ꓟ ꓕꓳ 15 ꓕꓱ 33 ꓝꓲ ꓗꓪ ꓕꓱ ꓡꓱ ꓐꓯ꓾ ꓢꓲ ꓡꓲ ꓟ ꓖꓶ ꓢꓴ ꓪꓴ-ꓢ ꓠꓬ ꓠꓴ ꓪꓽ ꓮꓽ ꓙꓵ ꓢꓴˍ ꓐꓰ ꓕꓲ ꓪꓺꓼ ꓔꓬ ꓝꓲ ꓕꓱ ꓡꓱ ꓒꓬꓱꓼ ꓡ ꓝꓲ꓿ ꓕꓱ ꓟ ꓣꓳ-ꓟ ꓕꓳ ꓬꓲ ꓟꓶꓽ ꓟ ꓗꓪ ꓥꓳ꓿ ꓢꓲ ꓡꓲ ꓟ ꓖꓶ ꓢꓴ ꓪꓴ-ꓢ꓾ ꓢꓲ ꓡꓯꓽ ꓘꓳ ꓟ ꓖꓶ ꓢꓴ ꓪꓴ-ꓢ ꓟꓽ ꓐꓯˍ꓾ ꓓꓶꓽ ꓡꓯꓽ ꓘꓳ ꓟ ꓪꓴ-ꓢ ꓟꓽ ꓐꓯˍ꓾ ꓢꓲ ꓡꓲ ꓟ ꓔꓯ ꓪꓴ-ꓢ ꓠꓵˍ꓿ ꓞꓳ ꓡꓯꓽ ꓘꓳ ꓠꓴ ꓡꓯꓽ ꓘꓳ ꓢꓴ ꓓꓴ ꓙꓴꓽ ꓓꓴ ꓙꓳ ꓟ ꓔꓯ ꓪꓴ-ꓢ ꓟꓽ ꓗꓹ ꓛꓲ꓿ ꓪꓴꓸ ꓡꓰ ꓠꓲ ꓒꓳ-ꓡꓳ ꓠꓲ ꓕꓱ ꓗꓪ ꓐꓯˍ ꓟ ꓠꓬ ꓢꓲ ꓡꓲ ꓟ ꓖꓶ ꓢꓴ ꓪꓴ-ꓢ ꓠꓬ ꓠꓴ ꓪꓽ ꓮꓽ ꓙꓵ ꓢꓴˍ ꓐꓰ ꓕꓲ ꓪꓺꓼ ꓔꓬ ꓝꓲ꓿ ꓬꓲ ꓣꓳ ꓔꓯ ꓙꓵꓽ ꓔꓬ ꓕꓯ ꓣꓳ ꓗꓳ ꓡꓳ ꓗꓪ ꓢꓲ ꓡꓲ ꓟ ꓙꓳ ꓡ ꓥ꓿ 1 ꓘꓳ-ꓡꓱ-ꓕꓴ ꓕꓳ 14 ꓕꓱ 33 ꓝꓲ ꓖꓳ ꓟ ꓖꓶ ꓗꓸ ꓠꓯꓸ ꓕꓲ ꓑꓶꓽ ꓟ ꓔꓲ ꓥꓳ꓿ ꓢꓲꓽ ꓫꓬ ꓕꓳ ꓗꓪ ꓮ ꓡꓲꓳ ꓐꓯ ꓠꓬ ꓐꓯ ꓕꓲ ꓡꓱꓽ ꓥ꓾ ꓕꓲ ꓡꓱꓽ 14 ꓕꓱ 33 ꓝꓲ ꓗꓪ ꓮ ꓡꓲꓳ ꓐꓯ ꓠꓬ ꓪꓴ-ꓢ ꓠꓽ ꓢꓴ ꓡ ꓝꓲ ꓢꓴ ꓟꓽ ꓥ꓿ ꓢꓴ ꓡ ꓝꓲ ꓢꓴ ꓟꓽ ꓥ꓿ ꓮ ꓟꓶ ꓘꓴ ꓓꓴ ꓞꓳ ꓟꓲ ꓟ ꓟꓴ ꓗꓪ ꓢꓴ ꓓꓴ ꓙꓴꓽ ꓓꓴ ꓙꓳ ꓮ ꓡꓲ ꓟ ꓠꓲ ꓬꓰ ꓐꓯ ꓫꓵ꓿ ꓪꓴ-ꓢ ꓠꓲ ꓝꓲ ꓥ ꓐꓯ ꓔꓯ ꓪꓴ-ꓢ ꓟꓽ ꓝꓲ ꓠꓴ ꓔꓯ꓿ ꓢꓴ ꓡ ꓠꓹ ꓟ ꓪꓴ-ꓢ ꓠꓴ ꓔꓯ ꓟꓽ ꓝꓲ ꓔꓬ꓿ ꓕꓯ ꓡꓯꓽ ꓘꓳ ꓧꓹ ꓡꓯꓽ ꓘꓳ ꓗꓪ ꓡꓯꓽ ꓘꓳ ꓬꓲ ꓐꓶꓽ ꓐꓶꓽ ꓠꓹ ꓟ ꓪꓴ-ꓢ ꓠꓬ ꓠꓴ ꓔꓯ ꓟꓲ ꓥꓪ ꓔꓯ ꓟꓲ ꓟꓽ ꓝꓲ ꓔꓬ꓿ ꓮ ꓡꓲ ꓟꓽ ꓬꓲ ꓢꓲ ꓟꓽ ꓓꓴꓽ ꓙ ꓛꓲ ꓟ ꓗꓪ ꓐꓰ ꓕꓱ ꓡꓱ ꓕꓯ ꓡꓯꓽ ꓘꓳ ꓓꓴ ꓙꓳ ꓡꓰ ꓟ ꓠꓬ ꓠꓲꓹ ꓞ ꓫꓬꓻ ꓡꓰ ꓠꓹ ꓟ ꓬꓲ ꓚꓱꓹ ꓧꓪ꓿ ꓕꓲ ꓘꓳꓼ ꓡꓳ ꓖꓶ ꓟꓽ ꓧꓪ꓾ 10 ꓘꓳꓼ ꓡꓳ ꓖꓶ ꓟꓽ ꓧꓪ ꓟ ꓠꓬ ꓠꓴ ꓪꓴꓸ ꓓꓵ ꓥꓪ ꓪꓴꓸ ꓓꓵ ꓗꓪ ꓥꓳ꓿ ꓛꓳ ꓒꓯꓹ ꓐꓴ ꓕꓱ ꓟ ꓔꓯ ꓣꓳ ꓟꓬ ꓑꓬ ꓠꓽ ꓔ ꓮꓸ ꓫꓵ ꓑꓶꓸ ꓓꓴ ꓢꓲ ꓡꓲ ꓟ ꓬꓲ ꓖꓶ ꓪꓴ-ꓢ ꓠꓬ ꓢꓴ ꓡ ꓝꓲ ꓢꓴ ꓟꓽ ꓥ꓾ ꓢꓲ ꓡꓲ ꓟ ꓪꓴ-ꓢ ꓥ ꓡꓳ ꓐꓯ꓿ ꓢꓲꓽ ꓫꓬ ꓟ ꓘꓴ ꓓꓽ ꓞꓳ ꓮꓽ ꓙꓵ ꓟ ꓗꓪ ꓡꓰ ꓮꓽ ꓙꓵ ꓟ ꓗꓪ ꓡꓰ ꓐꓰ ꓥ ꓡꓳ꓿ ꓮꓽ ꓙꓵ ꓟ ꓗꓪ ꓢꓲ ꓡꓲ ꓟ ꓒꓳ-ꓡꓳ ꓕꓱ ꓟ ꓔꓯ ꓮꓽ ꓘꓶꓸ ꓢꓯꓼ ꓕꓵꓼ ꓙꓳ ꓖꓶ ꓙꓳ ꓐꓷ ꓕꓲ ꓖ ꓕꓲ ꓟ ꓠꓬ ꓮꓽ ꓔꓲ ꓢꓴ ꓟ ꓙꓳ꓿ ꓬꓲ ꓠꓬ ꓠꓲꓹ ꓞ ꓖꓳ ꓜꓴ ꓟ ꓔꓯ ꓙꓰ ꓢꓲ ꓠꓲ ꓕꓼ ꓢꓲ ꓠꓲ ꓮ ꓟꓶ ꓥ ꓡ ꓕꓽ ꓪꓴꓸ ꓡꓰ ꓕꓽ ꓕꓽ ꓙꓳ ꓡꓳ ꓝꓲ ꓥ꓿ ꓠꓴ ꓮꓸ ꓫꓵ ꓢꓰꓼ ꓡꓯꓽ ꓘꓳ ꓥ꓾ ꓖ ꓖꓶ ꓡꓯꓽ ꓘꓳ ꓟ ꓮꓸ ꓫꓵ ꓙꓳ ꓥ꓿ ꓠꓲꓹ ꓟ ꓗꓶꓸ ꓡꓯꓽ ꓘꓳ ꓟ ꓗꓪ ꓚꓴꓸ ꓠꓲ ꓠꓲꓹ ꓟ ꓚꓱꓹ ꓬꓲ ꓢꓲ ꓠꓲ ꓥꓳꓽ ꓠꓴꓽ ꓗꓸ ꓥꓳꓽ ꓠꓴꓽ ꓜꓲꓻ ꓬꓰ ꓚꓱꓹ ꓫꓵꓽ꓾ ꓜꓲꓻ ꓬꓰ ꓚꓱꓹ ꓫꓵꓽ꓾ ꓢꓴ ꓢꓲ ꓢꓴ ꓘꓽ ꓚ ꓓꓴ ꓟ ꓕꓲ ꓡꓲ ꓖꓳ ꓡꓲ ꓐꓯ ꓟ ꓕꓱ ꓟ ꓠꓽ ꓠꓲ ꓟꓽ ꓜꓲꓻ ꓮꓽ ꓘꓳ ꓢꓲ ꓠꓲ ꓖꓪ ꓚ ꓠꓴ ꓚ ꓟ ꓕꓱ ꓟ ꓗꓪ ꓚꓴꓸ ꓢꓴ ꓓꓴ ꓙꓴꓽ ꓓꓴ ꓮꓽ ꓘꓶꓸ ꓙꓳ ꓟ꓿ ꓘꓴ ꓜꓲ ꓞꓳ ꓗꓳ ꓡꓳ ꓗꓪ ꓕꓱ ꓟ ꓮꓽ ꓘꓶꓸ ꓤ ꓟꓳ ꓠꓽ ꓔ ꓐꓯ ꓟ 2 ꓘꓳ-ꓡꓲ-ꓕꓴ ꓕꓳ 5 ꓕꓱ 18 ꓝꓲ 19 ꓝꓲ꓾ ꓠꓬꓲꓽ ꓡꓱ 5 ꓕꓱ 15 ꓝꓲ 19 ꓝꓲ ꓗꓪ ꓕꓱ ꓡꓰ ꓐꓯ꓿ ꓕꓱ ꓟ ꓮꓽ ꓙꓵ ꓠꓬ ꓪꓴ-ꓢ ꓡꓰ ꓬꓰˍ ꓟ ꓥ ꓢꓲ ꓬꓲ ꓠꓬ ꓬꓰ-ꓢꓴ ꓙꓲ-ꓢꓴ ꓗꓪ ꓐꓰ ꓣꓳ ꓔꓯ ꓬꓲˍ ꓐꓰ ꓧꓳꓹ ꓡꓰ ꓝꓲ ꓢꓲ ꓠꓬꓲ ꓧꓳꓹ ꓡꓰ ꓝꓲˍ ꓟ ꓟꓲꓽ ꓣꓳ ꓔꓯ ꓡꓯꓼ ꓙꓱ ꓔ ꓡꓳ꓿ ꓣꓳ ꓠꓬ ꓬꓲˍ ꓐꓰ ꓧꓳꓹ ꓡꓰ ꓠꓬ ꓣꓳ ꓢꓴ ꓣꓳ ꓗꓳ ꓡꓳ ꓗꓪ ꓧꓳꓹ ꓡꓰ ꓝꓲˍ ꓟ ꓟꓲꓽ ꓐꓬꓱꓼ ꓘꓶꓽ ꓣꓳ ꓔꓯ ꓖꓶˍ ꓥ ꓐꓯˍ ꓕꓱ꓿ ꓠꓬꓲꓸ ꓟꓲ ꓣꓳ ꓕꓱ ꓟ ꓔꓯ ꓟꓯꓻ ꓪ ꓥ ꓢꓶ꓾ ꓜꓱꓽ ꓪ ꓥ ꓢꓶ꓾ ꓧꓪꓸ ꓛꓲꓽ ꓔꓬ ꓥ ꓢꓶ ꓐꓯ ꓓꓴ ꓟ ꓚꓲ ꓛꓬ ꓔꓯ ꓡꓯꓼ ꓫꓵ ꓠ ꓠꓬꓲ ꓓꓴ ꓬꓰ ꓡꓯ꓿ ꓠꓬꓲꓸ ꓟꓲ ꓠꓬ ꓡꓱꓹ ꓔꓴ ꓡꓯꓽ ꓘꓳˍ ꓟ꓾ ꓢꓯꓸ ꓖꓶ ꓡꓯꓽ ꓘꓳˍ ꓟ꓾ ꓣꓳ ꓠꓬ ꓟꓽ ꓬꓰ ꓪꓴꓸ ꓟ ꓠꓬ ꓬꓰ ꓡꓯ ꓐꓰ ꓪꓴꓸ ꓡꓯꓽ ꓘꓳˍ ꓟ ꓬꓲ ꓙꓵꓹ ꓕꓲ ꓟ ꓥꓴ ꓥ꓿ ꓣꓳ ꓮ ꓡꓲ ꓟ ꓔꓯ ꓠꓴ ꓕꓱ ꓡꓱ ꓬꓰˍ ꓥ ꓐꓯ ꓢꓲ ꓓꓰ ꓖꓴ ꓧꓪ ꓟ ꓖꓶ ꓟꓽ ꓥ꓿ ꓖꓳ ꓡꓱ ꓥ ꓟꓲ ꓚ ꓚ ꓠꓲ ꓘꓰꓼ ꓘꓰꓼ ꓔꓯ ꓐꓯ ꓠ ꓔ꓿ ꓟꓽ ꓬꓰ ꓢꓴ ꓐꓴ ꓔꓯ ꓠꓬ ꓪꓴꓸ ꓓꓵ ꓘꓱꓻ ꓬꓰ ꓝꓲ ꓙꓳˍ ꓥꓳ ꓐꓯ ꓠꓬ ꓡꓯꓼ ꓫꓵ ꓢꓯꓼ ꓕꓵꓼ ꓡꓯꓼ ꓐꓰ ꓪꓴꓸ ꓡꓯꓽ ꓘꓳ ꓓꓴ ꓟ ꓥꓪ ꓫꓵ ꓑꓶꓸ ꓓꓴ ꓪꓴ-ꓢ ꓠꓲꓹ ꓡꓶꓽ ꓥ ꓐꓯꓳ ꓫꓵ꓿ ꓧꓳꓹ ꓡꓰ ꓝꓲˍ ꓟ ꓟꓲꓽ ꓣꓳ ꓔꓯ ꓡꓯꓼ ꓙꓱ ꓔ ꓡꓳ꓿ ꓠꓬꓲ ꓡꓱ ꓥꓪ ꓕꓱ ꓞꓲ ꓗꓴ ꓝꓲ ꓗꓪ ꓪꓴ-ꓢ ꓠꓬ ꓙꓲ-ꓢꓴ ꓠꓯꓸꓼ ꓗꓪ ꓟꓲ ꓠꓯ ꓡ ꓞꓳ ꓔꓯ ꓬꓲ ꓐꓰ ꓧꓳꓹ ꓡꓰ ꓝꓲ ꓢꓲ ꓬꓲ ꓔꓯ ꓬꓲ ꓪꓽ ꓔꓯ ꓛꓬꓻ ꓖꓴ ꓥꓳꓽ ꓖꓴ ꓖꓽ ꓖꓶ ꓠꓹ ꓟ ꓧꓳꓹ ꓡꓰˍ ꓟ ꓐꓯ ꓘꓶ ꓣꓳ ꓔꓯ ꓡꓯꓼ ꓙꓱ ꓔ ꓡꓳ꓿ ꓟꓲ ꓠꓯ ꓡ ꓞꓳ ꓮꓽ ꓙꓵ ꓠꓬ ꓪꓴ-ꓢ ꓐꓰ ꓧꓳꓹ ꓡꓰ ꓠꓹ ꓟ ꓐꓱ ꓶ ꓪꓴ-ꓢ ꓠꓬ ꓟꓲ ꓠꓯ ꓞꓳ ꓤ ꓕꓲ ꓣꓳ ꓔꓯ ꓟꓲ ꓮꓸ ꓔꓳꓸ ꓛꓰꓽ ꓟꓵꓽ ꓗꓪ ꓙꓰ ꓝꓲ ꓠꓲꓹ ꓟꓽ ꓫꓵ꓿ ꓮꓸ ꓫꓵ ꓑꓶꓸ ꓓꓴ ꓬꓲ ꓒꓬꓱꓽ ꓔꓯ ꓔꓯ ꓢꓲ ꓚꓰꓼ ꓔ ꓟ ꓞꓳ ꓤ ꓕꓲ ꓟ ꓥ꓿ ꓣꓳ ꓠꓬ ꓮꓽ ꓘꓶꓸ ꓟꓽ ꓠ ꓟ ꓔꓯ ꓠꓬ ꓑꓰꓹ ꓑꓰꓹ ꓞꓰꓻ ꓩꓴ ꓠꓲꓹ ꓫꓵ ꓫꓵ ꓕꓲ ꓧꓪ ꓧꓪ ꓠꓬ ꓪꓴ-ꓢ ꓮ ꓟꓲ ꓫꓬꓹ ꓖꓪ ꓕꓲ ꓟ ꓟ ꓔꓯ ꓠꓬ ꓜꓲꓽ ꓟꓽ ꓘꓴ ꓪꓰ ꓐꓯ ꓠꓲ ꓮ ꓡꓲ ꓐꓯ ꓡꓰ ꓟꓽ ꓠ ꓕꓲ ꓜꓲꓽ ꓟ ꓠꓴ ꓪꓽ ꓔꓯ ꓖꓳ ꓡꓱ ꓔ ꓡꓰ ꓟꓽ ꓢꓯꓸ ꓕꓲ ꓧꓪ ꓧꓪ꓿ ꓳ ꓡꓱ ꓗꓷ ꓪꓴ-ꓢ ꓠꓬꓲ ꓪꓴꓸ ꓡꓰ ꓟꓽ ꓥ꓿ ꓮ ꓠꓬ ꓚꓲ ꓥꓶ ꓕꓲ ꓣꓳ ꓟ ꓔꓯ ꓖꓶ ꓠꓲ ꓮ ꓠꓱ ꓟ ꓟ ꓠꓽ ꓢꓲ ꓪ ꓔꓲ ꓕꓲ ꓟ ꓟ ꓖꓶ ꓮ ꓡ ꓠꓲꓹ ꓟ ꓟ ꓠꓬ ꓟꓽ ꓙꓲ ꓔꓶ ꓟ ꓕꓱ ꓡꓱ ꓥꓳ꓿ ꓬꓲ ꓔꓯ ꓟꓸ ꓙꓽ ꓓꓴ ꓬꓰ ꓕꓯ ꓬꓲ ꓮ ꓡ ꓫꓵ ꓘꓶꓽ ꓛꓲ ꓕꓽ ꓢꓲ ꓠꓲ ꓠꓲꓹ ꓟ ꓡꓶꓸ ꓡꓳ ꓫꓵ꓿ ꓢꓳ ꓥ ꓠꓽ ꓛ ꓡꓰ ꓪ꓿ ꓤ ꓠꓱ ꓞꓳ ꓫꓵꓽ ꓤ ꓮ ꓟꓬ ꓕꓲ ꓒꓯꓹ ꓔꓳ ꓛꓳ ꓗꓷ ꓖꓶ ꓪꓴꓽ ꓠꓲꓽ ꓟ ꓔꓯ ꓔꓲ ꓗꓷ ꓓꓴ ꓟ ꓪꓴꓸ ꓠꓬꓲ ꓥꓶˍ ꓟ ꓬꓰ ꓗꓷ ꓥ ꓟꓲ ꓪꓴ-ꓢ ꓡꓰ ꓬꓰ ꓥꓪ ꓠꓴ ꓔꓯ ꓟꓸ ꓠꓽ ꓟꓸ ꓠꓽ ꓔ ꓥꓳ꓿ ꓳ ꓡꓱ ꓥ ꓟꓲ ꓮꓽ ꓔꓲ ꓠꓴ ꓔꓯ ꓗꓳ ꓑꓳ ꓙꓵꓽ ꓩ ꓠꓲ ꓠꓴ ꓤ ꓠꓴ ꓠꓱ ꓬꓲ ꓜꓶꓻ ꓗꓪ ꓢꓲ ꓠꓲ ꓟꓸ ꓙꓽ ꓠꓲ ꓐꓯ ꓓꓴ ꓪ ꓔꓲ ꓒ ꓟ ꓔꓯ ꓠꓽ ꓠꓲ ꓬꓲ ꓠꓲꓹ ꓟ ꓡꓶꓸ ꓟ ꓑꓶꓸ ꓓꓴ ꓬꓲ ꓔꓯ ꓕꓲ ꓑꓹ ꓤ ꓬꓲ ꓙꓵꓽ ꓟ ꓗꓳ ꓑꓳ ꓚ ꓩꓴ ꓫꓵ ꓝꓴꓲ ꓟꓽ ꓖꓶ ꓟꓽ ꓥ ꓖꓽ ꓖꓶ ꓡꓳ ꓖꓶ ꓟꓽ ꓐꓯ꓿ ꓪꓴꓸ ꓡꓰ ꓟꓲ ꓟꓲ ꓠꓯ ꓗꓪ ꓔꓬ ꓕꓲ ꓑꓹ ꓟ ꓗꓪ ꓠꓬ ꓬꓲ ꓗꓴꓷꓼ ꓔꓯ ꓟꓽ ꓐꓬ ꓡꓰ ꓝꓲ꓾ ꓪ ꓔꓲ ꓙꓵꓽ ꓪ ꓜꓱꓽ ꓔꓬ ꓟ ꓑꓶꓸ ꓓꓴ꓾ ꓪ ꓔꓲ ꓙꓵꓽ ꓪ ꓖꓳ ꓟ ꓡꓰ ꓬꓲ ꓔꓯ ꓔꓲ ꓤ ꓡꓳꓸ ꓙ ꓪ ꓡꓰ ꓪꓴ-ꓢ ꓠꓯ ꓖꓶ ꓙꓵꓽ ꓪ ꓕꓱ ꓟ ꓔꓯ ꓛꓳ ꓢꓲ ꓠꓲ ꓬꓲ ꓔꓯ ꓣꓱꓽ ꓛꓰ ꓖꓶ ꓪ ꓫꓵ꓿ ꓪꓴ-ꓢ ꓠꓬ ꓮ ꓡꓲ ꓟ ꓔꓯ ꓡꓰ ꓟꓶꓽ ꓡꓰ ꓝꓲ ꓠꓲ ꓟꓽ ꓫꓵ꓿ ꓝꓮꓲ ꓕꓲ ꓟ ꓠꓬꓲꓽ ꓘꓳ ꓡꓱ ꓕꓱ ꓕꓳ 13 ꓕꓱ 11 ꓝꓲꓸ ꓗꓪ ꓕꓱ ꓡꓰ ꓐꓯ ꓡꓳꓹ ꓬꓰˍ ꓟ ꓕꓲ ꓘꓶꓽ ꓠꓬ ꓥꓪ ꓬꓲꓼ ꓥꓪ ꓠꓬꓲ ꓐꓴꓳ ꓗꓹ ꓛꓲ ꓔꓬ ꓐꓯ ꓐꓲ ꓜꓲꓼ ꓡꓰ ꓠꓹ ꓟ ꓢꓯꓼ ꓕꓵꓼ꓾ ꓐꓲ ꓜꓲꓼ ꓡꓰ ꓠꓹ ꓟ ꓢꓯꓼ ꓕꓵꓼ꓿ ꓮ ꓡꓲ ꓢꓲ ꓐꓲ ꓜꓲꓼ ꓬꓰˍ ꓟ ꓠꓽ ꓕꓲ ꓘꓴꓸ ꓠꓽ ꓠꓬ ꓟꓯꓹ ꓠꓽ ꓬꓲ ꓟꓽ ꓐꓯ ꓪꓴꓸ ꓡꓰ ꓖꓶ ꓔꓱꓹ ꓠꓬꓲ ꓥ꓿ ꓠꓲꓹ ꓗꓴ ꓟꓬ ꓗꓴ ꓖꓶˍ ꓟ ꓟꓶ ꓝꓲ ꓠꓲꓹ ꓟ ꓫꓸ ꓢꓴ ꓠꓬ ꓠꓲꓹ ꓟ ꓕꓽ ꓫꓸ ꓥ ꓗꓹ ꓛꓲ ꓢꓯꓼ ꓕꓵꓼˍ ꓟ ꓗꓪ ꓠꓲꓹ ꓟ ꓕꓽ ꓙꓬ ꓡꓰ ꓢꓯꓼ ꓕꓵꓼˍ ꓟ ꓗꓪ ꓐꓲ ꓜꓲꓼ ꓡꓰ ꓝꓲ꓿ ꓕꓲ ꓠꓲꓹ ꓕꓲ ꓪꓽ ꓬꓰ ꓡ ꓦꓳ ꓓꓴ ꓟ ꓖꓶ꓿ ꓕꓲ ꓠꓲꓹ ꓕꓲ ꓪꓽ ꓬꓰ ꓕꓲ ꓠꓲꓹ ꓕꓲ ꓪꓽ ꓟꓽ ꓥ ꓕꓯ ꓘꓴ ꓜꓲ ꓞꓳ ꓘꓴꓽ ꓗꓪ ꓕꓲ ꓠꓲꓹ ꓕꓲ ꓪꓽ ꓟꓽ ꓔ ꓕꓯ ꓪꓽ ꓘꓴ ꓢꓯꓼ ꓙꓳˍ ꓠꓴ ꓮ ꓡꓲ ꓔ ꓟꓽ ꓙꓳˍ ꓥ꓿ ꓖꓳ ꓟ ꓡꓰ ꓠꓬꓲ ꓟ ꓔꓯ ꓐꓯ ꓓꓴ ꓙꓳ ꓠꓬꓲ ꓟ ꓡꓰ ꓖꓳ ꓟ ꓔꓯ ꓟꓬ ꓒꓴ ꓙꓲꓽ ꓟꓬ ꓒꓴ ꓫꓵꓸ ꓕꓱ ꓡꓰ ꓔ ꓕꓯ ꓠꓬ ꓡꓰ ꓟ ꓡꓰ ꓠꓲ ꓪꓽ ꓘꓴ ꓢꓯꓼ ꓟꓽ ꓙꓳ ꓫꓵꓽ꓿ ꓟꓸ ꓟꓲ ꓠ ꓠꓹ ꓡꓰ ꓠꓲ ꓠꓲꓹ ꓟ ꓟ ꓕꓱ ꓡꓰ ꓖꓴ ꓙꓰ ꓬꓲ ꓐꓵ ꓕꓲ ꓟ ꓠꓲ ꓕꓱ ꓡꓰ ꓪꓸ ꓔ ꓪ ꓡꓰ ꓡ ꓞꓳ ꓠꓲꓹ ꓟ ꓔꓯ ꓗꓷ ꓡꓰ ꓕꓲ ꓠꓲꓹ ꓕꓲ ꓪꓽ ꓕꓱ ꓡꓱ ꓬꓰ ꓕꓱ ꓟ ꓗꓪ ꓚꓳ ꓠꓲ ꓙꓲ ꓡ ꓥ ꓐꓯ ꓫꓵ꓿ ꓒ-ꓡꓳ ꓣꓱꓽ ꓠꓲ ꓥ ꓕꓲ ꓠꓲꓹ ꓕꓲ ꓪꓽ ꓬꓰ ꓧꓳꓹ ꓡꓯꓽ ꓘꓳˍ ꓟ ꓠꓯꓸꓼ ꓗꓪ ꓔꓬ ꓕꓲ ꓠꓲꓹ ꓕꓲ ꓪꓽ ꓬꓰ ꓕꓲ ꓠꓲꓹ ꓕꓲ ꓪꓽ ꓟ ꓐꓰ ꓕꓲ ꓪꓽ ꓠꓬ ꓫꓵꓽ ꓥ ꓧꓳꓹ ꓡꓯꓽ ꓘꓳˍ ꓟ ꓖꓼ ꓡꓳ ꓫꓵꓽ꓿ ꓧꓳꓹ ꓡꓯꓽ ꓘꓳˍ ꓟ ꓔ ꓔꓲ ꓠꓽ ꓠꓲ ꓕꓲ ꓠꓲꓹ ꓕꓲ ꓪꓽ ꓟ ꓖꓼ ꓡꓳ ꓫꓵꓽ꓿ ꓪꓴꓸ ꓠꓬꓲ ꓫꓵꓽ ꓟ ꓠꓬ ꓬꓲ ꓒꓵꓽ ꓟ ꓕꓲ ꓡꓰ ꓗꓹ ꓪꓳ ꓫꓵꓽ꓿ ꓦ-ꓐ-ꓖꓷ ꓟ ꓢꓯꓸ-ꓓꓴ-ꓛꓲ ꓕꓲ ꓟ ꓡꓰ ꓗꓹ ꓪꓳ ꓫꓵꓽ꓿ ꓕꓲ ꓐꓶꓽ ꓡꓰ ꓮꓽ ꓘꓶꓸ ꓤ ꓟꓽ ꓠ ꓫꓵꓽ꓿ ꓠꓬꓲꓽ ꓟ ꓙꓳ ꓕꓯ ꓢꓯꓸ ꓦ-ꓐ-ꓖꓷ ꓒꓬꓱꓼ ꓫꓵꓽ꓿ ꓢꓯꓸ-ꓓꓴ-ꓛꓲ ꓟ ꓒꓬꓱꓼ ꓫꓵꓽ꓿ ꓧꓳꓹ ꓡꓯꓽ ꓘꓳˍ ꓟ ꓐꓰ ꓕꓲ ꓠꓲꓹ ꓕꓲ ꓪꓽ ꓟ ꓖꓳ ꓟ ꓡꓰ ꓐꓰ ꓗꓹ ꓥꓳ꓿ ꓖꓳ ꓕꓯ ꓠꓵꓻ ꓠꓲꓹ ꓐꓰ ꓢꓲ ꓡꓲ ꓟ ꓪꓴ-ꓢ ꓠꓬ ꓠꓴ ꓪꓽ ꓐꓰ ꓔꓬ ꓥꓳ꓿ ꓖꓳ ꓕꓯ ꓢꓲ ꓡꓲ ꓟ ꓐꓰ ꓧꓳꓹ ꓡꓯꓽ ꓘꓳˍ ꓟ ꓙꓳˍ ꓕꓯ ꓮꓸ ꓫꓵ ꓮꓸ ꓫꓵ ꓪ ꓐꓯˍ ꓠꓵꓻ ꓠꓲꓹ ꓐꓰ ꓢꓲ ꓡꓲ ꓟ ꓪꓴ-ꓢ ꓠꓬ ꓠꓴ ꓪꓽ ꓐꓰ ꓔꓬ ꓥꓳ꓿ ꓟꓽ ꓧꓳꓹ ꓡꓯꓽ ꓘꓳ ꓟꓽ ꓪꓽ ꓡꓯꓽ ꓘꓳ ꓕꓯ ꓡꓯꓽ ꓘꓳ ꓥ ꓡꓯꓽ ꓘꓳ ꓣꓴ ꓞꓰꓻ ꓡꓯꓽ ꓘꓳ ꓐꓯ ꓒꓬꓹ ꓡꓯꓽ ꓘꓳ ꓕꓱ ꓡꓱ ꓬꓰ ꓥ ꓟꓯꓸ ꓠꓽ ꓠꓲ ꓛꓴꓽ ꓙꓳ ꓡꓯꓽ ꓘꓳ ꓥ ꓟꓯꓸ ꓠꓽ ꓠꓲ ꓢꓲ ꓡꓲ ꓟ ꓖꓶ ꓟꓽ ꓙꓳ ꓠꓬ ꓠꓵꓻ ꓠꓲꓹ ꓟꓲ ꓟꓽ ꓙꓳ꓿ ꓮꓸ ꓫꓵ ꓑꓶꓸ ꓓꓴ ꓪꓴ-ꓢ ꓠꓬ ꓣꓳ ꓗꓳ ꓡꓳ ꓗꓪ ꓟꓽ ꓔꓬ ꓫꓵ꓿ ꓠꓴ ꓪꓽ ꓕꓲ ꓘꓶꓸ ꓓꓻ ꓠꓬ ꓠꓴ ꓪꓽ ꓬꓰ ꓠꓬꓲ ꓟꓽ ꓐꓯ ꓢꓲ ꓪꓴ-ꓢ ꓠꓬ ꓖꓳ ꓑꓳꓸ ꓕꓱ ꓡꓰ ꓬꓲ ꓘꓶꓽ ꓙꓵꓻ ꓠꓬꓲ ꓪ ꓡꓰ ꓟꓸ ꓟꓲ ꓕꓱ ꓡꓱ ꓡꓳꓸ ꓓꓳ ꓡ ꓛꓳ ꓒꓯꓹ ꓐꓴ ꓮꓽ ꓘꓶꓸ ꓟꓬ ꓑꓬ ꓓꓴ ꓥꓳ꓿ ꓟꓽ ꓧꓳꓹ ꓡꓯꓽ ꓘꓳ ꓠꓹ ꓟ ꓠꓬ ꓣꓳ ꓓ-ꓪꓴ ꓟꓽ ꓥ ꓫꓵ꓾ ꓣꓳ ꓙꓵꓽ ꓪ꓾ ꓣꓳ ꓢꓰꓽ ꓕꓲ ꓟ ꓟꓽ ꓥ ꓫꓵ꓿ ꓣꓳ ꓔꓯ ꓖꓶ ꓔ ꓟ ꓠꓬ ꓕꓵꓼ ꓪ ꓙꓳˍ ꓫꓵ꓾ ꓝꓲ ꓘꓶꓽ ꓙꓳˍ ꓫꓵ꓿ ꓧꓳꓹ ꓡꓯꓽ ꓘꓳ ꓕꓲ ꓠꓲꓹ ꓕꓲ ꓪꓽ ꓬꓰ ꓖ ꓖꓶ ꓡꓯꓽ ꓘꓳ ꓛꓵꓽ ꓔꓴ ꓡꓯꓽ ꓘꓳ꓾ ꓠꓲꓹ ꓠꓵ ꓡꓯꓽ ꓘꓳ꓾ ꓖꓳ ꓔꓴ ꓡꓯꓽ ꓘꓳ꓿ ꓕꓲ ꓡꓱ ꓫꓵꓽ ꓐꓯ ꓘꓶ ꓠꓬ ꓘꓴ ꓜꓲ ꓞꓳ ꓔꓯ ꓜꓶꓻ ꓟꓴ ꓡ ꓠꓹ ꓟ ꓐꓱ ꓶ ꓢꓯꓼ ꓪꓽ ꓟꓶ ꓓꓴ ꓥ ꓪ꓿ ꓝꓮꓲ ꓕꓲ ꓟ 1 ꓒꓲ-ꓕꓲ-ꓕꓳ 3 ꓕꓱ 10 ꓝꓲꓸ ꓐꓰ 11 ꓝꓲꓸ ꓗꓪ ꓕꓱ ꓡꓰ ꓐꓯ꓿ ꓮ ꓡꓲ ꓐꓯ ꓠꓬ ꓢꓯꓼ ꓟꓬ ꓔꓯ ꓠꓲꓹ ꓠꓵ ꓢꓲ ꓙꓲˍ ꓟ ꓦꓬꓼ ꓠꓬꓲ ꓟꓶ ꓠꓲꓹ ꓫꓵ ꓢꓴ ꓠꓬ ꓬꓲ ꓡ ꓛꓱ ꓔꓯ ꓥꓶˍ ꓟ ꓗꓪ ꓐꓰ ꓗꓽ ꓔ ꓢꓲ ꓡ ꓛꓱ ꓔꓯ ꓐꓯ ꓡ ꓪꓳꓼ ꓟ ꓟꓶ ꓠꓽ ꓠꓲ ꓠꓲꓹ ꓟ ꓔꓯ ꓓꓰꓽ ꓗꓷ ꓟ ꓥ꓿ ꓡ ꓛꓱ ꓔꓯ ꓗꓽ ꓔ ꓢꓲ ꓬꓲ ꓟꓷꓽ ꓠꓷꓹ ꓠꓬ ꓗꓶꓸ ꓘꓶꓽ ꓫꓸ ꓕꓱˍ ꓟ ꓗꓪ ꓐꓰ ꓠꓽ ꓗꓷ ꓠꓯꓹ ꓡꓳ꓿ ꓗꓶꓸ ꓘꓶꓽ ꓫꓸ ꓕꓱˍ ꓟ ꓗꓪ ꓐꓰ ꓠꓽ ꓗꓷ꓿ ꓗꓶꓸ ꓘꓶꓽ ꓫꓸ ꓕꓱ ꓗꓷ ꓐꓯ ꓠꓽ ꓠꓲ ꓖꓳ ꓟ ꓔꓯ ꓪꓴ-ꓢ ꓔꓯ ꓣꓷꓠꓸ ꓝꓳꓽˍ ꓟ ꓠꓬ ꓪꓴ-ꓢ ꓔꓯ ꓣꓷꓠꓸ꓿ ꓞꓳ ꓤ ꓔꓯ ꓗꓶꓸ ꓗꓷ ꓟ ꓠꓬ ꓞꓳ ꓤ ꓔꓯ ꓣꓷꓠꓸ꓿ ꓜꓴꓻ ꓔꓯ ꓛꓬ ꓬꓰ ꓟ ꓠꓬ ꓜꓴꓻ ꓔꓯ ꓣꓷꓠꓸ꓿ ꓖꓳ ꓡꓱ ꓢ ꓔꓱꓹ ꓙꓳˍ꓿ ꓖꓳ ꓡꓱ ꓟꓲ ꓣꓷꓠꓸ ꓗꓷ ꓟ ꓠꓬ ꓕꓲ ꓔꓱꓹ꓾ ꓖꓳ ꓟ ꓠꓬ ꓗꓸ ꓠꓯꓸ ꓢꓲ ꓟ ꓡꓳꓹ ꓬꓰ ꓟ ꓔꓯ ꓫꓬꓹ ꓔꓱꓹ ꓓꓴ ꓞꓲꓽ ꓠꓹ ꓟ ꓐꓱ ꓶ꓿ ꓖꓳ ꓡꓱ ꓟꓲ ꓔꓴ ꓗꓪ ꓝꓮꓲ ꓕꓲ ꓟ ꓐꓯˍ ꓟ ꓠꓬ ꓠꓽ ꓗꓷ ꓐꓱ ꓫꓵꓽ꓿ ꓮ ꓟꓶ ꓖꓳ ꓪꓴꓸ ꓕꓽ ꓬꓰ ꓐꓱ ꓕꓱ ꓡꓱ ꓖꓳ ꓪꓴꓸ ꓕꓽ ꓗꓷ ꓐꓱ ꓫꓵꓽ ꓥ꓿ ꓣꓳ ꓔꓯ ꓕꓽ ꓬꓰ ꓐꓯˍ ꓟ ꓕꓱ ꓟ ꓥ ꓫꓵꓽ꓿ ꓠꓽ ꓗꓷ ꓠꓯꓹ ꓡꓳ꓿ 11 ꓝꓲꓸ ꓗꓪ ꓟꓽ ꓙꓲ ꓟ ꓔꓯ ꓧꓹ ꓗꓷ ꓢꓲ ꓙꓲˍ ꓟ ꓬꓰ ꓠꓯꓹ ꓡꓳ꓿ ꓢꓲ ꓡꓲ ꓟ ꓔꓯ ꓧꓪ ꓢꓲ ꓖꓳ ꓟ ꓔꓯ ꓖꓼ ꓙꓰ ꓠꓯꓹ ꓡꓳ꓿ ꓢꓲ ꓡꓲ ꓟ ꓔꓯ ꓖꓼ ꓙꓰ ꓠꓯꓹ ꓡꓳ꓿ ꓢꓴ ꓔꓯ ꓗꓶꓸ ꓕꓽ ꓗꓶꓸ ꓖꓪ ꓗꓶꓸ ꓠꓬꓲ ꓗꓶꓸ ꓬꓰ ꓟ ꓠꓽ ꓠꓲ ꓮ ꓝꓮꓲ ꓠꓬꓲ ꓣꓳ ꓔꓯ ꓖꓼ ꓛꓲ ꓡꓳ ꓫꓵꓽ ꓗꓶꓸ ꓘꓶꓽ ꓟ ꓠꓲ ꓕꓲ ꓖ ꓗꓶꓸ ꓪꓴꓽ ꓡꓯꓼ ꓞꓲ ꓦ ꓝꓮꓲ ꓕꓲ ꓖ ꓗꓶꓸ ꓗꓶꓸ ꓪꓴꓽ ꓡꓯꓼ ꓟꓽ ꓞꓲ ꓣꓳ ꓫꓵꓽ ꓥ꓿ ꓕꓲ ꓘꓪ ꓗꓶꓸ ꓔ ꓓꓴ ꓖꓳ ꓟ ꓟ ꓬꓲ ꓪ ꓟ ꓖꓳ ꓖꓳ ꓕꓲ ꓟ ꓮꓽ ꓢꓪꓸ ꓡꓰ ꓕꓲ ꓟ ꓟ ꓔꓯ ꓮ ꓡꓲ ꓐꓯ ꓦ ꓜꓳꓽ ꓥ ꓟꓽ ꓢꓷꓸ ꓙ ꓟꓶ ꓢꓷꓸ ꓠꓲ ꓪꓴꓸ ꓡꓰ ꓪꓴꓽ ꓡꓯꓼ ꓟꓽ ꓞꓲ ꓗꓷ ꓕꓽ ꓕꓲ ꓚ ꓟ ꓣꓳ ꓟꓶ ꓡꓰ ꓪ ꓠꓴ ꓗꓶꓸ ꓐꓯ ꓡꓯ ꓐꓯ ꓪꓴꓽ ꓕꓱ ꓕꓽ ꓗꓶꓸ ꓠꓽ ꓗꓷ ꓢꓲ ꓡꓲ ꓟ ꓔꓯ ꓧꓪ ꓢꓲ ꓖꓳ ꓟ ꓔꓯ ꓖꓼ ꓙꓰ ꓠꓯꓹ ꓡꓳ꓿ ꓔꓱꓹˍ ꓟ ꓚꓱꓹ ꓗꓪ ꓫꓱꓽ ꓢꓲ ꓡꓲ ꓟ ꓔꓯ ꓖꓼ ꓠꓯꓹ ꓡꓳ ꓐꓯˍ ꓟ ꓠꓬ ꓧꓶꓸ ꓕꓯ ꓟꓸ ꓒ ꓕꓲ ꓣꓳ ꓠꓲ ꓕꓱ ꓡꓰ ꓒꓶꓻ ꓡ ꓚꓲ ꓥꓳꓽ ꓗꓪ ꓠꓬ ꓖꓳ ꓟ ꓔꓯ ꓠꓬ ꓧꓪꓽ ꓠꓯ ꓡꓰ ꓠꓯ ꓐꓯꓳ ꓫꓵꓽ꓿ ꓢꓲ ꓡꓲ ꓟ ꓙꓳ ꓠꓹ ꓟ ꓐꓱ ꓠꓬ ꓮꓽ ꓔꓳ ꓬꓲ ꓓꓻ ꓬꓲ ꓠꓴ ꓡꓯ ꓖꓪ ꓞꓰꓻ ꓡ ꓟꓽ ꓥ ꓐꓯ ꓫꓵ꓿ ꓧꓪꓽ ꓕꓲ ꓘꓹ ꓠꓬ ꓠꓴ ꓡꓯ ꓖꓪ ꓠꓬ ꓟꓽ ꓞꓰꓻ ꓡ ꓟ ꓡꓰ ꓐꓰ ꓠꓴ ꓖꓼ ꓧꓪ ꓙꓰ ꓖꓼ ꓠꓯꓹ ꓕꓽ ꓢꓲ ꓡꓰ ꓧꓪꓽ ꓕꓲ ꓘꓹ ꓟꓶˍ ꓟ ꓐꓰ ꓕꓲ ꓡꓰ ꓢꓲ ꓡꓲ ꓟ ꓠꓴ ꓗꓳ ꓡꓳ ꓗꓪ ꓙꓳ ꓡ ꓠꓹ ꓟ ꓠꓬ ꓧꓪꓽ ꓠꓯꓸ ꓡꓰ ꓠꓯ ꓮꓽ ꓘꓶꓸ ꓬꓰ ꓟꓴ ꓢꓲ ꓠꓲ ꓧꓪꓽ ꓖꓳ ꓟ ꓠꓸ ꓟꓶ ꓡꓰ ꓠꓹ ꓟ ꓐꓶ ꓟꓶ ꓡꓰ ꓠꓹ ꓟ ꓣꓳ ꓟꓶ ꓡꓰ ꓠꓹ ꓟ ꓐꓱ ꓢꓯꓼ ꓕꓵꓼ ꓠꓽ ꓔ ꓐꓱ ꓫꓵ꓿ ꓖꓳ ꓟ ꓡꓰ ꓐꓰ ꓖꓼ ꓙꓰ ꓐꓯ ꓕꓯ ꓠꓬ ꓖꓳ ꓟ ꓔꓯ ꓮ ꓕꓽ ꓟꓲ ꓟꓽ ꓟꓲ ꓡꓰ ꓡꓰ ꓟꓳꓼ ꓡꓳ ꓢ ꓗꓪ ꓠꓯꓸ ꓠꓯꓸ ꓔꓴ ꓡ ꓥ ꓟꓲ ꓟꓶꓼ ꓘꓶꓽ ꓝꓲꓸ ꓗꓪ ꓛꓲ ꓥ ꓟꓲ ꓣꓳ ꓔꓯ ꓢꓲ ꓡꓲ ꓟ ꓚꓱꓹ ꓗꓪ ꓕꓱ ꓡꓰ ꓞꓰꓻ ꓠꓹ ꓔꓳ ꓫꓵꓽ ꓕꓯꓼ ꓡ ꓠꓹ ꓔꓳ ꓫꓵꓽ ꓗꓽ ꓞꓲꓽ ꓠꓹ ꓔꓳ ꓫꓵꓽ ꓮꓸ ꓫꓵ ꓙꓳˍ ꓙꓳˍ ꓐꓯ ꓠꓬ ꓪꓴꓸ ꓟ ꓔꓯ ꓣꓳ ꓓꓳ ꓩꓴ ꓗꓷ ꓠꓲꓹ ꓞ ꓫꓬꓼ ꓡꓰ ꓞꓲ ꓧꓪꓽ ꓠꓯꓸ ꓡꓰ ꓠꓯ ꓖꓳ ꓟ ꓢꓲ ꓡꓲ ꓟ ꓗꓸ ꓠꓯꓸ ꓖꓼ ꓬꓲ ꓬ-ꓗꓴ-ꓕꓴ 3 ꓕꓱ 13 ꓝꓲꓸ ꓗꓪ ꓐꓰ 18 ꓝꓲꓸ ꓗꓪ ꓛꓲ ꓕꓲ ꓕꓳ ꓙꓳˍ ꓥ ꓕꓱ ꓟ ꓔꓯ ꓵ ꓠꓲ ꓕꓱ ꓟ ꓠꓬ ꓠꓴ ꓠꓯꓸꓼ ꓗꓪ ꓮꓸ ꓫꓵ ꓠꓲꓹ ꓟ ꓙꓳˍ ꓥꓪ ꓠꓯꓸꓼ ꓗꓪ ꓮꓸ ꓫꓵ ꓠꓲꓹ ꓟ ꓟ ꓠꓲ ꓙꓵꓽ ꓔꓬ ꓕꓱ ꓟ ꓔꓯ ꓓꓵꓽ ꓙꓽ ꓓꓴ ꓙꓳˍ꓿ ꓮꓸ ꓫꓵ ꓥ ꓐꓯ ꓕꓱ ꓡꓱ ꓐꓯˍ꓾ ꓠꓴ ꓪꓽ ꓗꓳ ꓡꓳ ꓗꓪ ꓙꓽ ꓗꓴꓸ ꓠꓲꓹ ꓐꓰ ꓙꓽ ꓜꓲꓼ ꓠꓲꓹ ꓙꓳ ꓢꓴ ꓮꓽ ꓟ ꓥ ꓡ꓿ ꓕꓱ ꓗꓪ ꓕꓲ ꓘꓶꓽ ꓠ ꓠꓬꓲ ꓠꓲ ꓙꓽ ꓗꓴꓸ ꓠꓲꓹ ꓐꓰ ꓙꓽ ꓜꓲꓼ ꓠꓲꓹ ꓮ ꓡꓲ ꓟꓽ ꓫꓱꓸ ꓡꓯꓽ ꓘꓳˍ꓿ ꓙꓽ ꓗꓴꓸ ꓠꓲꓹ ꓮꓸ ꓫꓵ ꓥ꓾ ꓙꓽ ꓜꓲꓼ ꓠꓲꓹ ꓮꓸ ꓫꓵ ꓥ꓾ ꓠꓸ-ꓡꓲ-ꓙꓲ ꓐꓰ ꓪꓲ-ꓢꓲ-ꓓꓴ ꓥꓳ ꓫꓵ꓿ ꓢꓷꓸ ꓠꓲꓹ ꓙꓽ ꓗꓴꓸ ꓠꓲꓹ ꓠꓬ ꓙꓽ ꓜꓲꓼ ꓠꓲꓹ ꓕꓱ ꓟ ꓔꓯ ꓜꓱꓽ ꓠꓹ ꓟ ꓐꓱ꓿ ꓪꓴꓸ ꓐꓯ ꓠꓴ ꓠꓬ ꓕꓱ ꓗꓪ ꓩꓮꓲ ꓩꓸ ꓟ ꓕꓱ ꓡꓱ ꓛꓳꓽ ꓠꓬꓲ ꓕꓽ ꓩꓮꓲ ꓩꓸ ꓬꓲ ꓒꓱ ꓟ ꓳ ꓕꓱ ꓟ ꓕꓱ ꓗꓪ ꓕꓱ ꓡꓱ ꓝꓸ ꓔ ꓐꓷ ꓟꓴ ꓥꓪ ꓢꓷꓸ ꓡꓰ ꓪ꓾ ꓙꓽ ꓜꓲꓼ ꓡꓰ ꓪ꓿ ꓙꓽ ꓜꓲꓼ ꓡꓰ ꓥ ꓟꓲ ꓠꓴ ꓦꓲ ꓠꓬ ꓠꓯ ꓞꓲ ꓞꓲ ꓔꓬ ꓦꓲ ꓠꓴ ꓦꓲ ꓗꓪ ꓠꓬ ꓔꓳꓸ ꓟꓽ ꓪ ꓣꓱꓽ꓿ ꓙꓽ ꓠꓬ ꓙꓽ ꓜꓲꓳ꓿ ꓳ ꓡꓱ ꓖꓶ ꓠꓴ ꓙꓽ ꓗꓴꓸ ꓠꓲꓹ ꓟ ꓟꓽ ꓙꓳˍ ꓢꓲꓽ ꓟꓽ ꓑꓶꓸ ꓓꓴ ꓠꓲ ꓕꓱ ꓟ ꓠꓴ ꓦꓲ ꓗꓪ ꓜꓱꓽ ꓪ ꓠꓹ ꓟ ꓐꓱ ꓬꓲ ꓚꓱꓹ ꓟ ꓫꓬꓹ ꓟꓽ ꓪ ꓢꓲ꓿ ꓙꓽ ꓗꓴꓸ ꓠꓲꓹ ꓠꓬ ꓢꓷꓸ ꓠꓲꓹ ꓕꓱ ꓟ ꓔꓯ ꓜꓱꓽ ꓗꓴꓸ ꓡ ꓟ ꓥ ꓫꓵ꓾ ꓜꓱꓽ ꓜꓳꓽ ꓡ ꓟ ꓔꓯ ꓐꓱ ꓫꓵ꓿ ꓙꓽ ꓗꓴꓸ ꓠꓲꓹ ꓟꓲ ꓠꓯ ꓗꓪ ꓢꓷꓸ ꓠꓲꓹ ꓮꓽ ꓘꓶꓸ ꓙꓳˍ꓿ ꓮ ꓡꓲ ꓟ ꓠꓽ ꓮ ꓡꓲ ꓟ ꓫꓵ ꓙꓽ ꓜꓲꓼ ꓠꓲꓹ ꓙꓳˍ ꓐꓯ ꓦ ꓐ ꓛꓲ ꓗꓪ ꓡꓰ ꓙꓰ ꓠꓹ ꓟ ꓖꓶ ꓙꓽ ꓜꓲꓼˍ ꓐꓯꓳ꓿ ꓪꓴꓸ ꓡꓰ ꓖꓶ ꓦ ꓐ ꓛꓲ ꓗꓪ ꓛꓲ ꓠꓬꓲ ꓟꓲ ꓙꓰ ꓐ ꓡ ꓢꓴ ꓕꓲ ꓕꓲ ꓙꓵꓻ ꓗꓪ ꓠꓬ ꓟꓽ ꓙꓳ ꓬꓲ ꓙꓽ ꓜꓲꓳ ꓢꓷꓸ ꓠꓲꓹ ꓙꓳ ꓗꓷ ꓙꓰ ꓟꓽ ꓐ ꓡ꓿ ꓮꓸ ꓫꓵ ꓑꓶꓸ ꓓꓴ ꓙꓽ ꓗꓴꓸ ꓠꓲꓹ ꓟ ꓟꓽ ꓡꓳˍ꓿ ꓮ ꓡꓲ ꓐꓰ ꓢꓲ ꓠꓬ ꓑꓲ ꓠꓹ ꓟ ꓐꓱ ꓪ ꓟꓯꓸ ꓫꓵ ꓠꓲ ꓘꓶꓻ ꓡꓶꓻ ꓫꓵ꓿ ꓪꓴꓸ ꓡꓰ ꓘꓶꓻ ꓡꓶꓻ ꓟ ꓠꓯꓸꓼ ꓗꓪ ꓙꓽ ꓗꓴꓸ ꓠꓲꓹ ꓕꓱ ꓟ ꓮꓽ ꓘꓶꓸ ꓜꓲꓼ ꓙꓰˍ ꓥ꓿ ꓪ ꓕꓯ ꓕꓱ ꓗꓪ ꓬ-ꓗꓴ ꓠꓲ ꓠ ꓠꓬꓲ ꓓꓴ ꓠꓴ ꓪꓽ ꓗꓳ ꓡꓳ ꓗꓪ ꓠꓬꓲꓽ ꓫꓵ ꓢꓷꓸ ꓠꓲꓹ ꓙꓳ ꓢꓴ ꓮ ꓡꓲ ꓟ ꓥ꓾ ꓥ ꓠꓬ ꓙꓽ ꓜꓲꓼ ꓠꓲꓹ ꓐꓯ ꓖꓶ ꓐꓯ꓿ ꓙꓽ ꓗꓴꓸ ꓠꓲꓹ ꓙꓳ ꓢꓴ ꓮ ꓡꓲ ꓟ ꓥ꓾ ꓠꓴ ꓪꓽ ꓡꓰ ꓓꓴꓽ ꓙ ꓚꓲ ꓛꓬ ꓔꓯ ꓡꓰ ꓟꓳꓻ ꓠ ꓠꓬꓲ ꓫꓵꓽ ꓥꓳ ꓡꓯ ꓗꓷ꓿ ꓮ ꓕꓯ ꓬ-ꓗꓴ ꓠꓲ ꓕꓲ ꓗꓪ ꓐꓳˍ ꓟ ꓗꓪ ꓙꓽ ꓗꓴ ꓠꓲ ꓗꓪ ꓐꓰ ꓓꓳ ꓡ ꓟ ꓙꓲˍ ꓟ ꓞꓳ ꓙꓳˍ ꓟ ꓐꓰ ꓙ ꓣꓳˍ ꓟ ꓠꓯꓸꓼ ꓗꓪ ꓬꓰˍ ꓟ ꓟꓲꓽ ꓗꓪ ꓐꓰ ꓟꓳꓸ ꓖꓶ ꓓꓳ ꓡ ꓝꓲ꓿ ꓠꓴ ꓠꓬ ꓙꓽ ꓜꓲꓼ ꓠꓲꓹ ꓙꓳˍ ꓠꓬ ꓙꓽ ꓗꓴ ꓠꓲꓹ ꓙꓳˍ ꓠꓬ ꓞꓳ ꓙꓳ ꓚꓱꓹ ꓗꓪ ꓟꓳꓸ ꓖꓶ ꓓꓳ ꓡ ꓝꓲ꓿ ꓠꓴ ꓞꓳ ꓙꓳ ꓚꓱꓹ ꓗꓪ ꓐꓰ ꓞꓳ ꓕꓲ ꓥ ꓟ ꓧꓪꓸ ꓛꓲꓽ ꓢꓴ ꓥ ꓟ ꓙ ꓖꓴ ꓫꓱꓽ ꓗꓴꓸ ꓢꓴ ꓥ ꓟ ꓞꓳ ꓤ ꓕꓲ ꓣꓳ ꓟ ꓠꓬ ꓬꓲ ꓮꓽ ꓘꓶꓸ ꓘꓶꓽ ꓘꓹ ꓢꓲ ꓠꓲ ꓟꓽ ꓥ꓿ ꓟꓵꓽ ꓔꓯ ꓢꓷꓸ ꓔ ꓥ ꓐꓯ ꓢꓲ ꓠꓲ ꓟꓵꓽ ꓙꓱꓽ ꓟ ꓛꓳˍ ꓙꓳ꓿ ꓟꓵꓽ ꓙꓱꓽ ꓟ ꓛꓳˍ ꓕꓯ ꓠꓽ ꓠꓲ ꓕꓲ ꓔꓯ ꓛꓳ ꓙꓰ ꓪ ꓐꓯ ꓖꓳ ꓡꓱ ꓖꓰ ꓠꓲ ꓖꓳ ꓡꓱ ꓮ ꓡꓲ ꓛꓲ ꓪꓴꓸ ꓓꓵ ꓛꓲ ꓕꓽ ꓕꓲ ꓟ ꓬꓲ ꓮꓽ ꓘꓶꓸ ꓛꓳꓽ ꓗꓴ ꓔ ꓥ ꓐꓯ ꓠꓯ ꓬꓲ ꓐꓯ ꓟ ꓥ꓿ ꓦ ꓕꓽ ꓦꓯꓸ ꓑꓹ ꓠꓽ ꓠꓲ ꓮꓽ ꓛꓳꓽ ꓠꓬꓲ ꓛꓳꓽ ꓠꓽ ꓠꓲ ꓟꓵꓽ ꓙꓱꓽ ꓟ ꓪꓴꓸ ꓔꓲ ꓞꓲ ꓕꓱ ꓡꓱ ꓛꓳꓽ ꓠꓬꓹ ꓐꓴ ꓙꓳ꓿ ꓖꓪ ꓵ ꓡꓲ ꓵ ꓟꓽ ꓗꓴꓸ ꓛꓳꓽ ꓡꓰ ꓛꓳꓽ ꓟꓽ ꓗꓴꓸ ꓪꓴꓸ ꓔꓲ ꓪꓴꓸ ꓑ ꓡꓳ ꓪꓴꓸ ꓡꓳ ꓟꓶ ꓡꓰ ꓟꓽ ꓢꓷꓸ ꓠꓬꓲ ꓥꓪ ꓠꓽ ꓘꓶꓸ ꓢꓷꓸ ꓐꓯ ꓮꓽ ꓔꓳ ꓟꓽ ꓥ ꓟ ꓗꓪ ꓥ ꓪ ꓡꓰ ꓒꓬꓱꓽ ꓟꓳꓸ ꓖꓶ ꓔꓬ ꓟ ꓙꓳ ꓙꓳ꓿ ꓮ ꓕꓯ ꓓꓰ ꓜꓲ ꓟ ꓠꓲ ꓖꓳ ꓟ ꓔꓯ ꓮ ꓡ ꓥ ꓔꓲ ꓫꓵꓽ ꓪꓴ ꓕ ꓮ ꓡꓳ ꓠꓴ ꓔꓯ ꓖꓼ ꓔꓬ ꓫꓵꓽ ꓠꓬ ꓞꓳ ꓟꓶ ꓠꓬ ꓞꓳ ꓟꓶ ꓗꓸ ꓠꓯꓸ ꓖꓼ ꓟꓶ ꓫꓵ ꓐꓯ ꓕꓲ ꓟ ꓟ ꓞꓳ ꓟꓯꓻ ꓗꓸ ꓠꓯꓸ ꓖꓼ ꓠꓬ ꓣꓳ ꓖꓶ ꓞꓳ ꓟꓯꓻ ꓡꓰ ꓐꓰ ꓗꓷ ꓬꓰ ꓥꓳ꓿ ꓟꓽ ꓢꓷꓸ ꓢꓴ ꓗꓸ ꓠꓯꓸ ꓠꓬ ꓟꓽ ꓢꓷꓸ ꓟ ꓗꓪ ꓣꓳ ꓔꓯ ꓧꓳꓽ ꓗꓷ ꓖꓶˍ ꓥ꓿ ꓖꓳ ꓡꓱ ꓥ ꓟꓲ ꓠꓴ ꓪꓽ ꓠꓲꓹ ꓟ ꓗꓪ ꓮ ꓟꓶ ꓐꓯꓳ ꓙꓽ ꓗꓴꓸ ꓠꓲꓹ ꓟꓲ ꓠꓯ ꓗꓪ ꓕꓲ ꓩꓴꓸ ꓙꓳˍ꓿ ꓪꓴ-ꓢ ꓗꓪ ꓐꓰ ꓡꓻˍ ꓟ ꓙꓽ ꓗꓴꓸ ꓠꓲꓹ ꓕꓲ ꓩꓴꓸ ꓙꓳˍ꓿ ꓟꓲ ꓠꓯ ꓗꓪ ꓐꓰ ꓡꓻˍ ꓟ ꓙꓽ ꓗꓴꓸ ꓠꓲꓹ ꓕꓲ ꓩꓴꓸ ꓙꓳˍ꓿ ꓮ ꓕꓯ ꓘꓴ ꓜꓲ ꓞꓳ ꓠꓯꓸꓼ ꓗꓪ ꓥ ꓟꓲ ꓠꓬꓲ ꓟ ꓔꓯ ꓖꓼ ꓧꓪ ꓔꓬ ꓐꓯ ꓐꓯ ꓠꓽ ꓐꓯ ꓥꓳ꓿ ꓪꓴꓸ ꓡꓰ ꓥ ꓟꓲ ꓕꓱ ꓟ ꓔꓯ ꓤ ꓣꓱꓽ ꓔꓬ ꓟ ꓖꓶ ꓙꓳ ꓫꓵꓽ꓿ ꓮ ꓡꓲ ꓐꓰ ꓙꓽ ꓗꓴꓸ ꓠꓲꓹ ꓕꓱ ꓟ ꓠꓬꓲꓽ ꓫꓵꓽ ꓟ ꓡꓳꓸ ꓓꓳ ꓡ ꓠꓹ ꓟ ꓬ-ꓗꓴ ꓠꓲꓹ ꓕꓱ ꓗꓪ ꓣꓳ ꓔꓯ ꓐꓯ ꓟꓸ ꓖꓶ ꓡ꓿ ꓖꓳ ꓡꓱ ꓥ ꓟꓲ ꓠꓴ ꓪꓽ ꓠꓲꓹ ꓟ ꓗꓪ ꓮ ꓟꓬ ꓫꓵꓽ ꓐꓯˍ ꓟ ꓔꓯ ꓔꓱꓹ ꓠꓬꓲ ꓥ ꓘꓪꓽˍ ꓟ ꓠꓲꓹ ꓟ ꓗꓪ ꓘꓪꓽˍ ꓟ ꓡꓰ ꓟ ꓙꓳˍ ꓮꓸ ꓫꓵ ꓔꓯ ꓐꓯˍ ꓠꓲꓹ ꓟ ꓗꓪ ꓘꓪꓽˍ ꓟ ꓙꓳˍ ꓟ ꓐꓯ ꓠꓽ ꓠꓲ ꓘꓪꓽˍ ꓟ ꓐꓯ ꓕꓽ ꓠꓲ ꓢꓴ ꓔꓯ ꓠꓲꓹ ꓟ ꓙꓲˍ ꓟ ꓢꓴ ꓔꓯ ꓠꓲꓹ ꓟ ꓗꓶꓸˍ ꓟ ꓪꓴꓸ ꓫꓵꓽ ꓔꓯ ꓐꓱ ꓫꓵꓽ ꓘꓪꓽˍ ꓟ ꓠꓲꓹ ꓟ ꓕꓱ ꓟ ꓠꓬ Bitterness ꓒ ꓡ ꓥꓳ ꓐꓯ ꓠꓬ ꓥ꓿ ꓠꓴ ꓠꓲꓹ ꓟ ꓗꓪ ꓘꓪꓽˍ ꓟ ꓟꓬ ꓔꓳꓹˍ ꓟ ꓐꓰ ꓘꓶꓽ ꓘꓹ ꓠꓲꓹ ꓘꓹ ꓟ ꓙꓳˍ ꓐꓷˍ ꓠꓬ ꓠꓴ ꓪꓽ ꓣꓳ ꓬꓲ ꓓꓽ ꓟ ꓬꓰ ꓡꓳ ꓕꓽ ꓛꓲ ꓫꓬꓹ ꓐꓱ ꓫꓵꓽ ꓕꓽ ꓘꓶꓽ ꓘꓹ ꓐꓱ ꓫꓵꓽ ꓪꓴꓸ ꓟ ꓔꓯ ꓮ ꓡꓳ ꓪ ꓠꓴ ꓮꓽ ꓘꓶꓸ ꓢꓷꓸ ꓥ ꓘꓶꓸ ꓓ ꓥ ꓓꓴꓽ ꓙꓽ ꓟꓽ ꓥ ꓐꓱ ꓫꓵꓽ꓿ ꓔꓱꓹ ꓚꓵˍ ꓟ ꓔꓯ ꓔꓳꓹ ꓢꓲ ꓕꓽ ꓗꓶꓸ ꓖꓳ ꓡꓱ ꓫꓵꓽ ꓙ ꓗꓴꓸ ꓠꓲꓹ ꓠꓬ ꓕꓯꓽ ꓢꓲ ꓗꓪ ꓐꓰ ꓬꓯꓼ ꓡ ꓟ ꓟꓽ ꓥ꓾ ꓪꓴ-ꓢ ꓗꓪ ꓐꓰ ꓡ ꓟ ꓟꓽ ꓥ ꓐꓯ ꓫꓵꓽ꓿ ꓡ ꓞꓳ ꓔꓯ ꓠꓲꓹ ꓟ ꓗꓷ ꓟ ꓕꓯꓼ ꓡꓯꓽ ꓘꓳˍ ꓟ ꓕꓱ ꓟ ꓠꓬ ꓪꓴ-ꓢ ꓠꓲꓹ ꓡꓶꓽ ꓟꓽ ꓥ꓿ ꓪꓴ-ꓢ ꓗꓪ ꓐꓰ ꓡꓻ ꓟ ꓟꓽ ꓥ꓿ ꓟꓲ ꓠꓯ ꓗꓪ ꓟ ꓥ ꓢꓲ ꓧꓪꓽ ꓠꓲꓹ ꓡꓶꓽ ꓐꓰ ꓢ-ꓓꓯ ꓗꓪ ꓐꓰ ꓡꓻ ꓟ ꓥ ꓡꓳ ꓐꓯˍ꓿ ꓢ-ꓓꓯ ꓗꓪ ꓐꓰ ꓡꓻ ꓐꓯˍ꓿ ꓳ ꓡꓱ ꓠꓲ ꓢ-ꓓꓯ ꓙꓽ ꓗꓴꓸ ꓠꓲꓹ ꓔꓯ ꓕꓽ ꓘꓳ ꓣꓴ꓾ ꓢ-ꓓꓯ ꓙꓽ ꓗꓴꓸ ꓠꓲꓹ ꓚꓱꓹ ꓗꓪ ꓕꓽ ꓫꓱꓽ꓿ ꓣꓱꓽ ꓕꓱ ꓡꓱ ꓐꓯ ꓠ ꓔ ꓥꓳ꓿ ꓳ ꓡꓱ ꓖꓶ ꓠꓬꓲꓸ ꓠꓬꓲ ꓘꓴ ꓓꓽ ꓞꓳ ꓗꓪ ꓟꓽ ꓐꓯ꓿ ꓟꓲ ꓠꓯ ꓡ ꓞꓳ ꓔꓯ ꓔꓱꓹ ꓠꓬꓲ ꓕꓯ ꓢ-ꓓꓯ ꓙꓽ ꓗꓴꓸ ꓠꓲꓹ ꓗꓪ ꓢ-ꓓꓯ ꓢꓷꓸ ꓠꓲꓹ ꓗꓪ ꓫꓱꓽ ꓔꓬ ꓟ ꓞꓳ ꓙꓳ ꓔꓬ ꓟ ꓔꓯ ꓟꓲ ꓟꓳꓻ ꓞꓲ ꓛꓳꓽ ꓝꓲꓸ ꓗꓪ ꓮ ꓡꓲ ꓐꓯ ꓠꓬ ꓟꓬ ꓔꓳꓹˍ ꓟ ꓐꓰ ꓔꓯꓺ ꓡꓯꓽ ꓘꓳˍ ꓟ ꓐꓰ ꓗꓪ ꓡꓯꓽ ꓘꓳˍ ꓟ ꓮ ꓡꓲ ꓗꓪ ꓙꓳˍ ꓠꓬ ꓢꓴ ꓔꓴ ꓡ ꓟ ꓐꓰ ꓥꓶˍ ꓟ ꓟꓲꓽ ꓬꓲ ꓫꓵꓽ ꓬꓲ ꓙꓬ ꓟꓲ ꓖꓳ ꓗꓪ ꓓꓳ ꓡ ꓥꓳ꓿ ꓘꓴ ꓜꓲ ꓞꓳ ꓠꓯꓸꓼ ꓗꓪ ꓢꓲ ꓤ ꓐꓴ ꓗꓳ ꓡꓳ ꓗꓪ ꓠꓬ ꓕꓲ ꓘꓶꓸ ꓟꓽ ꓥ ꓡꓰ ꓟꓽ ꓢꓷꓸ꓾ ꓧꓳꓽ ꓢꓴ ꓟꓴ ꓢꓴ ꓐꓴ ꓗꓳ ꓡꓳ ꓗꓪ ꓟꓬꓽ ꓥ ꓬꓲꓼ ꓟꓽ ꓢꓷꓸ꓿ ꓡꓯꓸ ꓟꓲ ꓘꓴ ꓜꓲ ꓞꓳ ꓮꓽ ꓙꓵ ꓪꓴꓸ ꓗꓪ ꓬꓲ ꓠꓬ ꓕꓱ ꓡꓱ ꓐꓯ ꓔꓬ ꓟ ꓑꓶꓸ ꓓꓴ ꓠꓲ ꓓꓵꓽ ꓙ ꓠꓬꓲ ꓥ꓿ ꓢ-ꓓꓯ ꓗꓪ ꓐꓰ ꓡꓻ ꓟꓸ ꓫꓵꓽ ꓥ꓿ ꓮ ꓡꓲ ꓗꓪ ꓟꓬ ꓔꓳꓹˍ ꓟ ꓟꓬ ꓢꓶꓽ ꓠ ꓡꓯꓽ ꓘꓳˍ ꓟ ꓠꓴ ꓙꓳˍ ꓟ ꓥꓪ ꓪ ꓠꓲꓹ ꓫꓵ꓾ ꓠꓴ ꓟꓶ ꓠꓬ ꓥꓪ ꓠꓲꓹ ꓘꓪ ꓟꓽ ꓫꓵ꓿ ꓬꓲ ꓕꓽ ꓟꓶ ꓠ ꓔ ꓡꓰ ꓐꓯ ꓠꓲ ꓟꓬ ꓢꓶꓽ ꓟꓽ ꓧ꓾ ꓠꓲꓹ ꓟ ꓟꓽ ꓧ꓿ ꓢꓴ ꓶꓼ ꓛꓳ ꓫꓱꓹ ꓛꓳ ꓠꓬ ꓣꓳ ꓢꓲ ꓠꓲ ꓜꓲꓽ ꓟꓽ ꓘꓴ꓿ ꓮ ꓣꓳ ꓥ ꓢꓲ ꓟꓽ ꓪ ꓠꓲ ꓐꓯ ꓠꓲ ꓳ ꓡꓰ ꓟꓬ ꓔꓳꓹˍ ꓟ ꓔꓯ ꓐꓯꓳ ꓫꓵꓽ꓿ ꓟꓬ ꓔꓳꓹˍ ꓟ ꓐꓰ ꓔꓯ ꓡꓯꓽ ꓘꓳˍ ꓟ꓾ ꓔꓯ ꓡꓯꓽ ꓘꓳˍ ꓟ ꓒꓳ-ꓡꓳ ꓡꓰ ꓠꓯꓸ ꓐꓯ ꓕꓯ ꓗꓽ ꓗꓪ ꓐꓯˍ ꓟ ꓠꓬ ꓠꓴ ꓢꓲ ꓟꓬꓽ ꓠꓬꓲ ꓢꓲ ꓥꓪ ꓢꓲ ꓟꓬꓽ ꓠꓬꓲ ꓢꓲ ꓠꓲ ꓙꓳ꓾ ꓠꓴ ꓮ ꓟꓬ ꓓꓲ-ꓖꓶ ꓙꓳˍ꓾ ꓥꓪ ꓮ ꓟꓬ ꓓꓲ-ꓖꓶ ꓙꓳˍ꓾ ꓔꓯ ꓡꓯꓽ ꓘꓳˍ ꓟ ꓕꓱ ꓟ ꓗꓪ ꓐꓰ ꓠꓬ ꓞꓳ ꓤ ꓠꓲꓹ ꓟ ꓫꓸ ꓡꓰˍ꓿ ꓞꓳ ꓤ ꓫꓸ ꓔꓳ ꓡꓳ ꓬꓲ ꓚꓱꓹ ꓖꓼ ꓧꓪ ꓟ ꓡꓰ ꓐꓰ ꓗꓹ꓿ ꓢꓴ ꓔꓯ ꓣꓴ ꓞꓰꓻ ꓠꓹ ꓟ ꓚꓲ ꓛꓬ ꓔꓯ ꓛꓵꓽ ꓔꓴ ꓠꓹ ꓟ ꓐꓱ ꓔꓯ ꓡꓯꓽ ꓘꓳˍ ꓟ ꓕꓱ ꓟ ꓠꓬ ꓪꓴ-ꓢ ꓗꓪ ꓐꓰ ꓡꓻ ꓟ ꓟꓽ ꓥ꓿ ꓠꓴ ꓮ ꓡꓲ ꓢꓷꓸ ꓡꓰ ꓢꓷꓸ ꓠꓴ ꓞꓳ ꓙꓳˍ ꓟ ꓗꓪ ꓐꓰ ꓟꓳꓸ ꓖꓶ ꓓꓳ ꓡ ꓝꓲ꓿ ꓕꓱ ꓟ ꓠꓬ ꓪꓴ-ꓢ ꓙꓽ ꓗꓴ ꓠꓲꓹ ꓥ꓿ ꓠꓴ ꓢꓴ ꓔꓯ ꓘꓶꓸ ꓐꓯ ꓟꓽ ꓛꓵ꓿ ꓮ ꓟꓬ ꓛꓲ ꓢꓷꓸ ꓥ ꓟꓲ ꓬꓲ ꓖꓳ ꓗꓪ ꓙꓰ ꓖꓪ ꓕꓯ ꓡꓯꓽ ꓘꓳ ꓫꓵ꓿ ꓠꓬ ꓙꓰ ꓖꓪ PhD ꓥ ꓙꓳ ꓖꓪ ꓕꓯ ꓡꓯꓽ ꓘꓳ ꓫꓵ ꓘꓴ ꓜꓲ ꓞꓳ ꓟ꓿ ꓕꓱ ꓟ ꓠꓬ ꓢꓷꓸ ꓠꓲꓹ ꓟꓽ ꓥ ꓡꓯ꓿ ꓕꓱ ꓟ ꓠꓬ ꓐꓰꓽ ꓠꓲꓹ ꓥ ꓡꓯ꓿ ꓕꓱ ꓟ ꓠꓬ ꓢ-ꓓꓯ ꓚꓴꓽ ꓬꓲ ꓥ ꓡꓯ꓿ ꓢꓷꓸ ꓠꓲꓹ ꓮ ꓟꓬ ꓢꓳ ꓥ ꓟꓲ ꓙꓽ ꓗꓴ ꓠꓲꓹ ꓟꓽ ꓙꓳ ꓕꓯ ꓠꓬ ꓧꓹ ꓟ ꓗꓪ ꓟꓽ ꓓꓯ ꓡ ꓟ ꓕꓱ ꓡꓱ ꓙꓳ꓿ ꓟꓲ ꓠꓯ ꓗꓪ ꓟꓶ ꓕꓱ ꓟ ꓙꓳ꓿ ꓧꓪ ꓒꓴ ꓟꓵꓽ ꓗꓪ ꓥ ꓟꓲ ꓮꓽ ꓟꓬꓹ ꓟꓳ꓿ ꓮ ꓕꓽ ꓟꓸ ꓒ ꓐꓴ ꓶ ꓮꓽ ꓟꓬꓹ ꓕꓱ ꓡꓱ ꓐꓯˍ ꓟ ꓠꓬ ꓠꓬꓲꓸ ꓠꓬꓲ ꓘꓴ ꓜꓲ ꓞꓳ ꓗꓳ ꓡꓳ ꓗꓪ ꓬꓲꓼ ꓟꓶ ꓔꓬ ꓟ ꓟꓬꓽ ꓟ ꓕꓱ ꓡꓱ ꓦꓬꓼ ꓠꓬꓲ ꓗꓷ ꓡ ꓐꓷ꓿ ꓡꓽ-ꓳ-ꓓꓲ-ꓫꓲ-ꓬ ꓘꓴ ꓜꓲ ꓞꓳ ꓦꓬꓼ ꓠꓬꓲ ꓗꓪ ꓥꓪ ꓠꓴꓽ ꓠꓬ ꓒꓴ ꓙꓳˍ ꓐꓯ꓾ ꓥꓪ ꓠꓴꓽ ꓠꓬ ꓢꓷꓸˍ ꓐꓯ꓾ ꓥꓪ ꓠꓴꓽ ꓠꓬ ꓖꓪꓽ ꓔꓴ ꓙꓳˍ ꓐꓯ꓾ ꓥꓪ ꓠꓴꓽ ꓠꓬ ꓕꓯ ꓫꓵꓽ ꓖꓳ ꓫꓵꓽ ꓟꓬ ꓢꓶꓽ ꓠꓻ ꓡꓰ ꓮꓸ ꓫꓵ ꓣꓳ ꓡꓰ ꓠꓻ ꓫꓬꓹ ꓐ ꓡ ꓟ ꓫꓸ ꓟꓽ ꓐ ꓡ ꓟ ꓕꓯ ꓫꓵꓽ ꓡꓰ ꓟꓽ ꓙꓳ꓿ ꓕꓱ ꓡꓱ ꓐꓱ ꓫꓵꓽ ꓮ ꓕꓯ ꓬꓰ-ꓢꓴ ꓠꓲ ꓒꓳꓹ ꓖꓶˍ ꓟ ꓠꓽ ꓠꓲ ꓠꓴ ꓪꓽ ꓠꓬ ꓚꓵ ꓚꓵ ꓐꓯ ꓠꓬꓲ ꓪꓴꓸ ꓡꓰ ꓟꓽ ꓥ ꓟꓽ꓿ ꓠꓴ ꓠꓬ ꓐꓯ ꓞꓲꓼ ꓙꓬ ꓡꓯꓽ ꓔ ꓟ ꓠꓴ ꓟꓽ ꓢꓷꓸ꓿ ꓠꓴ ꓒꓴ ꓫꓵꓻ ꓠꓬ ꓛꓽ ꓐꓲ ꓗꓴꓸ ꓕꓴꓽ ꓗꓷ ꓟ ꓠꓴ ꓟꓽ ꓙꓽ ꓜꓲꓼ꓿ ꓠꓴ ꓠꓯ ꓞꓲꓼ ꓥ ꓟꓲ ꓟꓽ ꓪꓽ ꓘꓪ꓿ ꓪꓴꓸ ꓡꓰ ꓠꓲ ꓪꓴꓸ ꓫꓵꓽ ꓧꓪ ꓖꓶ ꓐ ꓡ ꓢꓴ ꓔꓯ ꓠꓴ ꓙ ꓣꓳꓽ ꓠꓲꓹ ꓗꓪ ꓐꓰ ꓧꓪ ꓡ ꓠꓬ ꓥꓪ ꓠꓬ ꓗꓹ ꓘꓶꓽ ꓗꓪ ꓦꓴ ꓠꓬꓲ ꓚꓬꓹ ꓥꓳ ꓠꓴ ꓐꓱ ꓗꓹ ꓘꓶꓽ ꓠꓬꓲꓼ ꓔꓬ ꓥꓳ ꓗꓹ ꓘꓶꓽ ꓒꓴˍ ꓐꓯ꓿ ꓐꓯ ꓢꓲ ꓬꓲ ꓣꓳꓽ ꓔꓯ ꓕꓱ ꓡꓱ ꓦꓴ ꓠꓬꓲ ꓚꓬꓹ ꓐꓯˍ ꓖꓳ ꓡꓱ ꓟꓲ ꓟꓲ ꓠꓯ ꓗꓪ ꓡꓻ ꓟ ꓕꓲ ꓩꓴ ꓟ ꓙꓽ ꓗꓴꓸ ꓠꓲꓹ ꓢꓷꓸ ꓠꓲꓹ ꓕꓱ ꓟ ꓠꓬ ꓪꓴ-ꓢ ꓔꓯ ꓟꓳꓻ ꓪ ꓟꓽ ꓓ꓿ ꓢꓴ ꓔꓴ ꓡ ꓟ ꓐꓰ ꓥꓶˍ ꓟ ꓟꓲꓽ ꓬꓲ ꓫꓵꓽ ꓬꓲ ꓙꓰ ꓟꓲ ꓖꓳ ꓗꓪ ꓓꓳ ꓡ ꓥꓳ ꓐꓯ꓿ ꓞꓲ ꓫꓵꓽ ꓝꓲꓸ ꓗꓪ ꓳ ꓟ ꓮꓽ ꓢꓴ ꓟ ꓠꓽ ꓠꓲ ꓟꓲ ꓠꓯ ꓕꓲ ꓒꓳꓹ ꓗꓪ ꓥꓶˍ ꓟ ꓗꓪ ꓐꓰ ꓮ ꓡꓲ ꓔ ꓐꓯ ꓓꓳ ꓕꓯ ꓡꓯꓽ ꓘꓳˍ ꓟ ꓔꓯ ꓡꓯꓽ ꓘꓳˍ ꓟ ꓡ ꓞꓳ ꓔꓯ ꓐꓬ ꓡꓰ ꓝꓲˍ ꓟ ꓠꓲꓹ ꓟ ꓠꓻ ꓡꓰ ꓝꓲˍ ꓟ ꓘꓶꓸ ꓙꓳˍ ꓐꓯ꓿ ꓮ ꓟꓶ ꓞꓲ ꓫꓵꓽ ꓝꓲꓸ ꓗꓪ ꓞꓲ ꓬꓲꓼ ꓝꓲꓸ ꓗꓪ ꓕꓱ ꓡꓰ ꓐꓯ꓿ ꓖꓳ ꓡꓱ ꓥ ꓟꓲ ꓐꓯ꓿ ꓖꓳ ꓟ ꓠꓽ ꓪꓴꓸ ꓡꓰ ꓥꓳ ꓪꓴꓸ ꓡꓰ ꓖꓶ ꓕꓯꓽ ꓢꓲ ꓗꓪ ꓐꓰ ꓡꓻ ꓟ ꓙꓽ ꓗꓴꓸ ꓠꓲꓹ ꓠꓬ ꓮꓽ ꓟꓬꓹ ꓘꓶꓽ ꓕꓲ ꓗꓪ ꓐꓯ ꓬꓲ ꓪꓴꓸ ꓠꓬ ꓢꓲꓽ ꓫꓬ ꓟ ꓖꓳ ꓟ ꓒ ꓕꓯ ꓠꓬ ꓧꓳꓹ ꓡꓯꓽ ꓘꓳˍ ꓟ ꓕꓯꓽ ꓢꓴ ꓐꓯˍ ꓟ ꓗꓪ ꓡꓺꓳ ꓡꓯ꓿ ꓪꓴ-ꓢ ꓠꓬ ꓣꓳ ꓔꓯ ꓢꓲ ꓡꓲ ꓟ ꓐꓰ ꓧꓳꓹ ꓡꓯꓽ ꓘꓳˍ ꓟ ꓗꓪ ꓫꓱꓽ ꓝꓲ ꓠꓲꓹ ꓫꓸ ꓐꓯ ꓕꓯ ꓕꓯꓽ ꓢꓲ ꓗꓪ ꓐꓰ ꓡꓻ ꓟ ꓙꓽ ꓗꓴꓸ ꓠꓲꓹ ꓠꓬ ꓣꓳ ꓔꓯ ꓧꓳꓹ ꓡꓯꓽ ꓘꓳ ꓡꓰ ꓝꓲˍ ꓟ ꓗꓪ ꓧꓳꓽ ꓗꓷ ꓖꓶˍ ꓥ꓿ ꓧꓳꓹ ꓡꓯꓽ ꓘꓳˍ ꓟ ꓠꓬꓲ ꓟ ꓕꓲ ꓟ ꓟ ꓠꓲꓹ ꓟ ꓠꓴꓽˍ ꓟ ꓠꓲꓹ ꓟ ꓠꓴꓽˍ ꓠꓬ ꓫꓵꓽ ꓗ ꓡ ꓘꓶꓸ ꓢ ꓟ ꓡꓲ ꓟ ꓕꓲ ꓟ ꓟ ꓪꓴꓸ ꓒ ꓕꓯ ꓠꓬ ꓫꓱꓸ ꓤ ꓟ ꓐꓰ ꓙꓲˍ ꓟ ꓟꓲꓽ ꓐꓲ ꓞꓹ ꓟ ꓕꓯ ꓡꓯꓼ ꓒꓯꓹ ꓕꓲ ꓐꓽ ꓟ ꓐꓯ ꓟ ꓐꓯ ꓖꓴ ꓟꓽ ꓓ ꓣꓳ ꓥ꓿ ꓫꓱꓸ ꓤ ꓟ ꓐꓰ ꓙꓲˍ ꓟ ꓟꓲꓽ ꓐꓲ ꓞꓹ ꓟ ꓠꓲꓹ ꓟ ꓕꓶˍ ꓟ ꓐꓰ ꓠꓲꓹ ꓟ ꓠꓬꓲꓽ ꓔꓱꓹ ꓣꓱꓽˍ ꓟ ꓟꓽ ꓣꓱꓽ ꓟ ꓕꓱ ꓟꓬ ꓫꓵꓽ ꓥ ꓡꓳ꓿ ꓠꓲꓹ ꓟ ꓠꓬꓲꓽ ꓔꓱꓹ ꓣꓱꓽˍ ꓟ ꓟꓽ ꓙꓳ꓿ ꓕꓲ ꓟ ꓔꓯ ꓕꓲ ꓫꓵꓽ ꓝꓲ ꓖꓳ ꓟ ꓔꓯ ꓕꓲ ꓫꓵꓽ ꓠꓬꓲꓽ ꓒꓳꓹ ꓠꓬꓲꓽ ꓫꓵꓽ ꓟꓽ ꓬꓰ꓿ ꓮ ꓡꓲ ꓟ ꓔꓯ ꓥ ꓟꓲ ꓔꓱꓹ ꓔꓱꓹꓼ ꓬꓰ ꓖꓶ꓿ ꓫꓱꓸ ꓤ ꓟ ꓐꓲ ꓞꓹ ꓕꓲ ꓟ ꓠꓯꓸꓼ ꓗꓪ ꓘꓶꓸ ꓧꓹ ꓟ ꓠꓲꓹ ꓟ ꓠꓴꓽˍ ꓟ ꓐꓰ ꓘꓶꓸ ꓢ ꓟ ꓕꓲ ꓠꓬꓲꓽ ꓟ ꓟ ꓠꓬꓲ ꓥꓪ ꓐꓯ ꓠꓬ ꓘꓴ ꓜꓲ ꓞꓳ ꓗꓪ ꓘꓶꓸ ꓪ ꓜꓲ ꓙꓳ ꓠꓽ ꓪ ꓜꓲ ꓢꓲ ꓤ ꓐꓴ ꓔꓬ ꓑꓬꓱꓽˍ ꓟ ꓔꓬ ꓗꓹ ꓛꓲˍ ꓟ ꓮꓸ ꓫꓵ ꓑꓶꓸ ꓓꓴ ꓮ ꓡꓲ ꓟ ꓟꓲ ꓕꓲ ꓣꓳ ꓕꓲ ꓧꓪꓹ ꓥꓳꓽ ꓡꓰ ꓟ ꓙꓳˍ꓿ ꓥꓪ ꓥꓳꓽ ꓡꓰ ꓐꓯ ꓠꓴ ꓥꓪ ꓔꓯ ꓠꓲꓹ ꓟ ꓠꓴꓽ ꓠꓴꓽ ꓡꓰ ꓥꓪ ꓔꓯ ꓘꓶꓸ ꓶ ꓡ ꓐꓷ ꓠꓬ ꓥꓪ ꓟꓲ ꓘꓶꓸ ꓢ ꓟ ꓞꓳ ꓤ ꓥ ꓐꓷˍ ꓠꓬ ꓠꓴ ꓒ ꓘꓶꓸ ꓶ ꓡ ꓡꓰ ꓬꓰ ꓟ ꓟꓶ ꓥꓪ ꓕꓲ ꓚꓪꓸ ꓫꓬꓼ ꓡꓰꓳ ꓡꓯ꓿ ꓳ ꓗꓳ ꓕꓳ ꓐꓯ ꓕꓲ ꓮ ꓡꓳ ꓥꓪ ꓛꓬ ꓣꓳ ꓟꓳ ꓐꓯ ꓮ ꓠꓯ ꓥ ꓪꓽ ꓖꓯ ꓮ ꓠꓯ ꓥ ꓪ ꓡꓰ ꓟꓽ ꓓꓵꓽ ꓙ ꓡꓰ ꓐꓯ ꓠꓲ ꓖꓶ ꓬꓲ ꓡꓯ ꓘꓳ ꓫꓬꓼ ꓡꓰꓳ ꓕꓲ ꓗꓪ ꓞꓲ ꓖ ꓖꓶ ꓡꓯ ꓘꓳ ꓟ ꓗꓪ ꓞꓲ ꓟꓴ ꓖꓳ ꓡꓰ ꓟꓽ ꓥ ꓥ ꓐꓯ ꓠꓯ ꓠꓲ ꓬꓲ ꓔꓯ ꓠꓽ ꓕꓽ ꓐꓯ ꓟ ꓘꓶꓸ ꓟꓽ ꓢ ꓟ ꓳ ꓣꓳ ꓟ ꓠꓽ ꓠꓲꓹ ꓟ ꓟꓽ ꓠꓴ ꓟ ꓠꓲꓹ ꓟ ꓩꓴ ꓟ ꓐꓯ ꓮ ꓡꓲ ꓟ ꓬꓲ ꓡ ꓟ ꓑꓶꓸ ꓓꓴ ꓠꓴ ꓡꓰ ꓖꓬ ꓖꓶ ꓟ ꓔꓯ ꓘꓶꓸ ꓪꓰ ꓡꓯ ꓐꓯ ꓠꓴ ꓠꓴ ꓜꓴ ꓖꓰ ꓠꓬꓲ ꓢꓲ ꓥꓪ ꓠꓴ ꓠꓬ ꓧꓶꓸ ꓕꓯ ꓖꓶ ꓐꓯ ꓠꓬꓲ ꓐꓯ ꓠꓲ ꓕꓲ ꓧꓶꓸ ꓐꓯ ꓠꓬꓲ ꓧꓶꓸ ꓳ ꓡꓰ ꓳ ꓧꓪ ꓠꓲ ꓥꓪ ꓐꓯ ꓥꓪ ꓛꓳꓽ ꓒꓯꓹ ꓐꓴ ꓛꓳꓽ ꓒꓯꓹ ꓐꓴ ꓣꓳ ꓔꓯ ꓘꓶꓸ ꓖꓶ ꓡ ꓕꓯ ꓠꓲꓹ ꓟ ꓩꓴ ꓟ ꓕꓽ ꓟꓳꓸ ꓖꓶ ꓥ꓿ ꓠꓬꓲ ꓧꓶꓸ ꓠꓽ ꓟꓽ ꓡꓺꓳ ꓟꓽ ꓥ꓿ ꓳ ꓡꓰ ꓐꓯ ꓠꓴ ꓔꓯ ꓡ ꓑꓶꓸ ꓣꓳ ꓟꓽ ꓙꓳ ꓬꓲ ꓕꓯ ꓠꓴ ꓐꓱ ꓠꓬ ꓮꓽ ꓘꓶꓸ ꓟꓬ ꓑꓬ ꓓꓴ ꓗꓷ ꓡꓰꓳ ꓫꓵ꓿ ꓣꓳ ꓘꓶꓸ ꓖꓶ ꓢꓲ ꓟꓲ ꓠꓲꓹ ꓟ ꓮ ꓕꓽ ꓙꓬ ꓠꓯ ꓥ ꓠꓲꓹ ꓟ ꓕꓲ ꓧꓶꓸ ꓖꓰ ꓢꓲ ꓠꓽ ꓬꓲ ꓐꓱ ꓫꓵ ꓟꓽ ꓥ ꓥ꓿ ꓮ ꓠꓬꓲ ꓧꓶꓸ ꓖꓶ ꓖꓰ ꓠ ꓔ ꓐꓱ ꓫꓵ꓿ ꓛꓳꓽ ꓒꓯꓹ ꓕꓲ ꓣꓳ ꓟ ꓠꓬ ꓪꓴ-ꓢ ꓔꓯ ꓮ ꓡꓲ ꓡꓰ ꓦ ꓡꓱ ꓡ ꓟꓽ ꓫꓳ꓾ ꓮ ꓡꓲ ꓡꓰ ꓦ ꓡꓱ ꓡ ꓟꓽ ꓫꓳ꓿ ꓬꓲ ꓠꓽ ꓕꓲ ꓠꓽ ꓕꓲ ꓧꓶꓸ ꓗꓪ ꓶꓽ ꓤ ꓟ ꓟꓵꓽ ꓗꓪ ꓛꓲ ꓥ ꓟꓲ ꓮ ꓡꓲ ꓥ ꓥꓪ ꓠꓬꓲ ꓤ ꓠꓴ ꓐꓯ ꓠꓲ ꓖꓳ ꓡꓱ ꓠꓽ ꓖꓳ ꓡꓱ ꓘꓴ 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 ꓗꓸ ꓠꓯꓸ ꓠꓯ ꓪꓽ ꓘꓴ ꓠꓬ ꓖꓰ ꓕꓽ ꓦ ꓡꓱ ꓡꓳ꓿ ꓬꓲ ꓖꓳ ꓣꓱꓽ ꓟ ꓠꓲ ꓟꓽ ꓓ ꓟꓽ ꓢ ꓟꓽ ꓩꓴ ꓗꓷ ꓫꓵꓸ ꓤ ꓫꓵꓸ ꓖꓳ ꓡꓱ ꓠꓲꓹ ꓟ ꓟꓽ ꓮ ꓡꓲ ꓐꓯ ꓟꓽ ꓙꓲ ꓟ ꓟꓽ ꓐꓯ ꓠꓯ ꓖꓲ ꓡꓯꓼ ꓐꓳ ꓠꓴ ꓖꓶ ꓪꓴ-ꓢ ꓔꓯ ꓜꓴꓽ ꓜꓯꓼ ꓐꓳ ꓐꓯ ꓠꓲ ꓖꓳ ꓡꓱ ꓠꓽ ꓖꓳ ꓡꓱ ꓐꓯ ꓕꓯ ꓖꓳ ꓟ ꓖꓶ ꓠꓲ ꓮ ꓤ ꓤ ꓠꓽ ꓬꓲ ꓐꓯ ꓬꓲ ꓖꓶ ꓐꓯ ꓓꓴ ꓟꓽ ꓙꓳ ꓢ ꓥ ꓥ ꓛꓲ ꓟꓳ ꓪ ꓐꓯ ꓖꓰ ꓗꓹ ꓬꓲ ꓡꓯꓼ ꓐꓯ ꓧꓳ ꓢꓲ ꓠꓲ ꓪꓽ ꓘꓴ ꓠꓬꓲ ꓖꓰ ꓦ ꓡꓱ ꓡ ꓗꓸ ꓠꓯ ꓕꓲ ꓠꓽ ꓛꓲ ꓙꓳ ꓕꓽ ꓟꓳꓻ ꓓꓳ ꓕꓯ ꓡꓯꓽ ꓘꓳ ꓢꓲ ꓫꓵꓽ ꓓꓵ ꓠꓬ ꓣꓳ ꓜꓶꓻ ꓟ ꓕꓯ ꓡꓳ ꓡ ꓟꓽ ꓢꓷ꓿ ꓪꓴꓸ ꓡꓰ ꓗꓷ ꓕꓯ ꓖꓳ ꓕꓲ ꓣꓳ ꓟ ꓠꓬ ꓫꓵꓸ ꓡꓰꓳ ꓫꓵꓽ ꓠꓯ ꓥ ꓬꓲ ꓔꓯ ꓟꓽ ꓠꓽ ꓠꓽ ꓘꓶꓸ ꓠꓽ ꓔ ꓠꓲꓹ ꓟ ꓗꓪ ꓠꓬꓲ ꓞꓹ ꓓꓴ ꓟ ꓠꓽ ꓬꓲ ꓜꓶꓻ ꓟ ꓡꓳ ꓡ ꓓꓴ ꓬꓰ ꓟ ꓗꓪ ꓬꓲ ꓙꓵꓻ ꓛꓵꓸ ꓧꓪ ꓠꓲ ꓥꓪ ꓖꓶ ꓕꓱ ꓡꓱ ꓐꓯ ꓪ ꓣꓳ ꓫꓵꓽ ꓟ ꓬꓲ ꓘꓶꓸ ꓠꓲꓹ ꓗꓪ ꓫꓵꓽ ꓡꓰ ꓪ꓿ ꓛꓳ ꓒꓯꓹ ꓐꓴ ꓝꓮꓲ ꓬꓲ ꓟꓶꓽ ꓕꓲ ꓝꓲꓸ ꓟ ꓗꓪ ꓕꓱ ꓡꓱ ꓐꓯ ꓞꓲ ꓬꓲꓼ ꓝꓲꓸ ꓟ ꓗꓪ ꓧꓳꓹ ꓡꓯꓽ ꓘꓳ ꓡꓰ ꓝꓲ ꓢꓴ ꓡꓰ ꓫꓵꓸ ꓔ ꓟ ꓥ꓾ ꓧꓳꓹ ꓡꓯꓽ ꓘꓳ ꓡꓰ ꓝꓲ ꓢꓴ ꓡꓰ ꓜꓽ ꓫꓵ ꓫꓵꓸ ꓔ ꓟ ꓠꓬ ꓮꓸ ꓫꓵ ꓫꓵꓸ ꓔ꓿ ꓕꓱ ꓗꓪ ꓬꓲ ꓢꓶꓽ ꓓꓱꓼ ꓡ ꓠꓹ ꓟ ꓧꓳꓹ ꓡꓯꓽ ꓘꓳ ꓡꓰ ꓟ ꓗꓸ ꓠꓯ ꓧꓳꓹ ꓡꓯꓽ ꓘꓳ ꓡꓰ ꓓꓳ ꓡꓰ ꓕꓯ ꓬꓲ ꓢꓶꓽ ꓓꓱꓼ ꓓꓳ ꓡ ꓠꓹ ꓟ ꓮꓸ ꓫꓵ ꓬꓰ꓿ ꓧꓳꓹ ꓡꓯꓽ ꓘꓳ ꓡꓰ ꓝꓲ ꓢꓴ ꓡꓰ ꓫꓵꓸ ꓔ ꓟ ꓢꓲ ꓡꓲ ꓟ ꓗꓪ ꓐꓰ ꓓꓱꓼ ꓓꓳ ꓡ ꓟ ꓠꓬ ꓙꓵꓻ ꓫꓬ ꓟ ꓥ ꓡꓳ꓿ ꓕꓲ ꓠꓬꓲ ꓟ ꓟ ꓧꓳꓹ ꓡꓯꓽ ꓘꓳ ꓡꓰ ꓢꓲ ꓡꓲ ꓟ ꓙꓳ ꓡꓳ ꓫꓵ꓿ ꓢꓲ ꓡꓲ ꓟ ꓙꓳ ꓡꓰ ꓕꓯ ꓠꓬ ꓪꓴꓸ ꓕꓲ ꓟꓵꓽ ꓗꓪ ꓪꓴꓸ ꓕꓲ ꓘꓴ ꓓꓽ ꓞꓳ ꓗꓪ ꓠꓬ ꓙꓵꓻ ꓫꓬ ꓟ ꓟꓲꓽ ꓮꓽ ꓟꓬꓹ ꓬꓰ ꓓꓳ ꓡ꓿ ꓪꓴꓸ ꓡꓰ ꓠꓲ ꓧꓳꓹ ꓡꓯꓽ ꓘꓳ ꓡꓰ ꓝꓲ ꓢꓴ ꓠꓽ ꓶꓼ ꓙꓳ ꓫꓱꓹ ꓙꓳˍ ꓡꓳ ꓐꓯˍ ꓟ ꓮ ꓘꓶꓸ ꓒꓵꓽˍ ꓟ ꓕꓱ ꓟ ꓥꓳ꓿ ꓢꓲ ꓡꓲ ꓟ ꓗꓪ ꓟꓬꓽ ꓠꓬꓲ ꓟꓬꓽ ꓡ ꓠꓹ ꓟ ꓐꓱ ꓢꓯꓼ ꓕꓵꓼ ꓢꓴ ꓕꓱ ꓟ ꓕꓽ ꓟꓲ ꓡꓰ ꓝꓲ꓿ ꓕꓱ ꓡꓱ ꓐꓯˍ ꓕꓯ ꓠꓲꓹ ꓟꓲ ꓠꓬꓲꓸ ꓠꓬꓲ ꓤ ꓓꓳꓸ ꓓꓳ ꓤ ꓢ ꓔꓱꓹ ꓗꓪ ꓐꓯ ꓠꓲꓹ ꓫꓵˍ ꓟꓲ ꓠꓯ ꓗꓪ ꓟꓽ ꓧꓳꓹ ꓡꓯꓽ ꓘꓳ ꓟ ꓕꓯ ꓡꓯꓽ ꓘꓳ ꓟ ꓢꓴ ꓓꓴ ꓙꓳ ꓓꓴ ꓙꓳ ꓟ ꓢ ꓔꓱꓹ ꓙꓳˍ꓿ ꓕꓲ ꓟ ꓟ ꓬꓲ ꓔꓱꓹ ꓠꓬꓲ ꓕꓯ ꓠꓬ ꓟꓲ ꓠꓯ ꓢꓲꓽ ꓒ ꓐꓴ ꓗꓳ ꓡꓳ ꓗꓪ ꓮꓽ ꓢꓳ ꓣꓳ ꓐꓯ ꓗꓷ ꓥ꓿ ꓖꓪ ꓕꓲ ꓟꓵꓽ ꓕꓲ ꓟꓵꓽ ꓮꓸ ꓫꓵ ꓑꓶꓸ ꓓꓴ ꓢꓰꓼ ꓡꓯꓽ ꓘꓳˍ꓿ ꓕꓲ ꓟꓵꓽ ꓟ ꓖꓳ ꓟꓵꓽ ꓟ ꓖꓳ ꓕꓲ ꓟꓵꓽ ꓟ ꓔꓯ ꓙꓵꓽ ꓠꓲꓹ ꓫꓵ꓾ ꓦꓴ ꓤ ꓠꓲꓹ ꓫꓵ꓾ ꓙꓵꓽ ꓪ ꓜꓱꓽ ꓠꓲꓹ ꓫꓵ꓿ ꓥ ꓠꓬ ꓒꓴ ꓫꓵ ꓑꓶꓸ ꓓꓴ ꓬꓲ ꓟꓵꓽ ꓗꓪ ꓙꓳˍ ꓟ ꓧꓪ ꓞꓶ ꓓꓴ ꓔꓯ ꓦꓴ ꓤ ꓠꓲꓹ ꓫꓵ꓿ ꓥ ꓠꓬ ꓑ ꓫꓬꓼ ꓔꓯ ꓜꓱꓽ ꓢꓲ ꓠꓲ ꓬꓲ ꓪꓽ ꓔꓯ ꓚꓳ ꓑꓸ ꓠꓵꓻ ꓠꓹ ꓟ ꓐꓱ ꓶ꓿ ꓥ ꓠꓬ ꓬꓲ ꓟꓵꓽ ꓗꓪ ꓫꓵꓻ ꓓꓴꓽ ꓙꓳˍ ꓟ ꓑꓶꓸ ꓓꓴ ꓫꓵꓻ ꓓꓴꓽ ꓖꓳ ꓟ ꓔꓯ ꓙꓵꓽ ꓠꓹ ꓟ ꓐꓱ ꓶ꓿ ꓕꓱ ꓡꓱ ꓫꓵꓽ ꓔꓯ ꓓꓵꓽ ꓙꓽ ꓢꓲ ꓠꓲ ꓢꓴ ꓔꓯ ꓗꓶꓸ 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 ꓠꓬꓲ ꓖꓪ ꓔꓷꓹ ꓓꓵꓽ ꓬꓰ ꓟꓽ ꓥ ꓟꓯꓼ ꓝꓲ ꓢꓲ ꓠꓲ ꓖꓳ ꓡꓱ ꓢꓰꓼ ꓡꓯꓽ ꓘꓳˍ ꓟ ꓙꓳ ꓡ꓿ ꓗꓴꓷꓼ ꓛꓳ ꓗꓴꓷꓼ ꓕꓱ ꓡꓱ ꓫꓵꓽ ꓙꓳˍ꓿ ꓮ ꓟꓶ ꓣ-ꓫꓬ ꓐꓰ ꓬꓴ-ꓘꓷ-ꓣꓲ ꓥ ꓟꓲ ꓮꓽ ꓟꓬꓹ ꓫꓵꓽ ꓑꓶꓸ ꓓꓴ ꓠꓽ ꓙꓳˍ ꓥꓳ꓿ ꓪꓴꓸ ꓡꓰ ꓟꓲ ꓬꓲ ꓟꓶꓽ ꓡꓱꓻ ꓡꓱ ꓟ ꓗꓪ ꓠꓽ ꓠꓲ ꓠꓬꓲꓸ ꓟ ꓖꓶ ꓠꓲ ꓢꓲ ꓡꓲ ꓟ ꓙꓳ ꓝꓲ ꓠꓲꓹ ꓫꓵ ꓥ ꓟꓲ ꓬꓲ ꓟꓵꓽ ꓔꓯ ꓢꓴ ꓠꓲ ꓘꓶꓻ ꓡꓶꓽ ꓟ ꓔꓯ ꓬꓲ ꓖꓶ ꓜꓲꓽ ꓟꓽ ꓓ ꓢꓲ ꓠꓲ ꓓꓶꓽ ꓡꓯꓽ ꓘꓳ ꓡ ꓟꓶ ꓠꓽ ꓟꓬ ꓫꓵ ꓐ꓿ ꓠꓬꓲꓽ ꓛꓱꓽ ꓟ ꓠꓽ ꓡ ꓞꓲ ꓢꓯꓹ ꓟꓽ ꓞꓲ ꓫꓵꓽ ꓐꓯ ꓟꓽ ꓕꓲ ꓡ ꓟꓽ ꓞꓲ ꓕꓲ ꓐꓱ ꓐꓯ ꓡ ꓠꓬꓲꓽ ꓡ ꓡꓰ ꓫꓵꓽ ꓐꓯ ꓠꓬꓲꓽ ꓘꓳꓼ ꓟ ꓘꓴꓽ ꓗꓪ ꓢ ꓘꓳꓼ ꓟ ꓘꓴꓽ ꓗꓪ ꓮ ꓕꓯ ꓮꓸ ꓫꓵ ꓑꓶꓸ ꓓꓴ ꓧꓳꓹ ꓡꓰ ꓟ ꓬꓰ ꓟꓽ ꓠ ꓐꓯ ꓮ ꓡꓲ ꓕꓲ ꓛꓱꓽ ꓡꓰ ꓠꓲꓹ ꓟ ꓩꓴ ꓘꓶꓻ ꓟꓽ ꓠ ꓠꓲꓹ ꓟ ꓟ ꓟꓽ ꓠꓴ꓿ ꓮꓽ ꓟꓲ ꓫꓵꓽ ꓟꓲ ꓓ-ꓠꓴ ꓕꓴ ꓖꓶ ꓜꓲꓼ ꓢꓲ ꓠꓲ ꓑꓴ-ꓔꓲ ꓟ ꓔ ꓔꓲ ꓜꓲ ꓡꓯꓽ ꓘꓳ ꓘꓴ ꓜꓲ ꓡꓯꓽ ꓘꓳ ꓥ꓿ ꓬꓴ-ꓘꓷ-ꓣꓲ ꓪ ꓔꓲ ꓐ ꓜꓲ-ꓡꓯ-ꓢꓲ-ꓗꓲ ꓟ ꓔꓯ ꓗꓷ ꓘꓴ ꓜꓲ ꓡꓯꓽ ꓘꓳ ꓕꓲ ꓜꓲ ꓡꓯꓽ ꓘꓳ ꓬꓲ ꓪꓴꓸ ꓠꓽ ꓠꓲ ꓠꓬꓲꓸ ꓟ ꓔꓯ ꓜꓲ ꓡꓯꓽ ꓘꓳ ꓢꓲ ꓣ-ꓫꓬ ꓟꓵꓽ ꓟ ꓗꓪ ꓣꓳ ꓮ-ꓡ-ꓢꓲ-ꓗ ꓗꓪ ꓜꓲ ꓡꓯꓽ ꓘꓳ꓿ ꓪꓴꓸ ꓟ ꓖꓶ ꓠꓲ ꓬꓲ ꓐꓯ ꓓꓴ ꓟ ꓖꓼ ꓙꓵ ꓬꓲ ꓠꓲꓹ ꓟ ꓗꓪ ꓠꓬꓲꓸ ꓞꓹ ꓟ ꓖꓼ ꓙꓵ ꓐꓯ ꓓꓳ ꓡ꓿ ꓪ ꓔꓲ ꓒ ꓠꓬ ꓠ ꓠꓹ ꓖꓶ ꓦ ꓠꓽ ꓠꓲ ꓖꓪ ꓜꓴ ꓟ ꓬꓳ-ꓣꓳ ꓟꓵꓽ ꓗꓪ ꓪꓴꓸ ꓓꓵ ꓜꓱꓽ ꓢꓴ ꓠꓬꓲꓽ ꓞꓲ ꓣꓳ ꓛꓲ ꓟ ꓔꓯ ꓘꓴꓻ ꓢꓲ ꓠꓲ ꓕꓲ ꓙꓳ ꓡ ꓢꓲ ꓠꓴ ꓪꓽ ꓠꓬ ꓢꓯꓼ ꓖꓶ ꓢꓴ ꓥ ꓟ ꓑꓶꓸ ꓓꓴ ꓕꓲ ꓟ ꓔꓯ ꓠꓴ ꓪꓽ ꓡꓯꓸ ꓡꓰ ꓓꓴꓽ ꓙ ꓖꓯ꓿ ꓕꓲ ꓟ ꓟ ꓠꓲ ꓐꓯ ꓕꓽ ꓕꓲ ꓡꓰ ꓠꓴ ꓡꓯꓸ ꓡꓰ ꓓꓴꓽ ꓙ ꓐꓯ ꓕꓽ ꓕꓲ ꓟ ꓠꓬ ꓟꓽ ꓓ ꓐꓯ ꓫꓵ꓿ ꓟꓽ ꓓ ꓐꓯ ꓢꓲ ꓬꓲ ꓠꓲꓹ ꓟ ꓕꓱ ꓡꓱ ꓩꓴ ꓫꓵ꓿ ꓧꓪ ꓠꓽ ꓬꓲ ꓟꓽ ꓧꓪ꓿ ꓬꓲ ꓟꓵꓽ ꓠ ꓕꓲ ꓐꓱ ꓟ ꓠꓽ ꓢꓴ ꓔꓯꓹ ꓣꓳ ꓟꓶ ꓡꓰ ꓡꓲ ꓠꓬ ꓟꓽ ꓡꓲ ꓖꓶ ꓐꓯꓳ꓿ ꓳ ꓐꓯ ꓟꓽ ꓡꓲ ꓖꓶ ꓥ ꓝꓲ ꓮ ꓟꓶ ꓖꓳ ꓑꓳꓸ ꓬꓲ ꓐꓶꓻ ꓔꓲ ꓕꓽ ꓫꓵ ꓝꓲ ꓡꓯ꓿ ꓟꓵꓽ ꓫꓸ ꓗꓸ ꓟ ꓬꓲ ꓫꓵꓽ ꓘꓶꓽ ꓧꓳ ꓡꓯ ꓐꓯ ꓠ ꓔꓯ꓿ ꓮ ꓟꓶ ꓬꓳ-ꓣꓳ ꓟꓵꓽ ꓠꓲꓹ ꓟꓲꓽ ꓟꓲꓽ ꓐꓯ ꓓꓴ ꓟ ꓠꓽ ꓠꓲ ꓢꓴ ꓡꓯꓼ ꓛꓲ ꓗꓪ ꓓꓵꓽ ꓬꓲ ꓖꓴ ꓓꓴ ꓟ ꓠꓽ ꓠꓲ ꓠꓴ ꓣꓳ ꓜꓴ ꓒ ꓫꓬꓼ ꓟꓯꓼ ꓔꓴ ꓢꓲ ꓣ-ꓫꓬ ꓒ ꓕꓯ ꓟ ꓔꓯ ꓙꓰ ꓢꓲ ꓟꓵꓽ ꓕꓲ ꓪꓺꓼ ꓕꓲ ꓫꓴ ꓟ ꓔꓯ ꓣꓳ ꓡꓰ ꓠꓹ ꓟ ꓠꓴ ꓟꓯꓼ ꓟ ꓡꓰ ꓫꓵꓽ ꓟꓵ ꓢꓯꓼ꓾ ꓠꓴ ꓟꓯꓼ ꓟ ꓡꓰ ꓫꓵꓽ ꓐꓯ꓾ ꓣꓳ ꓟꓵꓽ ꓡꓰ ꓟꓽ ꓥ ꓟ ꓟꓽ ꓠꓴ ꓮꓽ ꓠꓬꓲ ꓟꓽ ꓔꓯꓹ ꓬꓰ ꓕꓯ ꓠꓴ ꓗꓽ ꓪ ꓟꓽ ꓕꓳ ꓶ ꓫꓵꓽ ꓠꓬ ꓠꓴ ꓕꓽ ꓢꓰꓼ ꓧꓳ ꓓꓴ ꓔꓯ ꓔꓯꓹ ꓬꓰ ꓠꓬ ꓟꓶ ꓢ ꓠꓬ ꓧꓪ ꓧꓳ ꓟ ꓬꓰ꓿ ꓬꓲ ꓐꓶꓹ ꓢꓲ ꓠꓴ ꓠꓵꓽ ꓟ ꓕꓽ ꓞꓳ ꓬꓲ ꓝꓲ꓿ ꓕꓱ ꓡꓱ ꓐꓯ ꓡꓯꓽ ꓘꓳ ꓗꓷ ꓟ ꓬꓲ ꓟꓸ ꓟꓲ ꓓꓳ꓿ ꓖꓳ ꓡꓱ ꓟꓲ ꓕꓱ ꓟ ꓐꓯ ꓠꓽ ꓠꓲ ꓮ ꓥꓪ ꓠꓴ ꓙꓵꓽ ꓗ ꓬꓲ ꓡꓰ ꓔꓯ ꓟꓽ ꓧꓳ ꓕꓱ ꓡꓱ ꓬꓰ ꓟ꓿ ꓳ ꓡꓱ ꓐꓯ ꓠꓴ ꓙꓵꓽ ꓗ ꓟ ꓑ ꓩ ꓐꓯ ꓠꓬꓲ ꓪ ꓟꓶ ꓠꓯ ꓕꓱ ꓙꓵꓽ ꓗ ꓠꓽ ꓒꓳꓹ ꓠꓸ ꓥ ꓞꓳ ꓤ ꓠꓽ ꓢꓯꓸ ꓡ ꓟꓽ ꓠ꓿ ꓳ ꓡꓱ ꓠꓲ ꓮ ꓡꓲ ꓒꓬꓱꓼ ꓡ ꓓꓴ ꓬꓰ ꓥ ꓢꓶ ꓟꓰ ꓗꓪ ꓪ ꓔꓲ ꓒ ꓐꓯ ꓖꓶ ꓠꓲ ꓮ ꓟꓶ ꓢ ꓟꓽ ꓟꓶ ꓫꓵ ꓠꓬ ꓬꓲ ꓪꓽ ꓠꓬꓲ ꓛꓱꓽ ꓟ ꓟꓽ ꓪꓽ ꓡꓯꓽ ꓘꓳ ꓠꓬ ꓥꓪ ꓠꓬ ꓕꓱ ꓡꓱ ꓟꓲ ꓟꓲ ꓢꓲ ꓕꓱ ꓡꓱ ꓠꓽ ꓢꓲ ꓠꓴ ꓪꓽ ꓠꓬ ꓫꓵꓻ ꓘꓴ ꓮ ꓠꓬ ꓫꓵꓻ ꓠꓲꓹ ꓫꓵ ꓐꓷ ꓢꓶ ꓥ ꓠꓬ ꓠꓬꓲ ꓖꓪ ꓙꓱ ꓖꓶ ꓠꓴ ꓪꓽ ꓠꓬ ꓫꓵꓻ ꓟ ꓔꓯ ꓡꓰ ꓢꓲ ꓣꓳ ꓕꓯ ꓠꓽ ꓠꓲ ꓥ ꓡꓰ ꓬꓰ ꓠ ꓠꓴ ꓟꓵ ꓐꓯ ꓢꓯꓸ ꓖꓯ ꓠꓴ ꓞꓳ ꓤ ꓟ ꓠꓴ ꓞꓳ ꓤ ꓟꓽ ꓫꓵ ꓠꓹ ꓟ ꓥꓪ ꓠꓬ ꓮ ꓡꓲ ꓖꓶ ꓖꓪ ꓙꓱ ꓠꓬꓲ ꓠꓴ ꓪꓽ ꓟꓽ ꓓ꓿ ꓟꓽ ꓓ ꓕꓽ ꓠꓽ ꓠꓲ ꓟꓲ ꓠꓯ ꓗꓪ ꓮ ꓡꓲ ꓡ ꓕꓱ ꓟ ꓡ ꓪꓳ ꓫꓵ꓿ ꓬꓲ-ꓢꓷ-ꓡꓰ ꓐꓰ ꓒ-ꓡꓯ-ꓢꓯ ꓡ ꓞꓳ ꓥ ꓟꓲ ꓮ ꓠꓬꓲ ꓖꓪ ꓙꓱ ꓥ ꓟꓲ ꓖꓳ ꓜꓴꓻ ꓟ ꓠꓬ ꓬꓲ ꓟꓬꓱꓽ ꓠꓬ ꓐꓬ ꓡꓰ ꓖꓴ ꓔꓬ ꓟꓶ ꓢ ꓛꓲ ꓒꓯꓹ ꓕꓳ ꓖꓳ ꓡꓱ ꓡ ꓟꓴ ꓙꓳ꓿ ꓖꓳ ꓡꓱ ꓟꓲ ꓟꓽ ꓓ ꓙꓳ꓿ ꓟꓽ ꓩꓴ ꓙꓳ꓿ ꓬꓲ-ꓢꓷ-ꓡꓰ ꓠꓬ ꓬꓲ ꓛꓳ ꓟꓽ ꓞꓰꓻ ꓡꓰ ꓕ ꓑꓳꓸ ꓠꓬ ꓥꓪ ꓠꓴꓽ ꓠꓬ ꓟꓽ ꓠꓽ꓿ ꓮ ꓡꓲ ꓢꓲ ꓖꓪ ꓙꓱ ꓧꓳ ꓠ ꓟꓲ ꓠꓯ ꓡ ꓞꓳ ꓠꓬ ꓳ ꓠꓴ ꓪꓽ ꓖꓪ ꓙꓱ ꓧꓳ ꓟꓽ ꓐꓯ꓿ ꓬꓲ-ꓢꓷ-ꓡꓰ ꓠꓬ ꓮ ꓟꓬ ꓞꓲ ꓧꓪ ꓖꓪ ꓙꓱ ꓧꓳ ꓖꓳ ꓜꓴꓻ ꓟ ꓕꓲ ꓟ ꓡꓰ ꓥ ꓡꓯꓼ ꓟꓽ ꓐꓯ ꓡ ꓪꓳ ꓫꓵ꓿ ꓬꓲ-ꓢꓷ-ꓡꓰ ꓔꓯ ꓛꓴꓽ ꓙꓳ ꓟ ꓠꓴ ꓠꓽ ꓩꓴ ꓗꓷ ꓟꓽ ꓠꓽ ꓙꓳ꓿ ꓬꓲ-ꓢꓷ-ꓡꓰ ꓔꓯ ꓛꓴꓽ ꓞꓰꓻ ꓝꓲ ꓐꓯ ꓟ ꓕꓽ ꓐꓯ ꓕꓲ ꓖꓳ ꓑꓳ ꓟꓽ ꓐꓯ ꓥꓳ ꓙꓳ꓿ ꓳ ꓐꓯ ꓬꓲ ꓔꓯ ꓛꓴꓽ ꓞꓰꓻ ꓝꓲ ꓠꓹ ꓟ ꓠꓴ ꓠꓬ ꓟꓯꓼ ꓔꓴ ꓠꓲꓹ ꓬꓰ ꓓꓴ ꓟ ꓕꓱ ꓟ ꓠꓴ ꓮ ꓟꓶ ꓖꓳ ꓑꓳ ꓟꓽ ꓣꓳ ꓐꓯ ꓟꓽ ꓓ ꓙꓳ꓿ ꓬꓲ-ꓢꓷ-ꓡꓰ ꓔꓯ ꓠꓽ ꓠꓲ ꓕꓲ ꓔꓴ ꓘꓳꓽ ꓗꓷ ꓠꓲ ꓛꓴꓽ ꓙꓳ ꓥꓳ ꓐꓯ ꓕꓯ ꓮ ꓡꓲ ꓢꓲ ꓪꓴꓸ ꓫꓵꓽ ꓕꓽ ꓕꓲ ꓖꓪ ꓙꓱ ꓧꓳ꓿ ꓘꓯ ꓞꓲ ꓟ ꓔꓯ ꓕꓲ ꓧꓳꓹ ꓡꓯꓽ ꓘꓳ ꓐꓯ ꓟ ꓡꓰ ꓐꓰ ꓗꓷ ꓡꓰ ꓫꓵ꓿ ꓘꓯ ꓞꓲ ꓟ ꓠꓬ ꓠꓴ ꓗꓳ ꓓꓳ ꓔꓯ ꓜꓽ ꓫꓵ ꓠꓹ ꓟ ꓐꓱ ꓠꓴ ꓔꓯ ꓠꓻ ꓔꓬ꓿ ꓮ ꓡꓲ ꓙꓰ ꓧꓳꓹ ꓧꓳ ꓠꓹ ꓠꓴ ꓔꓯ ꓜꓽ ꓢꓴ ꓟ ꓔ ꓔꓲ꓿ ꓮ ꓡꓲ ꓬꓰ ꓟꓽ ꓠꓹ ꓟ ꓖꓪ ꓙꓱ ꓟꓽ ꓠꓹ ꓟ ꓙꓳ ꓕꓯ ꓟꓽ ꓧꓳꓹ ꓡꓯꓽ ꓘꓳ ꓟ ꓐꓰ ꓢꓲ ꓡꓲ ꓟ ꓕꓱ ꓟ ꓡꓯꓼ ꓫꓵ ꓡꓯꓼ ꓫꓵ ꓕꓱ ꓡꓱ ꓶꓼ ꓤ ꓙꓰ ꓬꓰ ꓫꓵ꓿ ꓣꓳ ꓠꓬ ꓖꓳ ꓡꓱ ꓢꓲ ꓡꓲ ꓟ ꓟꓬꓽ ꓡ ꓠꓹ ꓟ ꓐꓱ ꓠꓬ ꓢꓯꓼ ꓕꓵꓼ ꓥ ꓟꓲ ꓣꓳ ꓗꓪ ꓚꓳꓸ ꓡꓰ ꓖꓶ ꓒꓬꓱꓼ ꓡ ꓟ ꓟꓽ ꓥ꓿ ꓣꓳ ꓐ ꓡ ꓟ ꓣꓳ ꓬꓰ ꓕꓱ ꓡꓱ ꓢꓯꓼ ꓕꓵꓼ ꓠꓹ ꓔ ꓠꓲꓹ ꓟ ꓕꓽ ꓙꓬ ꓕꓱ ꓡꓱ ꓐꓯ ꓥ꓿ ꓟꓲ ꓠꓯ ꓢꓲꓽ ꓒ ꓐꓴ ꓔ ꓕꓲ ꓕꓱ ꓡꓱ ꓙꓳ ꓐꓷ꓿ ꓧꓳꓹ ꓡꓯꓽ ꓘꓳ ꓡꓰ ꓝꓲ ꓠꓲꓹ ꓫꓵˍ ꓟꓲ ꓖꓳ ꓠꓬꓲꓽ ꓛꓱꓽ ꓟ ꓧꓳꓹ ꓧꓳ ꓠꓲꓹ ꓟꓽ ꓫꓵ ꓕꓯ ꓠꓽ ꓠꓲ ꓣꓱꓽ ꓠꓬꓹ ꓪꓽ ꓔꓯ ꓠꓬ ꓘꓴ ꓜꓲ ꓞꓳ ꓗꓪ ꓚꓳ ꓙꓳˍ ꓟ ꓠꓽ ꓠꓲ ꓘꓴ ꓜꓲ ꓞꓳ ꓗꓪ ꓚꓳ ꓗ ꓩꓴ ꓠ ꓔ ꓗ ꓩꓴ ꓣꓳ ꓘꓴꓽ ꓗꓪ ꓚꓳ ꓠꓬ ꓓꓳ ꓬꓲ ꓪ ꓠꓴ ꓮ ꓡꓲ ꓡꓲ ꓠꓴ ꓬꓲ ꓐꓽ ꓬꓲ ꓖꓬ ꓘꓴ ꓜꓲ ꓞꓳ ꓘꓴꓽ ꓗꓪ ꓠꓬ ꓠꓴ ꓢꓲ ꓛꓲ ꓕꓱ ꓟ ꓠ ꓛꓴꓽ ꓡꓰ ꓐꓰ ꓟꓽ ꓓꓰ ꓡ ꓠꓹ ꓟ ꓐꓯ ꓢꓲ ꓠꓲ ꓮ ꓡꓲ ꓐꓯ ꓡꓰ ꓐꓯ ꓟꓽ ꓠ ꓕꓯ ꓠꓬ ꓬꓲ ꓐꓽ ꓗꓪ ꓠꓬꓹ ꓝꓲ ꓐꓯ ꓟ ꓢꓲ ꓫꓬ ꓕꓳ ꓗꓪ ꓕꓱ ꓡꓱ ꓐꓯ ꓝꓴꓲ ꓗꓪ ꓐꓰ ꓓꓴꓽ ꓙ ꓒꓳꓹ ꓡ ꓠꓲꓹ ꓟꓽ ꓫꓵ ꓐꓯ ꓕꓯ ꓠꓬ ꓖꓳ ꓡꓱ ꓬꓰ ꓠ ꓔ ꓐꓯ ꓟ ꓕꓲ ꓧꓪ ꓪ ꓙꓳ ꓡ ꓫꓵ꓿ ꓒꓳ-ꓡꓳ ꓠꓲ ꓥ ꓟꓲ ꓖꓳ ꓡꓱ ꓘꓳ ꓡꓱ ꓕꓴ ꓘꓴ ꓜꓲ ꓞꓳ ꓔꓯ ꓬꓰ ꓔ ꓟ ꓙꓳ꓿ ꓠꓬꓲ ꓟ ꓕꓲ ꓟ ꓬꓲ ꓓꓽ ꓟ ꓟꓲ ꓠꓯ ꓗꓪ ꓘꓶꓻ ꓡ ꓟ ꓠꓬ ꓮꓽ ꓢꓳ ꓠꓬ ꓬꓲ ꓪꓴꓸ ꓠꓬ ꓢꓲ ꓒꓽ ꓛꓳ ꓢꓲ ꓒꓽ ꓥ꓿ ꓠꓬꓲ ꓟ ꓕꓲ ꓟ ꓟ ꓠꓬ ꓫꓵꓽ ꓥ ꓐꓯ ꓕꓯ ꓠꓽ ꓠꓲ ꓕꓲ ꓦꓲ ꓡ ꓞꓳ ꓠꓯꓸꓼ ꓗꓪ ꓟ ꓳ ꓡꓰ ꓙꓳ ꓫꓵꓽ ꓦꓲ ꓢꓲ ꓒꓽ ꓦꓲ ꓢꓲ ꓟ ꓙꓳ꓾ ꓜꓽ ꓠꓱ ꓐꓰ ꓞꓳ ꓟꓳꓽ ꓥ ꓙꓳ꓾ ꓣꓳ ꓕꓲ ꓠꓱ ꓢꓴ ꓔ ꓔꓲ ꓥ ꓙꓳ꓿ ꓳ ꓡꓰ ꓙꓳ꓿ ꓢꓲ ꓫꓬ ꓕꓳ ꓠꓯꓸꓼ ꓗꓪ ꓣꓳ ꓕꓱ ꓟ ꓖꓶ ꓟꓳꓻ ꓟ ꓫꓵꓽ ꓕꓲ ꓟ ꓟꓳꓻ ꓐꓯ ꓕꓯ ꓬ-ꓗꓴ ꓬꓰ-ꓢꓴ ꓠꓬ ꓜꓽ ꓜꓱ ꓥ꓿ ꓬꓰ-ꓢꓴ ꓠꓬ ꓤ ꓪꓴꓽ ꓙꓵꓽ ꓪ ꓪ ꓠ ꓔ ꓪꓴꓸ ꓡꓯꓸ ꓟꓲ ꓬ-ꓗꓴ ꓠꓬ ꓖꓳ ꓟ ꓔꓯ ꓜꓽ ꓓꓴ ꓗꓪ ꓐꓰ ꓬꓲ ꓔꓯ ꓮꓽ ꓔꓲꓸ ꓤ ꓗꓶꓸ ꓪꓴꓽ ꓡꓰ ꓢꓲ ꓠꓲ ꓬꓲ ꓤ ꓪꓴꓽ ꓙꓵꓽ ꓪ ꓟ ꓬꓲ ꓬꓲꓼ ꓟ ꓠꓲ ꓖꓶ ꓡ ꓠꓹ ꓟ ꓐꓯ ꓗꓷ ꓐꓯ ꓗꓷ ꓕꓽ ꓠꓯꓹ ꓗꓸ ꓠꓯꓸ ꓠꓲ ꓟꓽ ꓖꓶ ꓡ ꓡꓰ ꓟꓽ ꓢꓷꓸ ꓐꓯ ꓠꓲ ꓬꓲ ꓠꓲ ꓜꓽ ꓟ ꓪꓴꓸ ꓡꓰ ꓗꓶꓸ ꓗꓶꓸ ꓢꓲ ꓠꓲ ꓒꓽ ꓟ ꓔꓯ ꓜꓽ ꓚ ꓩꓴ ꓢꓲ ꓠꓲ ꓬꓲ ꓔꓯ ꓢꓲ ꓶꓼ ꓥꓳꓽ ꓟ ꓙꓱꓽ ꓡ ꓝꓲ ꓕꓱ ꓮ ꓕꓯ ꓔꓯ ꓬꓲ ꓪꓽ ꓠꓬꓲꓽ ꓫꓵꓸ ꓟ ꓬꓲ ꓟ ꓟ ꓠꓯ ꓡꓰ ꓐꓯ ꓠꓴ ꓠꓹ ꓬꓲꓼ ꓔꓯ ꓠꓴ ꓗꓳꓸ ꓗꓳ ꓔꓯ ꓠꓴ ꓕꓱ ꓡꓱ ꓗꓶꓸ ꓪꓴꓽ ꓫꓵꓽ ꓠꓬ ꓮ ꓟꓶ ꓠꓬ ꓬꓲ ꓠꓬ ꓠꓴ ꓔꓯ ꓠꓬ ꓟꓽ ꓩꓴ ꓡ ꓥ꓿ ꓥ ꓤꓽꓳ ꓮ ꓡꓯꓳ ꓮ ꓟꓲ ꓔꓷꓹ ꓠꓴ ꓠꓬꓲ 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 ꓥꓪ ꓗꓳꓸ ꓗꓳ ꓦꓲ ꓗꓪ ꓠꓴ ꓮ ꓪꓴꓻ ꓦꓲ ꓗꓪ ꓠꓴ ꓘꓰꓹ ꓬꓯꓼ ꓕꓱ ꓡꓱ ꓐꓯ ꓕꓯ ꓬꓰ ꓬ-ꓗꓴ ꓔꓯ ꓖꓪ ꓖꓽ ꓔꓲꓸ ꓩꓴ ꓙꓲ ꓙꓲ ꓞꓳ ꓮ ꓟꓲ ꓔꓷꓹ ꓐꓯ ꓢꓲ ꓠꓲ ꓗꓷ ꓠꓯ ꓢꓲ ꓬꓰ-ꓢꓴ ꓢꓷꓸ ꓡꓰ ꓠꓬ ꓬꓲ ꓠꓬ ꓬ-ꓗꓴ ꓔꓯ ꓟꓳꓻ ꓟ ꓠꓬ ꓡꓯꓼ ꓐꓰ ꓫꓵꓸ ꓢꓰꓽ ꓟ ꓕꓲ ꓧꓪ ꓟ ꓠꓲꓹ ꓢꓲ ꓫꓵꓽ ꓮꓸ ꓫꓵ ꓑꓶꓸ ꓓꓴ ꓞꓳ ꓟꓳꓽ ꓠꓲꓹ ꓶꓼ ꓥꓳꓽ ꓙꓴꓽ ꓖꓶ ꓘꓶꓽ ꓕꓱ ꓟ ꓠꓬ ꓮꓽ ꓠꓱ ꓕꓯ ꓟ ꓠꓬ ꓮ ꓟꓶ ꓡꓰ ꓟꓽ ꓥ ꓫꓵꓽ꓾ ꓮꓽ ꓠꓱ ꓕꓯ ꓟ ꓠꓬ ꓮꓸ ꓘꓶꓸ ꓒꓵꓽ ꓟ ꓕꓲ ꓟ ꓢꓳꓸ ꓫꓵꓽ꓿ ꓪꓴ-ꓢ ꓖꓶ ꓖꓳ ꓟ ꓔꓯ ꓛꓳꓺꓼ ꓫꓵꓽ꓿ ꓞꓳ ꓟꓳꓽ ꓘꓶꓽ ꓔꓯ ꓛꓳꓺꓼ ꓟ ꓪꓴꓸ ꓡꓰ ꓕꓲ ꓩꓴꓸ ꓙꓳˍ ꓐꓴ ꓫꓵꓽ꓿ ꓮ ꓕꓯ ꓬ-ꓗꓴ ꓔꓯ ꓒ ꓫꓬꓸ ꓖꓶ ꓔꓯ ꓬꓲ ꓒ ꓔꓯ ꓠ ꓠꓬꓲ ꓮꓽ ꓐꓽꓳ ꓥ ꓐꓱ ꓶ ꓡꓰ ꓐꓯ ꓕꓯ ꓠꓴ ꓐꓱ ꓶ ꓠꓬ ꓕꓽ ꓡꓱꓸ ꓢꓲ ꓟ ꓔꓱꓹ ꓠꓬꓲ ꓢ ꓠꓲ ꓜꓻ ꓟꓲꓽ ꓜꓻ ꓐꓯ ꓙꓳˍ ꓥ ꓢꓶ ꓖꓽ ꓛꓱ ꓜꓻ ꓙꓰ ꓤ ꓟ ꓙꓳˍ ꓥ ꓢꓶ ꓮ ꓕꓲ ꓟ ꓡꓰ ꓟꓽ ꓙꓳ꓿ ꓮ ꓝꓮꓲ ꓓꓽ ꓪꓽ ꓠꓽ ꓠꓲ ꓕꓲ ꓟ ꓘꓴ ꓖꓶ ꓐꓷ ꓡꓯꓼ ꓪ ꓙꓵꓻ ꓫꓵꓽ ꓪꓽ ꓘꓴ ꓖꓶ ꓟ ꓮ ꓠꓲꓸ ꓐꓯ ꓘꓴ ꓟꓽ ꓠꓸ ꓖꓶ ꓗꓷ ꓖꓴ ꓡꓯꓼ ꓖꓶ ꓪꓴꓸ ꓡꓰ ꓐꓯ ꓠꓬ ꓠꓴ ꓠꓬ ꓠꓴ ꓠꓬꓲ ꓤ ꓬꓲꓹ ꓐꓵ ꓠꓯꓸ ꓘꓪ ꓬꓲꓼ ꓔ ꓪ ꓥꓳ꓾ ꓠꓴ ꓠꓬꓲ ꓤ ꓦꓲ ꓙꓴꓽ ꓘꓪ ꓠꓬꓹ ꓪ ꓥꓳ꓿ ꓠꓴ ꓠꓬꓲ ꓤ ꓙꓵꓽ ꓪꓽ ꓘꓴ ꓗꓪ ꓡꓰ ꓠꓴ ꓠꓬ ꓢꓯꓸ ꓔꓬ ꓪ ꓐꓯˍ ꓟ ꓡꓰ ꓐꓰ ꓗꓷ ꓡꓰ ꓔꓯ ꓥꓪ ꓟ ꓠꓬ ꓮ ꓟꓶ ꓠꓬ ꓫꓬꓹ ꓖꓳ ꓓꓴ ꓥ ꓥ ꓠꓬꓲ ꓤ ꓕꓱ ꓟ ꓔꓯ ꓐꓯ ꓓꓴ ꓟ ꓬꓲ ꓫꓵꓻ ꓠꓬ ꓥꓪ ꓔꓯ ꓬꓲꓼ ꓡ ꓥꓳ ꓐꓯ ꓠꓴ ꓟ ꓗꓸ ꓠꓯ ꓬ-ꓗꓴ ꓠꓬ ꓡ-ꓑ-ꓠ ꓚ ꓛꓲ ꓬꓰ ꓖꓪ ꓛꓲ ꓓꓻ ꓬꓲ ꓖꓳ ꓟ ꓟꓲꓽ ꓟ ꓔꓯ ꓟꓳꓻ ꓬꓲ ꓔꓯ ꓫꓵꓽ ꓘꓳꓼ ꓟꓲꓽ ꓬꓰ ꓖꓶ ꓠꓲ ꓐꓯ ꓫꓵꓽ ꓘꓳꓼ ꓬꓰ ꓫꓵꓽ ꓘꓳꓼ ꓟ ꓡꓳꓹ ꓬꓲ ꓔꓯ ꓠꓯ ꓠꓲ ꓬꓲ ꓙꓲ ꓟ ꓢꓲ ꓖꓴ ꓡ ꓕꓱ ꓬꓲ ꓪꓵꓽ ꓟ ꓠꓯ ꓖꓶ ꓬꓲ ꓔꓯ ꓖꓶ ꓕꓲ ꓪꓽ ꓠꓲꓹ ꓖꓳ ꓬꓲ ꓔꓯ ꓖꓶ ꓕꓲ ꓪꓽ ꓠꓲꓹ ꓗꓳꓼ ꓡ꓿ ꓮꓸ ꓫꓵ ꓫꓵꓸ ꓠꓬ ꓮꓸ ꓫꓵ ꓟꓶ ꓐꓯ ꓕꓲ ꓫꓵꓽ ꓟ ꓖꓪ ꓖꓰ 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 ꓖꓳ ꓟ ꓕꓲ ꓪꓽ ꓗꓷ ꓬꓰ ꓠꓽ ꓠꓲ ꓮꓽ ꓡ ꓡꓰ ꓟꓽ ꓡꓲ ꓡ꓿ ꓬꓲ ꓪꓵꓽ ꓟ ꓠꓲ ꓬꓲ ꓔꓯ ꓞꓲ ꓪꓽ ꓪꓽ ꓒꓵꓽ ꓟ ꓒꓳꓹ ꓬꓲ ꓔꓯ ꓠꓲꓹ ꓗꓳꓼ ꓠꓹ ꓟ ꓐꓱ ꓟ ꓘꓰꓻ ꓓꓳ ꓡ ꓠꓲ ꓗꓪ ꓬꓲ ꓒ ꓚꓬꓹ ꓖꓴ ꓗꓪ ꓛꓲ ꓛꓲ ꓙꓰ ꓬꓲ-ꓢꓴ ꓔ ꓕꓲ ꓧꓳꓹ ꓡꓯꓽ ꓘꓳ ꓡꓰ ꓟ ꓬꓲ ꓪꓽ ꓖꓶ ꓬꓲ ꓪꓽ ꓠꓬꓲꓽ ꓫꓵꓸ ꓟ ꓖꓶ ꓕꓱ ꓡꓰ ꓮꓽ ꓔꓲ ꓮ ꓡꓲ ꓐꓯ ꓡꓯꓼ ꓫꓴ ꓖꓴ ꓡꓯꓽ ꓘꓳ ꓢꓲ ꓠꓲ ꓬꓲ-ꓢꓴ ꓖꓶ ꓠꓲ ꓖꓽ ꓖꓶ ꓗꓷꓳ꓿ ꓬꓲ ꓡꓬ ꓘꓶꓸ ꓶ ꓛꓳ ꓐꓷˍ ꓪꓴ-ꓢ ꓬꓲ ꓔꓯ ꓠꓬꓲ ꓙ ꓟ ꓖꓶ ꓕꓲ ꓔꓱꓹ ꓙꓳ ꓢꓲ ꓠꓲ ꓮ ꓕꓯ ꓗꓸ ꓠꓯꓸ ꓠꓽ ꓠꓲ ꓬꓳ-ꓢꓷ ꓔꓯ ꓕꓲ ꓪꓺꓼ ꓪꓴꓽ ꓤ ꓗꓷ ꓬ-ꓗꓴ ꓬꓲ ꓤ ꓞꓲ ꓣꓳ ꓟ ꓠꓲ ꓬꓳ-ꓢꓷ ꓔꓯ ꓗꓪ ꓬꓲ-ꓙꓲ ꓟꓵꓽ ꓗꓪ ꓪꓴꓽ ꓩꓴ ꓗꓷ ꓮ ꓐꓽꓳ ꓬꓲ ꓐꓯ ꓞꓲ ꓟ ꓧꓪ ꓟꓳꓻ ꓣꓳ ꓟ ꓐꓯ ꓗꓶꓸ ꓗꓹ ꓕꓱ ꓗꓶꓸ ꓢꓲ ꓠꓲ ꓬꓲ ꓒꓽ ꓟ ꓠꓲꓹ ꓟ ꓫꓸ ꓫꓵ ꓝꓲ ꓬꓲ ꓠꓬ ꓬꓲ ꓬꓲ ꓔꓯ ꓗꓶꓸ ꓟ ꓡꓰ ꓐꓰ ꓬꓲ ꓒꓽ ꓔꓯ ꓮꓽ ꓔꓲꓸ ꓤ ꓗꓶꓸ ꓗꓷ ꓟ ꓡꓰ ꓐꓰ ꓬꓲ ꓤ ꓠꓲ ꓥ ꓟꓲ ꓬꓲ ꓔꓯ ꓗꓶꓸ ꓬꓲ ꓪꓵꓼ ꓠꓲ ꓥ ꓟꓲ ꓬꓲ ꓔꓯ ꓠꓲꓹ ꓖꓳ ꓕꓱ ꓬ-ꓗꓴ ꓥ ꓟꓲ ꓪꓴ-ꓢ ꓶꓽ ꓤ ꓫꓱꓹ ꓤ ꓠꓽ ꓬꓲ ꓔꓯ ꓛꓳ ꓠꓽ ꓛꓳ ꓞꓹ ꓥ ꓟꓲ ꓬꓲ ꓬꓰ ꓔ ꓟ ꓟꓲꓽ ꓐꓬꓱꓼ ꓘꓶꓽ ꓖꓳ ꓟ ꓠꓬ ꓬꓲ ꓔꓯ ꓛꓳ ꓡꓳ ꓫꓵꓽ꓿ ꓕꓲ ꓦꓲ ꓡ ꓞꓳ ꓗꓪ ꓟꓽ ꓧꓳꓹ ꓡꓯꓽ ꓘꓳ ꓟꓽ ꓪꓽ ꓡꓯꓽ ꓘꓳ ꓟ ꓕꓱ ꓡꓱ ꓕꓱ ꓡꓱ ꓕꓯ ꓟ ꓧꓳꓹ ꓡꓰ ꓠꓹ ꓟ ꓬꓲ ꓚꓬꓴ ꓘꓶꓸ ꓟꓽ ꓧꓪ ꓗꓸ ꓠꓯ ꓬꓲ-ꓙꓲ ꓟꓵꓽ ꓗꓪ ꓛꓲ ꓕꓯ ꓬꓳ-ꓢꓷ ꓠꓬ ꓬꓲ ꓪꓽ ꓙꓵꓽ ꓕꓯ ꓚꓬꓴ ꓙ ꓗꓷꓳ꓿ ꓮ ꓕꓯ ꓬꓲ ꓒꓽ ꓖꓶ ꓢꓷꓸ ꓬꓰꓳ꓿ ꓥ ꓤ ꓠꓴ ꓠꓽ ꓫꓵꓻ ꓐꓯ ꓠꓬꓹ ꓓꓴ ꓟ ꓠꓽ ꓟꓽ ꓥ ꓐꓳ ꓐꓯ꓿ ꓬꓳ-ꓢꓷ ꓖꓶ ꓟꓽ ꓟꓸ ꓪꓴꓽ ꓛꓲ ꓟ ꓥ ꓬꓲ ꓒꓽ ꓟ ꓕꓯ ꓮ ꓬꓲ ꓐꓴ ꓠꓲ ꓪꓽ ꓬꓰ ꓡ ꓥ ꓠꓽ ꓥꓪ ꓕꓯ ꓕꓲ ꓜꓴ ꓟ ꓥꓪ ꓬꓲ ꓗꓹ ꓟꓽ ꓙꓳ ꓟ ꓐꓯ ꓐꓯ ꓬꓲ ꓒꓽ ꓠꓬ ꓖꓳ ꓜꓴ ꓟ ꓔꓯ ꓙꓱꓽ ꓕꓼ ꓢꓰꓼ ꓟ ꓡꓰ ꓗꓹ ꓡꓰ ꓡꓰ ꓟꓽ ꓢꓷ꓿ ꓖꓳ ꓡꓱ ꓥ ꓟꓲ ꓬꓲ ꓪꓴꓸ ꓡꓰ ꓟꓽ ꓬꓰ ꓐꓷ꓿ ꓮ ꓡꓲ ꓕꓲ ꓣꓳ ꓟ ꓔꓯ ꓟꓲ ꓶꓼ ꓘꓶꓽ ꓫꓱꓸ ꓘꓶꓽ ꓕꓱ ꓗꓷ ꓔꓲ ꓟ ꓬꓲ ꓚꓰ ꓪꓴꓸ ꓕꓳ ꓬꓲ ꓟꓶꓽ ꓟ ꓗꓪ ꓬꓲ ꓟꓶ ꓕꓲ ꓕꓱ ꓟ ꓥꓪꓽ ꓞꓲ ꓕꓱ ꓟ ꓗꓪ ꓬꓲ ꓒꓽ ꓟ ꓫꓵꓻ ꓕꓽ ꓬꓲ ꓬꓲꓼ ꓞꓲ ꓣꓳ ꓟ ꓡ ꓢꓯꓼ ꓡꓰ ꓐꓯ꓿ ꓬꓳ-ꓢꓷ ꓠꓴ ꓠꓬ ꓟꓶ ꓠꓬ ꓥꓪ ꓠꓴꓽ ꓔꓯ ꓪꓽ ꓛꓴꓽ ꓝꓱꓹ ꓠꓹ ꓟ ꓠꓬ ꓮꓽ ꓐꓽ ꓖꓶ ꓟꓽ ꓠꓬꓲ ꓣꓳ ꓫꓬ ꓠꓲ꓿ ꓮ ꓡꓲ ꓖꓶ ꓠꓴ ꓠꓬ ꓥꓪ ꓠꓴꓽ ꓔꓯ ꓡꓯꓼ ꓐꓰ ꓧꓶꓸ ꓠꓹ ꓟ ꓠꓬ ꓓꓵꓽ ꓙꓽ ꓔꓬ ꓐꓷˍ ꓥꓳ ꓐꓯ ꓢꓲ ꓐꓯ ꓠꓬꓲ ꓡꓯꓼ ꓪ ꓕꓱ꓿ ꓬꓳ-ꓢꓷ ꓐꓯ ꓠꓬ ꓠꓴ ꓠꓬ ꓥꓪ ꓔꓯ ꓘꓹ ꓚꓬꓹ ꓒꓲꓼ ꓥꓪ ꓔꓯ ꓟꓽ ꓙꓽ ꓜꓲꓼ꓿ ꓠꓴ ꓪꓽ ꓥꓪ ꓔꓯ ꓬꓰ ꓖꓶ ꓟ ꓠꓬ ꓪꓴ-ꓢ ꓡꓰ ꓠꓴ ꓪꓽ ꓔꓯ ꓡꓯꓼ ꓜꓴ ꓔꓴ ꓢꓲ ꓠꓲ ꓥꓪ ꓠꓬ ꓪꓴ-ꓢ ꓟꓲꓽ ꓠꓱꓸ ꓐꓯ ꓕꓲ ꓫꓵꓽ ꓬꓰ ꓠꓹ ꓟ ꓐꓱ ꓠꓴ ꓪꓽ ꓐꓱ ꓙꓽ ꓖꓶ ꓠꓹ ꓟ ꓝꓲ ꓩꓴ ꓡꓳ ꓫꓵꓽ ꓥꓪ ꓠꓬ ꓕꓱ ꓡꓱ ꓟꓳꓻ ꓥ꓿ ꓳ ꓡꓱ ꓖꓶ ꓠꓴ ꓪꓽ ꓕꓲ ꓐꓴ ꓟ ꓠꓽ ꓠꓲ ꓬꓳ-ꓢꓷ ꓠꓲ ꓮ ꓡꓲ ꓕꓲ ꓠꓬꓲ ꓟ ꓪꓽ ꓛꓴꓽ ꓝꓱꓹ ꓡ ꓥ ꓢꓲ ꓐꓯ ꓢꓲ ꓠꓲ ꓠꓲꓹ ꓟ ꓫꓸ ꓫꓵ ꓓꓴ ꓟ ꓠꓬꓲ ꓟꓲ ꓗꓪ ꓛꓲ ꓥꓪ ꓠꓬ ꓪꓴ-ꓢ ꓟꓽ ꓥ꓿ ꓕꓱ ꓡꓱ ꓐꓯ ꓖꓳ ꓕꓯ ꓖꓳ ꓜꓴꓻ ꓟ ꓖꓶ ꓠꓲ ꓠꓲꓹ ꓟ ꓢ ꓬꓲ ꓕꓱ ꓳ ꓬꓲ ꓪꓽ ꓠꓬ ꓬꓲ ꓪꓽ ꓚꓲ ꓛꓬ ꓠꓲꓹ ꓟ ꓖꓳꓼ ꓟ ꓔꓯ ꓓꓵꓽ ꓙ ꓢ ꓬꓳ-ꓢꓷ ꓖꓶ ꓣꓳ ꓔꓯ ꓪꓴꓸ ꓡꓰ ꓔꓲ ꓬꓰ ꓡ ꓐꓷˍ ꓥꓳ꓿ ꓣꓳ ꓡꓰ ꓣꓳ ꓔꓯ ꓗꓷ ꓡꓰ ꓚꓬ ꓐꓯ ꓡꓰ ꓣꓳ ꓠꓲꓹ ꓪꓽ ꓛꓴ ꓝꓴꓲ ꓓꓴ ꓥꓳ ꓫꓬ ꓠꓲ ꓬꓳ-ꓢꓷ ꓖꓳ ꓫꓵꓽ ꓠꓲꓹ ꓟ ꓟꓽ ꓙꓳˍ꓿ ꓟꓽ ꓙꓳˍ ꓟ ꓬꓲ ꓪꓽ ꓟꓽ ꓙꓲ ꓫꓵꓽ꓿ ꓠꓬꓲꓸ ꓟꓲ ꓪꓴ-ꓢ ꓤ ꓠꓱ ꓐꓴ ꓗꓳ ꓡꓳ ꓗꓪ ꓣꓳ ꓠꓬ ꓢꓴ ꓔꓯ ꓙꓲˍ ꓟ ꓬꓰ ꓖꓶ ꓥ ꓟꓲ ꓢꓴ ꓠꓬ ꓣꓳ ꓔꓯ ꓦ ꓡꓱ ꓟꓽ ꓐꓳ ꓐꓳˍ ꓠꓲꓹ ꓖꓳꓼˍ ꓥ ꓢꓷ ꓐꓯ ꓠꓲ ꓣꓳ ꓔꓯ ꓕꓱ ꓡꓰ ꓗꓴꓸ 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 ꓖꓶ ꓗꓷ ꓡ ꓗꓴ ꓖꓳ ꓡꓱ ꓓꓵꓽ ꓙ ꓛꓲ ꓡ ꓕꓯ ꓪꓴꓸ ꓡꓰ ꓔꓳꓹ ꓜꓳꓽ ꓡ ꓕꓯ ꓬꓳ-ꓢꓷ ꓔꓯ ꓓꓵꓽ ꓙ ꓛꓲ꓾ ꓬꓳ-ꓢꓷ ꓔꓯ ꓥ ꓟꓲ ꓬꓲ ꓬꓲꓼ ꓪꓴ ꓖꓶ ꓦ ꓡꓱ ꓟꓽ ꓐꓳ ꓟ ꓙꓳˍ ꓟ꓿ ꓜꓽ ꓟ ꓪꓴꓸ ꓠꓬꓲ ꓘꓳꓼ ꓮꓽ ꓡ ꓬꓲ ꓙꓲꓽ ꓟꓵ ꓗꓪ ꓞꓲ ꓫꓵꓽ ꓘꓳꓼ ꓛꓲ ꓔꓬ ꓗꓷ ꓥ ꓟꓲ ꓬꓲ ꓠꓬꓲ ꓜꓽ ꓟ ꓔꓯ ꓪꓴꓸ ꓡꓰ ꓟꓬ ꓑꓬ ꓔꓬ ꓪꓳ ꓫꓵꓽ꓿ ꓬꓳ-ꓢꓷ ꓠꓬ ꓪ ꓔꓯ ꓠꓻ ꓡꓰ ꓓꓴ ꓕꓲ ꓫꓵꓽ ꓡꓰ ꓟꓽ ꓬꓰ꓿ ꓪꓴꓸ ꓡꓰ ꓟꓲ ꓪ ꓓꓵꓽ ꓙ ꓟ ꓠꓬ ꓮꓽ ꓐꓽ ꓠꓬꓹ ꓢꓲꓽ ꓟ ꓑꓶꓸ ꓓꓴ ꓮꓽ ꓐꓽ ꓒꓬꓱꓽ ꓔꓯ ꓔꓱꓹ ꓠꓬꓲ ꓢꓲ ꓠꓲ ꓬꓲ ꓕꓱ ꓡꓰ ꓥ ꓥ ꓡꓰ ꓬꓲ ꓥ ꓡꓰ ꓬꓲ ꓮ ꓟꓶ ꓔꓱꓹ ꓠꓬꓲ ꓢꓲꓽ ꓮꓽ ꓐꓽ ꓫꓵꓻ ꓕꓽ ꓡꓰ ꓡ ꓐꓷˍ ꓢꓲ ꓐꓯ ꓠꓲ ꓬꓲ ꓔꓯ ꓢ ꓦ ꓡꓱ ꓟꓽ ꓐꓳ ꓫꓵꓻ ꓫꓵꓽ ꓬꓳ-ꓢꓷ ꓔꓯ꓾ ꓬꓳ-ꓢꓷ ꓐꓯ ꓠꓹ ꓠꓯ ꓠꓴ ꓜꓴꓻ ꓟ ꓔꓯ ꓥ ꓠꓬꓲ ꓕꓲ ꓠꓬ ꓙꓵꓻ ꓠ ꓠꓴ ꓬꓲ ꓗꓪ ꓖꓶ ꓠꓲ ꓮ ꓟꓶ ꓖꓶ ꓦ ꓡꓱ ꓟꓽ ꓐꓳ ꓢꓯꓼ꓿ ꓕꓯ ꓠꓴ ꓜꓴꓻ ꓠꓽ ꓟꓽ ꓙꓵꓻ ꓒ ꓠꓽ ꓟꓽ ꓙꓵꓻ ꓒ ꓔꓲ ꓥ ꓐꓷ ꓐꓯ ꓠꓴ꓿ ꓬꓲ ꓪꓽ ꓠꓬ ꓟꓲ ꓠꓯ ꓗꓪ ꓙꓳˍ ꓟ ꓙꓽ ꓗꓴꓸ ꓠꓲꓹ ꓔꓯ ꓜꓱꓽ ꓠꓬ ꓬꓳ-ꓢꓷ ꓠꓬ ꓕꓯꓽ ꓢꓲ ꓗꓪ ꓐꓰ ꓡꓻˍ ꓟ ꓙꓽ ꓗꓴꓸ ꓠꓲꓹ ꓘꓴꓽ ꓗꓪ ꓫꓱꓽ ꓔꓬ ꓕꓯ ꓠꓬ ꓕꓲ ꓟ ꓕꓲ ꓚꓱꓹ ꓬꓰ ꓦꓯꓸ ꓪ ꓜꓲ ꓡꓯꓽ ꓘꓳ ꓡꓰ ꓕꓯ ꓠꓬ ꓕꓲ ꓬꓲꓼ ꓜꓴ ꓟ ꓠꓬ ꓠꓯ ꓞꓲ ꓞꓲ ꓗꓪ ꓚꓳꓹ ꓔꓷꓹ ꓓꓳ ꓡ ꓟ ꓡꓰ ꓐꓰ ꓬꓳ-ꓢꓷ ꓠꓬ ꓠꓬꓲ ꓟꓳꓻ ꓓꓴ ꓗꓪ ꓫꓱꓽ ꓔꓬ ꓢꓴ ꓥ ꓟ ꓡꓰ ꓐꓰ ꓣꓳ ꓡꓳꓸ ꓓꓳ ꓡ ꓓꓴ ꓙꓳˍ꓿ ꓕꓲ ꓦꓲ ꓡ ꓞꓳ ꓗꓪ ꓪꓴꓸ ꓡꓰ ꓔ ꓐꓷ꓿ ꓕꓲ ꓪꓽ ꓙꓳ ꓓ ꓟꓳ-ꓫꓲ ꓥ ꓟꓲ ꓘꓶꓹ ꓠ ꓬꓲ ꓪꓽ ꓡꓲ ꓛꓲ ꓗꓪ ꓘꓰꓹ ꓕꓯ ꓥꓳ꓿ ꓡꓲ ꓛꓲ ꓗꓪ ꓚꓳ ꓔꓬ ꓕꓯ ꓟꓳ-ꓫꓲ ꓕꓲ ꓫꓸ ꓤ ꓟ ꓐꓯ ꓥꓳ ꓡꓯ ꓗꓷ꓿ ꓟꓳ-ꓫꓲ ꓠꓬ ꓘꓴ ꓬꓲ ꓦꓲ ꓢꓲ ꓟ ꓟ ꓫꓵ ꓐꓷˍ꓿ ꓮꓽ ꓟꓯꓹ ꓘꓳ ꓡꓳꓹ ꓬꓲ ꓕꓯ ꓬꓲ ꓦꓲ ꓢꓲ ꓟ ꓟ ꓫꓵ ꓢꓲ ꓠꓲ ꓬꓲ ꓠꓬ ꓘꓴ ꓫꓵ ꓟ ꓕꓲ ꓣꓳ ꓔꓯ ꓬꓲ ꓫꓵꓽ ꓕꓲ ꓣꓳ ꓣꓴ ꓔ ꓐꓷˍ ꓘꓴ ꓫꓵꓽ ꓟ ꓔꓯ ꓥ꓿ ꓠꓱꓸ ꓐꓯꓼ ꓕꓳ ꓗꓪ ꓟꓲ ꓟꓽ ꓐꓯ ꓔ ꓬꓲ ꓤ ꓠꓱ ꓖꓶ ꓙꓳˍ ꓫꓵꓽ ꓟꓽ ꓐꓯ ꓙ ꓗꓸ ꓠꓯ꓿ ꓳ ꓡꓱ ꓖꓶ ꓘꓴ ꓫꓵꓽ ꓟ ꓕꓱ ꓟ ꓠꓬ ꓬꓲ ꓔꓯ ꓣꓴ ꓔ ꓕꓯ ꓬꓲ ꓬꓲꓼ ꓔ ꓕꓲ ꓬꓲ ꓙꓵꓹ ꓟ ꓬꓲ ꓔꓯ ꓗꓷ ꓠꓲꓹ ꓗꓪ ꓟꓽ ꓫꓵ ꓐꓷ꓿ ꓕꓱ ꓟ ꓠꓬ ꓑ ꓫꓬꓼ ꓱ ꓕꓳ 12 ꓕꓱ 1 ꓝꓲꓸ 2 ꓝꓲꓸ ꓗꓪ ꓑ ꓫꓬꓼ ꓱ 12 ꓕꓱ 1 ꓝꓲꓸ 2 ꓝꓲꓸ ꓪꓴꓸ ꓕꓲ ꓕꓳ ꓟ ꓗꓪ ꓟ ꓟꓸ ꓟꓲ ꓥꓳ꓿ ꓘꓴ ꓫꓵ ꓟ ꓕꓲ ꓣꓳ ꓔ ꓟ ꓑꓶꓸ ꓓꓴ ꓟꓲ ꓡꓲ ꓯꓸ ꓐꓲ ꓯꓸ ꓣꓷ ꓠꓬ ꓬꓲ ꓔꓯ ꓙꓽ ꓘꓶꓽˍ ꓡꓳ꓿ ꓙꓽ ꓘꓶꓽˍ ꓡꓳ꓿ ꓠꓴ ꓫꓵꓽ ꓪꓴꓸ ꓠꓬꓲ ꓕꓲ ꓫꓵꓽ ꓘꓴ ꓫꓵ ꓟ ꓔꓯ ꓣꓳ ꓘꓴ ꓫꓵ ꓟ ꓕꓱ ꓟ ꓠꓬ ꓮꓽ ꓡ ꓖꓶ ꓫꓬꓼ ꓐꓷˍ꓿ ꓬꓲ-ꓢꓷ-ꓡꓰ ꓒꓵꓽ ꓒ ꓕꓲ ꓛꓱꓽ ꓚꓳ ꓠꓲ ꓬꓲ ꓡꓯꓼ ꓐꓱ ꓡꓯꓼ ꓧꓹ ꓕꓲ ꓟ ꓟ ꓞꓳ ꓫꓵꓽ ꓕꓲ ꓟ ꓠꓽ ꓥꓳ꓿ ꓳ ꓡꓱ ꓟꓲ ꓪꓴ-ꓢ ꓔꓯ ꓦ ꓡꓱ ꓢꓴ ꓖꓴ ꓘꓶꓸ ꓟꓽ ꓥ꓾ ꓟꓽ ꓥ ꓐꓯˍ ꓟꓲ ꓬꓲ-ꓢꓷ-ꓡꓰ ꓒꓵꓽ ꓘꓴꓽ ꓗꓪ ꓮ ꓟꓶ ꓛꓳ ꓔꓬ ꓫꓵꓽ ꓕꓲ ꓐꓱ ꓪꓴ-ꓢ ꓔꓯ ꓦ ꓡꓱ ꓢꓴ ꓬꓲ-ꓢꓷ-ꓡꓰ ꓞꓳ ꓫꓵꓽ ꓘꓴꓽ ꓗꓪ ꓔꓶꓹ ꓓꓵꓽ ꓡꓳ ꓫꓵꓽ ꓤ ꓟꓶ ꓤ ꓕꓲ ꓟ ꓔꓯ ꓫꓱꓸ ꓒꓶꓻ ꓘꓶꓽ ꓠꓽ ꓟꓯꓸ ꓟꓽ ꓙꓳ꓿ ꓖꓳ ꓡꓯꓼ ꓔꓲ ꓣꓳ ꓖꓶ ꓙ ꓜꓲꓼ ꓐ ꓡ꓿ ꓳ ꓡꓱ ꓟꓲ ꓬꓲ ꓬꓲꓼ ꓬꓲ ꓙꓵꓻ ꓟ ꓬꓲ ꓔꓯ ꓠꓲꓹ ꓗꓪ ꓟꓽ ꓫꓵ ꓫꓵ ꓠꓴ ꓦꓲ ꓢꓲ ꓟ ꓕꓽ ꓧꓪ ꓓꓴ ꓐꓯ ꓠꓲ ꓮ ꓔꓯ 2 ꓝꓲꓸ ꓗꓪ ꓔꓯ ꓐꓯ ꓬꓲ ꓪꓽ ꓡꓰ ꓕꓱ ꓡꓱ ꓐꓯ ꓜꓲꓽ ꓟꓽ ꓘꓴ ꓢꓲ ꓠꓲ ꓟꓳ-ꓫꓲ ꓔꓯ ꓬꓰ ꓧꓳꓽ ꓧꓪ ꓠꓬ ꓟꓳ-ꓫꓲ ꓗꓪ ꓐꓰ ꓡꓰ ꓫꓸ ꓕꓱ ꓡ꓾ ꓥꓪ ꓠꓴꓽ ꓗꓪ ꓐꓰ ꓟꓲ ꓫꓸ ꓕꓱ ꓡ ꓡꓳ ꓟꓽ ꓥ ꓡ ꓐꓯ ꓡꓳ꓿ ꓕꓱ ꓟ ꓔꓯ ꓬꓰ ꓧꓳꓽ ꓧꓪ ꓟꓲ ꓑ ꓙꓽ ꓗꓷꓳ꓿ ꓟꓳ-ꓫꓲ ꓠꓬ ꓟꓲ ꓠꓯ ꓕꓯꓽ ꓢꓲ ꓗꓪ ꓔꓬ ꓟ ꓞꓳ ꓤ ꓥ ꓔ ꓑꓳꓸ ꓕꓯꓽ ꓢꓲ ꓙ ꓣꓳꓽ ꓢꓴ ꓥ ꓡꓳ꓿ ꓢꓴ ꓕꓱ ꓡꓱ ꓟꓽ ꓕꓽ ꓡꓯꓽ ꓘꓳ ꓕꓯ ꓬꓲ ꓠꓽ ꓕꓲ ꓙꓳ ꓟꓬ ꓐꓲ ꓫꓴꓽ ꓫꓴꓽ ꓓꓳ ꓠꓲ ꓛꓲ ꓝꓲꓸ ꓖꓶ ꓠꓲ ꓖꓶ ꓬꓲꓼ ꓠꓲ ꓬꓰ ꓓꓴ ꓕꓲ ꓫꓵꓽ ꓟ ꓢꓴ ꓔꓯ ꓕꓱ ꓡꓱ ꓔꓳꓹ ꓡꓯꓽ ꓘꓳ ꓟ ꓗꓪ ꓠꓽ ꓠꓲꓹ ꓟ ꓟꓽ ꓙꓳ ꓫꓵꓽ꓿ ꓔꓳꓹ ꓠꓹ ꓔ ꓟ ꓗꓪ ꓔꓳꓹ ꓠꓯꓸ ꓖꓳ ꓡꓯ ꓟꓲ ꓬꓲ ꓫꓱꓹ ꓠꓽ ꓠꓲ ꓮꓽ ꓘꓶꓸ ꓙ ꓣꓳ ꓟꓲ ꓠꓯ ꓞꓳ ꓤ ꓕꓯꓽ ꓢꓲ ꓮꓽ ꓙꓵ ꓕꓯꓽ ꓢꓲ ꓙ ꓣꓳ ꓢꓴ ꓕꓲ ꓣꓳ ꓥ ꓐꓯ꓿ ꓬꓲ ꓙꓲ ꓟ ꓬꓲ ꓬꓲꓼ ꓟ ꓠꓲ ꓔꓯ ꓐꓯ ꓡ ꓕꓽ ꓬꓲ ꓠꓽ ꓠꓲꓹ ꓟ ꓫꓸ ꓠꓲ ꓟꓲ ꓛꓬ ꓗꓪ ꓓꓳ ꓡꓰ ꓢꓲ ꓠꓲ ꓪꓴ-ꓢ ꓖꓶ ꓟꓳꓻ ꓐꓶ ꓕꓯ ꓪꓴ-ꓢ ꓠꓲ ꓔꓯ ꓐꓯ ꓫꓵ꓿ ꓥꓪ ꓚꓳ ꓑꓸ ꓟꓳ-ꓫꓲ ꓔꓯ ꓠꓴ ꓪꓽ ꓙꓳ ꓫꓵ ꓐꓯ ꓥ ꓠꓴ ꓠꓬꓲ ꓟ ꓦ ꓠꓽ ꓐꓯ ꓑꓶꓸ ꓠꓴ ꓠꓲ ꓢꓲ ꓦ ꓥ ꓬꓲ ꓔꓯ ꓐꓯ ꓢꓲ ꓪꓴ-ꓢ ꓠꓲ ꓕꓲ ꓧꓪ ꓫꓬꓹ ꓛꓲ ꓟꓳ ꓠꓬꓲ ꓟ ꓟ ꓔꓯ ꓟꓲ ꓡꓲ ꓬꓰ ꓔꓯ ꓬꓲ ꓔꓯ ꓔ ꓟ ꓩꓴ ꓟ ꓓꓰꓽ ꓞꓲ ꓮꓸ ꓣꓳ ꓠꓽ ꓠꓲ ꓔꓲ ꓒ ꓓꓽ ꓟ ꓐꓯ ꓞꓲ ꓖꓪ ꓢꓴ ꓥ ꓟ ꓑꓶꓸ ꓓꓴ ꓠꓲ ꓬꓲ ꓔꓯ ꓠꓬ ꓪꓴ-ꓢ ꓠꓬ ꓟꓽ ꓟ ꓖꓳ ꓡꓱ ꓥ ꓟꓲ ꓬꓲ ꓪꓽ ꓠꓬꓲ ꓣꓳ ꓡꓱꓸꓼ ꓔꓯ ꓕꓼ ꓟ ꓠꓽ ꓠꓲ ꓬꓲ ꓙꓲ ꓟ ꓔꓯ ꓖꓪ ꓡꓳ ꓒꓱ ꓮ ꓪꓽ ꓐꓱ ꓘꓹ ꓬꓲ ꓟ ꓬꓲ ꓘꓶꓽ ꓗꓪ ꓥ ꓐꓱ ꓟ ꓚꓪ ꓬꓲ ꓐꓽ ꓢꓲ ꓗꓪ ꓪꓴꓽ ꓧꓶ ꓕꓯ ꓠꓽ ꓠꓬꓲ ꓬꓲ ꓞꓲ ꓐꓷ ꓪꓴ-ꓢ ꓠꓲ ꓠꓴ ꓵ ꓠꓱ ꓑꓶꓸ ꓪꓴꓽ ꓫꓵ ꓠꓴ ꓪꓴ-ꓢ ꓟꓲꓽ ꓬꓰ ꓢꓴ ꓔꓯ ꓕꓼ ꓵ ꓠꓱ ꓐꓯ ꓪꓴꓽ ꓫꓵ꓿ ꓟꓳ-ꓫꓲ ꓐꓰ ꓬꓲ ꓙꓲ ꓬꓲ ꓟ ꓡꓰ ꓠꓲ ꓕꓱ ꓡꓱ ꓕꓯ ꓡꓯꓽ ꓘꓳ ꓟ ꓕꓲ ꓪꓺꓼ ꓪ ꓙꓳ ꓡ ꓟ ꓖꓯ ꓪꓴ-ꓢ ꓠꓲ ꓔꓲ ꓟꓽ ꓫꓬꓹ ꓔꓱꓹ ꓖꓶ ꓐꓯ ꓪꓴꓸ ꓜꓴ ꓟ ꓔꓯ ꓘꓶꓸ ꓢꓴ ꓟ ꓡꓰ ꓟ ꓥ ꓐꓯ ꓪꓴꓽ ꓫꓵ꓿ ꓟꓳ-ꓫꓲ ꓓꓯ ꓢ ꓡꓰ ꓟ ꓙꓳ꓿ ꓮ ꓟꓶ ꓠꓬꓲ ꓟꓲ ꓟꓸ ꓒ ꓓꓽ ꓟ ꓪꓴꓽ ꓗꓳ ꓡꓳ ꓗꓪ ꓕꓲ ꓫꓵꓽ ꓠꓲꓹ ꓟ ꓕꓲ ꓕꓲ ꓙꓳˍ ꓠꓴ ꓫꓵꓽ ꓢꓷꓸˍ ꓠꓴ ꓥꓪ ꓔꓯ ꓘꓶꓸˍ ꓥ ꓦ ꓠꓻ ꓫꓵꓽ ꓢꓷꓸˍ ꓠꓽ ꓮ ꓡꓲ ꓔ ꓢꓳ ꓔ ꓠꓴ ꓕꓱ ꓡꓱ ꓕꓲ ꓕꓲ ꓢꓳ ꓔ ꓟ ꓗꓪ ꓚꓳ ꓠꓲ ꓢꓷꓸ ꓠꓲꓹ ꓟ ꓗꓪ ꓚꓳ ꓩꓴꓽˍ ꓫꓵꓽ ꓣꓳ ꓬꓰ ꓓꓴ ꓟ ꓟꓽ ꓜꓳꓽ ꓟ ꓔꓯ ꓠꓽ ꓬꓲ ꓟꓽ ꓐꓯ꓿ ꓖꓳ ꓟ ꓠꓲꓹ ꓐꓯ ꓓꓴ ꓟ ꓥ ꓟꓽ ꓥ ꓬꓲ ꓟꓽ ꓔꓱꓹ ꓠꓬꓲ꓿ ꓘꓶꓽ ꓘꓹ ꓟ ꓠꓲꓹ ꓘꓹ ꓟ ꓟꓲ ꓠꓯ ꓗꓪ ꓐꓰ ꓡꓻ ꓟ ꓟꓲ ꓡꓲ ꓯ ꓐꓰ ꓯ ꓣꓷꓽ ꓥ ꓟꓲ ꓟꓲ ꓠꓯ ꓕꓲ ꓕꓯ ꓟ ꓙꓽ ꓗꓴ ꓠꓲꓹ ꓟ ꓜꓱꓽ ꓢꓲ ꓟꓳ-ꓫꓲ ꓔꓯ ꓟꓬ ꓜꓲꓽ ꓔꓳꓹ ꓫꓵꓽ꓿ ꓪꓴ-ꓢ ꓠꓬ ꓟꓳ-ꓫꓲ ꓔꓯ ꓡꓰ ꓕꓱ ꓥꓪ ꓠꓴꓽ ꓔꓯ ꓠꓽ ꓠꓲ ꓫꓸ ꓪ ꓝꓸ ꓢꓴ ꓡꓰ ꓬꓲ ꓞꓲ ꓦꓯ ꓜꓲꓽ ꓟꓽ ꓘꓴ ꓪꓰ꓿ ꓪꓴꓸ ꓕꓲ ꓙꓱꓽ ꓤ ꓬꓲ ꓪꓸ ꓓꓴ ꓟ ꓡꓰ ꓪꓴ-ꓢ ꓣꓱꓽ ꓛꓰ ꓑꓶꓸ ꓓꓴ ꓬꓲ ꓪꓸ ꓓꓴ ꓟ ꓠꓽ ꓠꓲ ꓬꓲ ꓪꓽ ꓟꓽ ꓐꓯ꓿ ꓛꓳ ꓐꓯ ꓐꓴ ꓢꓴ ꓬꓰ ꓟ ꓔꓯ ꓟꓬ ꓢꓶꓽ ꓕꓽ ꓠ꓾ ꓪꓴ-ꓢ ꓡꓰ ꓠꓲꓹ ꓐꓯ ꓕꓱ ꓔꓯ ꓟꓲ ꓐꓬꓱꓼ ꓘꓶꓽ ꓖꓶˍ ꓟ ꓬꓲ ꓮ ꓡꓲ ꓛꓲ ꓪꓴꓽ ꓧꓶ ꓟ ꓔꓯ ꓠꓴ ꓟꓽ ꓢꓷ꓿ ꓕꓽ ꓠꓲꓹ ꓠ꓾ ꓠꓴ ꓬꓰ ꓐ ꓡ ꓠꓬ ꓪꓴ-ꓢ ꓠꓴ ꓔꓯ ꓖꓶ ꓖꓶ ꓡ ꓥꓳ꓿ ꓠꓴ ꓐ ꓡ ꓟ ꓠꓴ ꓟ ꓔꓯ ꓜꓲ ꓧꓪ ꓢꓲ ꓢꓯꓼ ꓕꓵꓼ꓿ ꓥꓪ ꓖꓶ ꓥꓪ ꓐ ꓡ ꓟ ꓔꓯ ꓢꓯꓼ ꓕꓵꓼ ꓠꓽ ꓔ꓿ ꓥꓪ ꓬꓰ ꓟ ꓠꓴ ꓟꓽ ꓬꓰ ꓠꓬ ꓥꓪ ꓠꓴ ꓔꓯ ꓱꓽ ꓠꓱ ꓟ ꓖꓶ ꓟꓽ ꓒꓲꓸ ꓫꓵ꓿ ꓮ ꓐꓶ ꓥꓪ ꓠꓬ ꓕꓲ ꓠꓬꓲ ꓕꓲ ꓠꓬꓲ ꓜ ꓚꓸ ꓔꓬ ꓟ ꓐꓯ ꓟꓽ ꓕ ꓖꓶ ꓖꓳ ꓡꓱ ꓐꓯ ꓟꓽ ꓥ꓿ ꓟꓽ ꓡꓲ ꓔꓯ ꓥꓪ ꓠꓬꓲ ꓟꓸ ꓟ ꓠꓲ ꓠꓴ ꓛꓲ ꓔꓬ ꓕꓲ ꓡꓰ ꓠꓬꓲ ꓠꓬꓲ ꓤ ꓠꓲ ꓞꓳ ꓐꓴ ꓞꓳ ꓛꓲ ꓬꓲ ꓠꓬ ꓥ ꓠꓽ ꓜ ꓜ ꓚ ꓪꓴꓽ ꓧꓶ ꓟ ꓐꓯ ꓪꓴꓽ ꓕꓯ ꓬꓲ ꓐꓯ ꓟ ꓥ ꓟꓽ ꓥ꓿ ꓥ ꓖꓶ ꓥ ꓪꓴꓸ ꓖꓶ ꓡꓯꓼ ꓥ ꓟꓽ ꓥ ꓐꓯ ꓟꓽ ꓠꓸ ꓡꓯ꓿ ꓖꓳ ꓡꓱ ꓖꓶ ꓬꓰ-ꓢꓴ ꓠꓯ ꓡꓰ ꓐꓯ ꓟꓽ ꓕꓳ꓿ ꓠꓴ ꓠꓬ ꓕꓲ ꓑꓹ ꓤ ꓟꓲ ꓠꓯ ꓗꓪ ꓜꓽ ꓠ ꓔ ꓓꓴ ꓟ ꓔꓯ ꓠꓲꓹ ꓟ ꓖꓳ ꓟ ꓠꓯ ꓒ ꓐꓲ ꓓꓴ ꓙ ꓟꓶ ꓤ ꓟꓲ ꓕꓯ ꓢꓲ ꓕꓲ ꓞꓲꓼ ꓕꓲ ꓑ ꓓꓻ ꓘꓴ ꓟ ꓔꓯ ꓠꓽ ꓠꓲ ꓠꓴ ꓟꓽ ꓣꓳ ꓟꓶ ꓔꓬ ꓟꓽ ꓖꓼ ꓧꓪ ꓔꓬ ꓟꓽ ꓡꓰ ꓠꓬ ꓖꓳ ꓟ ꓔꓯ ꓖꓼ ꓧꓪ ꓔꓬ ꓠꓬꓲ ꓬꓲ ꓔꓯ ꓕꓽ ꓘꓶꓻ ꓡꓶꓽ꓿ ꓠꓴ ꓬꓰ ꓠꓴ ꓔ ꓟ ꓠꓴ ꓠꓲꓹ ꓟ ꓣꓳ ꓟ ꓠꓴ ꓬꓰ꓿ ꓳ ꓡꓱ ꓖꓶ ꓠꓴ ꓬꓰ ꓟ ꓬꓲ ꓟꓽ ꓬꓰ ꓡ ꓟ ꓑꓶꓸ ꓓꓴ ꓬꓲ ꓔꓯ ꓕꓽ ꓕꓽ꓿ ꓠꓴ ꓖꓶ ꓟꓸ ꓟꓲ ꓟꓽ ꓠ ꓠꓹ ꓡ ꓟ ꓑꓶꓸ ꓓꓴ ꓬꓲ ꓖꓶ ꓠꓴ ꓔꓯ ꓟꓽ ꓕꓽ ꓠꓬ ꓐꓯ ꓟ ꓡꓰ ꓐꓰ ꓗꓷ ꓡꓰ ꓕꓯ ꓬꓰ-ꓢꓴ ꓠꓬꓲ ꓫꓵꓽ ꓪꓴ ꓖꓳ ꓟ ꓔꓯ ꓮꓽ ꓜ ꓐꓰ ꓠꓬꓲ ꓛꓱꓽ ꓟ ꓕꓱ ꓡꓰ ꓘꓶꓸ ꓖꓶ꓿ ꓕꓲ ꓪꓽ ꓪ ꓠꓬ ꓣꓳ ꓪꓴ-ꓢ ꓟꓲꓽ ꓬꓰ ꓢꓴ ꓥ ꓟꓲ ꓪꓽ ꓘꓴ ꓦꓲ ꓫꓬꓹ ꓥꓳ ꓙꓳ꓾ ꓟꓸ ꓒ ꓦꓲ ꓫꓬꓹ ꓥꓳ ꓙꓳ꓾ ꓕꓲ ꓫꓵꓽ ꓖꓳ ꓡꓱ ꓫꓵꓽ ꓬꓰ ꓥꓳ ꓙꓳ꓾ ꓘꓴ ꓓꓽ ꓞꓳ ꓟꓳꓻ ꓓꓳ ꓪꓴꓽ ꓥꓳ ꓙꓳ ꓐꓯ ꓟꓶ ꓮꓽ ꓟꓬꓸ ꓟꓵꓽ ꓗꓪ ꓕꓱ ꓡꓱ ꓙꓳ꓿ ꓳ ꓟ ꓐꓱ ꓪꓽ ꓠꓽ ꓠꓲ ꓠꓲꓹ ꓟ ꓡꓱ ꓫꓵ꓿ ꓳ ꓡꓱ ꓖꓶ ꓪꓴ-ꓢ ꓟꓸ ꓟꓲ ꓢꓪ ꓟ ꓢꓳ ꓒ ꓢꓳ ꓟ ꓐꓴ ꓔꓯ ꓬꓲꓻ ꓙ ꓔꓳꓹ ꓙ ꓜꓽ ꓓꓴ ꓖꓶ ꓓꓳ ꓖꓶ ꓜꓽ ꓖꓶ ꓓꓳ ꓟ ꓔꓯ ꓣꓱꓽ ꓠꓬꓲ ꓟꓽ ꓓꓴ ꓙ ꓫꓵ ꓫꓵ꓿ ꓦ ꓜꓽ ꓓꓴ ꓧꓪ ꓔꓬ ꓟ ꓔꓯ ꓠꓽ ꓠꓲ ꓟꓶꓽ ꓬꓲ ꓔꓬ ꓟ ꓞꓳ ꓤ ꓔꓯ ꓖꓼ ꓧꓪ ꓬꓲ ꓠꓹ ꓟ ꓠꓽ ꓠꓲ ꓟꓲ-ꓫꓲ-ꓠꓷ-ꓣꓲ ꓬꓰ ꓟ ꓠꓲꓹ ꓟ ꓕꓱ ꓟ ꓠꓽ ꓠꓲ ꓣꓳ ꓠꓯꓸꓼ ꓗꓪ ꓓꓯꓹ ꓟꓽ ꓓꓯ ꓕꓲ ꓟ ꓟ ꓣꓳ ꓘꓶꓸ ꓓꓵꓽ ꓙ ꓠꓹ ꓔ꓿ ꓕꓲ ꓑꓹ ꓤ ꓟꓶꓽ ꓡꓰ ꓠ ꓔ ꓓꓴ ꓟ ꓠꓽ ꓠꓲꓹ ꓟꓲ ꓞꓼ ꓟꓳꓻˍ ꓟ ꓑꓶꓸ ꓓꓴ ꓠꓲꓹ ꓟꓲ ꓞꓼ ꓠꓲꓹ ꓟ ꓠꓻ ꓫꓵꓽ꓿ ꓠꓲꓹ ꓟꓲ ꓞꓼ ꓣꓳ ꓖꓶ ꓠꓲꓹ ꓟ ꓡꓱꓻˍ ꓫꓵꓽ꓿ ꓕꓲ ꓞꓲꓼ ꓕꓲ ꓑ ꓐꓱ ꓟ ꓠꓬ ꓗꓪ ꓶꓽ ꓤ ꓓꓹ ꓢꓲꓽ ꓟ ꓑꓶꓸ ꓓꓴ ꓮꓸ ꓫꓵ ꓟꓽ ꓛꓲ ꓓꓴ ꓥ ꓐꓯ ꓢꓲ ꓠꓲ ꓮ ꓙ ꓙ ꓧꓪ ꓓꓴ ꓥꓳ꓾ ꓮ ꓙ ꓙ ꓬꓰ ꓓꓴ ꓥꓳ ꓐꓯˍ ꓟ ꓗꓪ ꓖꓳ ꓟ ꓔꓯ ꓟꓬꓽ ꓠꓬꓲ ꓣꓳ ꓓꓱꓽ ꓗꓷ ꓗꓷ ꓟ ꓙꓳˍ ꓥ ꓢꓷ꓿ ꓚꓲ ꓛꓬ ꓔꓯ ꓠ ꓠꓬꓲ ꓠꓬꓲꓽ ꓫꓵꓽ ꓡꓱꓸꓼ ꓬꓰ ꓠ ꓔ꓾ ꓕ ꓟ ꓔꓯ ꓟꓲ ꓬꓰ ꓠ ꓔ꓾ ꓟ ꓕ ꓠꓲ ꓬꓰˍ ꓟ ꓟꓲ ꓜꓳꓽˍ꓾ ꓟ ꓡꓰ ꓠꓲ ꓬꓰˍ ꓟ ꓟꓲ ꓜꓳꓽˍ꓿ ꓳ ꓡꓱ ꓥ ꓟꓲ ꓮꓸ ꓫꓵ ꓖꓶ ꓬꓲ ꓙꓵꓻ ꓗꓪ ꓬꓲ ꓖ ꓙꓳ ꓙꓳ ꓬꓰ ꓪ ꓐꓯ ꓠꓬ ꓠ ꓐꓽ ꓕꓲ ꓧꓳꓹ ꓡꓯꓽ ꓘꓳˍ ꓟ ꓐꓰ ꓢꓲ ꓡꓲ ꓟ ꓘꓴꓽ ꓗꓪ ꓬꓰ ꓪ ꓬꓰ ꓥ꓿ ꓢ ꓟ ꓕꓲ ꓟ ꓟ ꓥ ꓮꓸ ꓫꓵ ꓥ ꓐꓯ ꓕꓯ ꓕꓲ ꓦꓲ ꓡ ꓞꓳ ꓘꓴꓽ ꓗꓪ ꓐꓯ ꓗꓷ ꓥ꓿ ꓘꓴ ꓜꓲ ꓞꓳ ꓡ ꓕ ꓐꓹ ꓘꓴꓽ ꓗꓪ ꓮꓽ ꓜꓳ ꓬꓯꓼ ꓘꓴꓽ ꓗꓪ ꓗꓴꓷꓼ ꓛꓳ ꓗꓴꓷꓼ ꓝꓮꓲ ꓕꓲ ꓦꓲ ꓡ ꓞꓳ ꓘꓴꓽ ꓗꓪ ꓟ ꓝꓮꓲ ꓘꓴ ꓜꓲ ꓞꓳ ꓠꓯꓸꓼ ꓗꓪ ꓟ ꓟꓲ ꓫꓵꓽ ꓪꓴ ꓕꓱ ꓡꓱ ꓕꓲ ꓪꓺꓼ ꓪ ꓓꓳ ꓡ ꓟ ꓙꓳˍ꓿ ꓮꓽ ꓘꓶꓸ ꓓꓵꓽ ꓙ ꓪꓴꓽ ꓧꓶˍ ꓟ ꓠꓬ ꓕꓱ ꓟ ꓥꓳ꓿ ꓮꓸ ꓫꓵ ꓥ ꓐꓯ ꓕꓯ ꓠꓬ ꓕꓲ ꓦꓲ ꓡ ꓞꓳ ꓠꓬ ꓠꓴ ꓦꓲ ꓠꓴ ꓮ ꓟꓬ ꓣꓳ ꓟꓽ ꓥ ꓫꓵ ꓥꓪ ꓛꓳ ꓣꓳ ꓥ ꓫꓵ ꓠꓴ ꓕꓲ ꓦꓲ ꓢꓴ ꓠꓬ ꓪꓴꓸ ꓡꓰ ꓟꓲ ꓘꓴ ꓓꓵꓽ ꓞꓳ ꓕꓲ ꓦꓲ ꓟ ꓠꓬ ꓬꓲ ꓦꓲ ꓣꓳ ꓕꓲ ꓪꓺꓼ ꓠꓬ ꓬꓲ ꓔꓴ ꓣꓳ ꓡꓰ ꓗꓷ ꓡꓰ ꓐ ꓡ꓿ ꓳ ꓟ ꓮꓽ ꓘꓶꓸ ꓟꓬ ꓑꓯꓸ ꓠꓬ ꓖꓳ ꓟ ꓥꓳ ꓫꓵ꓿ ꓪꓴꓸ ꓡꓰ ꓠꓲ ꓒꓳ-ꓡꓳ ꓠꓲ ꓕꓲ ꓗꓪ ꓘꓶꓸ ꓖꓶ ꓟ ꓟꓬ ꓫꓵꓽ ꓐꓯ ꓔ ꓟ ꓙꓳˍ꓿ ꓣꓳ-ꓟ ꓕꓳ 16 ꓕꓱ 17 17 ꓝꓲꓸ ꓗꓪ ꓤ ꓟꓶ ꓠꓬꓲꓽ ꓠꓬꓲꓽ ꓢ ꓟ ꓪꓵ ꓠꓲ ꓥ ꓬꓲ ꓙꓲ ꓖꓶ ꓫꓵꓻ ꓡ ꓖꓶ ꓠꓲꓹ ꓟ ꓔꓲ ꓫꓵꓻ ꓢꓲ ꓠꓲ ꓟꓸ ꓟꓲ ꓕꓱ ꓟ ꓔꓲ ꓡꓳꓹ ꓬꓲ ꓝꓲ ꓠꓲ ꓬꓲꓼ ꓤ ꓠꓬꓲ ꓤ ꓐꓴꓳ꓾ ꓠꓴ ꓪꓽ ꓢꓳ ꓟꓶ ꓗꓷ ꓟ ꓟꓸ ꓟꓲ ꓔꓯ ꓔꓳꓹ ꓢꓲ ꓠꓲ ꓠꓴ ꓪꓽ ꓔꓯ ꓗꓪ ꓡꓯꓽ ꓘꓳ ꓝꓲ ꓢꓴ ꓐꓴˍ ꓐꓰ ꓡꓱꓸ ꓗꓷ ꓝꓲ ꓢꓴ ꓐꓴ ꓔꓯ ꓤ ꓟꓳ꓿ ꓬꓲ ꓗꓪ ꓗꓪ ꓡꓰ ꓝꓲˍ ꓟ ꓐꓰ ꓡꓱꓸ ꓗꓷ ꓝꓲˍ ꓟ ꓪꓴ-ꓢ ꓟꓸ ꓟꓲ ꓗꓪ ꓐꓰ ꓧꓶꓸ ꓙꓰ ꓝꓲˍ ꓟ ꓔꓯ ꓤ ꓟꓳ ꓐꓯꓳ ꓫꓵ꓿ ꓬꓲ ꓪꓽ ꓔꓯ ꓐꓰ ꓧꓹ ꓙꓰ ꓠꓹ ꓟ ꓥꓪ ꓡꓰ ꓠꓴ ꓪꓽ ꓔꓯ ꓘꓶꓸ ꓖꓶˍ ꓥꓳ꓿ ꓳ ꓡꓱ ꓫꓵ ꓞꓳ ꓤ ꓔꓯ ꓛꓳꓽ ꓒꓯꓹ ꓕꓽ ꓬꓰ ꓐꓯ ꓫꓵ꓿ ꓮ ꓟꓶ ꓢꓴ ꓟꓸ ꓟꓲ ꓟꓸ ꓡꓳ ꓫꓵꓽ ꓞꓳ ꓤ ꓟꓽ ꓥ꓾ ꓟꓽ ꓦ ꓡꓱ ꓢꓴ ꓔꓯ ꓟꓸ ꓬꓰ ꓟ ꓟꓽ ꓥ꓾ ꓦ ꓡꓱ ꓓꓳ ꓡꓰ ꓟ ꓔꓯ ꓔꓷꓹ ꓓꓵꓽ ꓡ ꓢꓲ ꓠꓲ ꓟꓸ ꓒꓬꓽ ꓡ ꓟ ꓟꓶ ꓕꓯ ꓟꓵꓽ ꓗꓪ ꓖꓶ ꓔꓲ ꓔꓲ ꓕꓱ ꓟ ꓙꓳˍ꓿ ꓤ ꓟꓳ ꓠ ꓔꓳꓸ ꓫꓵꓽ ꓖꓶ ꓙꓳˍ꓿ ꓧꓪꓸ ꓛꓲ ꓢꓴ ꓧꓪꓸ ꓛꓲ ꓔꓬ ꓥꓳ꓿ ꓟꓬ ꓢꓲ ꓒꓴ ꓢꓴ ꓒꓴ ꓔꓬ ꓥꓳ꓿ ꓮꓽ ꓘꓶꓸ ꓤ ꓟꓳ ꓠ ꓔ ꓐꓯˍ ꓟ ꓮ ꓟꓶ ꓡꓳ ꓟꓲ ꓟꓵꓽ ꓗꓪ ꓥ ꓟꓲ ꓬꓴ-ꓕꓴ ꓗꓪ ꓥ ꓙꓳ꓾ ꓩꓰ-ꓢꓴ-ꓐꓴ ꓗꓪ ꓥ ꓙꓳ꓾ ꓥ ꓥ ꓟꓽ ꓥ ꓮ ꓗꓪ ꓚꓳ ꓔꓯꓹ ꓡ ꓡꓰ ꓟꓽ ꓢꓷ꓾ ꓜꓱꓽ ꓓꓳ ꓫꓵꓽ ꓥ ꓡꓰ ꓟꓽ ꓢꓷ꓾ ꓬꓲ ꓕꓲ ꓫꓵꓽ ꓡꓰ ꓘꓴ ꓜꓲ ꓞꓳ ꓕꓲ ꓟ ꓡꓰ ꓟꓽ ꓔꓶ ꓠꓬꓲ ꓢꓲ ꓢꓲ ꓥ ꓪ ꓡꓰ ꓟꓸ ꓟꓲ ꓚ ꓟ ꓠꓬ ꓘꓴ ꓜꓲ ꓞꓳ ꓔꓯ ꓪꓴꓽ ꓡ ꓟꓴ ꓡ ꓠꓹ ꓟ ꓟꓸ ꓟꓲ ꓥ ꓪ ꓐꓯ ꓓꓴ ꓟ ꓬꓲ ꓐꓱ ꓟꓽ ꓗꓴꓸ꓿ ꓖꓳ ꓡꓯ ꓟꓲ ꓟꓸ ꓟꓲ ꓠꓽ ꓚ ꓔꓬ ꓳ꓿ ꓟꓸ ꓒ ꓮꓽ ꓟꓬꓹ ꓣꓳ ꓕꓽ ꓬꓰ ꓐꓯˍ ꓟ ꓬ-ꓗꓴ ꓕꓳ 3 ꓕꓱ 1 ꓞꓲ ꓗꓪ ꓐꓯˍ ꓟ ꓮꓽ ꓘꓶꓸ ꓧꓪꓸ ꓛꓲ ꓓꓴ ꓦꓬꓼ ꓠꓬꓲ ꓥ ꓪ꓿ ꓢꓷꓸˍ ꓟ ꓗꓪ ꓐꓰ ꓛꓵꓽ ꓔꓴˍ ꓟ ꓗꓪ ꓠꓬ ꓥꓳ꓿ ꓖꓳ ꓡꓱ ꓟꓲ ꓗꓪ ꓡꓯꓽ ꓘꓳˍ ꓟ ꓐꓰ ꓕꓯꓼ ꓡꓯꓽ ꓘꓳ ꓡꓰ ꓝꓲˍ ꓟ ꓠꓬ ꓢꓴ ꓔꓴ ꓡ ꓝꓲˍ ꓟ ꓕꓱ ꓟ ꓠꓬ ꓪꓴ-ꓢ ꓟꓯꓸ ꓡꓰ ꓟ ꓬꓰ-ꓢꓴ ꓟꓯꓸ ꓡꓰ ꓟ ꓕꓱ ꓟ ꓔꓯ ꓬꓲ ꓗꓪ ꓗꓪ ꓡꓰ ꓝꓲ ꓐꓬ ꓡꓰ ꓝꓲˍ ꓐꓰ ꓠꓬ ꓬꓰ-ꓢꓴ ꓟꓯꓸ ꓡꓰ ꓟ ꓔꓯ ꓧꓶꓽ ꓚꓱꓹ ꓓꓶꓽ ꓢꓴ ꓠꓬ ꓠꓴ ꓥꓳ ꓥꓪ ꓥꓳ꓿ ꓠꓴ ꓬꓲ ꓑꓶꓸ ꓬꓰ-ꓢꓴ ꓔꓯ ꓠꓴ ꓛꓳꓽ ꓙꓳ ꓟ ꓢꓴ ꓕꓳ ꓒꓯꓹ ꓐꓴ ꓠ ꓠꓹ ꓔ ꓥ꓿ ꓮ ꓟꓶ ꓣꓳ ꓢꓷꓸ ꓞꓳ ꓐꓴ ꓪꓴꓸ ꓡꓰ ꓬꓰ ꓢꓴ ꓖꓶ ꓙꓳˍ ꓡꓰ ꓟꓽ ꓢꓷ꓿ ꓙꓳ ꓗ ꓖꓶ ꓠ ꓔ꓿ ꓠꓴ ꓠꓽ ꓘꓶꓸ ꓠꓲꓹ ꓟ ꓡꓱ ꓢꓲ ꓠꓲ ꓙꓳˍ ꓓꓳˍ ꓟ ꓘꓴ ꓜꓲ ꓞꓳ ꓔꓯ ꓠꓬ ꓟꓸ ꓒꓬꓹ ꓐꓬ ꓡꓰ ꓝꓲ ꓠꓴ ꓢꓲ ꓠꓲ ꓠꓴ ꓔꓯ ꓟ ꓪꓴꓽ ꓡ ꓝꓲ ꓐꓯ ꓪ ꓡꓰ ꓐꓯ ꓔꓯ ꓠꓴ ꓔꓯ ꓟ ꓪꓴꓽ ꓡ ꓟ ꓫꓵ ꓟꓸ ꓟꓲ ꓥ꓿ ꓬꓰ-ꓢꓴ ꓔꓯ ꓟ ꓪꓴꓽ ꓡ ꓝꓲ ꓐꓯ ꓡꓯ ꓗꓷ꓿ ꓟꓽ ꓦ ꓡꓱ ꓢꓴ ꓠꓬ ꓦ ꓡꓱ ꓡ ꓠꓹ ꓟ ꓠꓲꓽ ꓡ ꓞꓳ ꓠꓬ ꓪꓴ-ꓢ ꓡ ꓞꓳ ꓒꓬꓱꓼ ꓡ ꓠꓹ ꓟ ꓬꓰ꓿ ꓮ ꓟꓶ ꓪꓴ-ꓢ ꓡ ꓞꓳ ꓒꓬꓱꓼ ꓡ ꓟ ꓠꓬ ꓠꓴ ꓡ ꓞꓳ ꓒꓬꓱꓼ ꓡ ꓠꓹ ꓟ ꓠꓴ ꓠꓲ ꓕꓲ ꓪꓽ ꓗꓱꓸ ꓔꓯꓹ ꓬꓰ ꓟ ꓡꓰ ꓬꓰ ꓥ ꓕꓲ ꓟ ꓦ꓿ ꓮꓸ ꓫꓵ ꓥ ꓕꓲ ꓟ ꓕꓲ ꓟ ꓪꓴ-ꓢ ꓠꓲꓹ ꓡꓶꓸ ꓟ ꓥ꓿ ꓙꓳˍ ꓓꓳ ꓡꓰ ꓟ ꓘꓴ ꓜꓲ ꓞꓳ ꓟꓸ ꓒ ꓐꓴ ꓟꓲꓽ ꓙ ꓟꓲꓽ ꓡꓳꓸ ꓢꓴ ꓐꓴ ꓢꓲ ꓤ ꓐꓴ ꓡꓰ ꓠꓲꓹ ꓟ ꓫꓸ ꓫꓵ ꓖꓪ ꓥꓪ ꓛꓳ ꓣꓳ ꓖꓪ ꓖꓰ ꓣꓳ ꓙꓳ ꓠꓬꓲ ꓢ ꓬꓲ ꓟ ꓖꓪ ꓔꓶ ꓣꓳ ꓙꓳ ꓗꓶꓸ ꓪꓴꓻ ꓣꓳ ꓙꓳ ꓖꓪ ꓖꓼ ꓗꓹ ꓬꓲ ꓕꓯ ꓠꓴ ꓠꓲꓹ ꓘꓪ ꓫꓵ ꓠꓴ ꓔꓬ ꓟ ꓘꓴ ꓜꓲ ꓞꓳ ꓗꓪ ꓖꓳ ꓡꓱ ꓬꓲ ꓗꓪ ꓗꓪ ꓡꓰ ꓝꓲˍ ꓟ ꓕꓲ ꓐꓴ ꓟ ꓬꓰˍ ꓟ ꓘꓴꓽ ꓗꓪ ꓣꓳ ꓖꓳ ꓡꓱ ꓬꓰ ꓢꓲ ꓠꓲ ꓬꓲ ꓪꓽ ꓔꓯ ꓟ ꓗꓹ ꓕꓲ ꓪꓽ ꓚꓵꓹ ꓡ ꓡ ꓠꓹ ꓟ ꓐꓱ ꓬꓰ ꓠ ꓔ ꓐꓯ ꓬꓰ ꓠ ꓔ ꓥꓳ꓿ ꓖꓳ ꓡꓱ ꓟꓲ ꓣꓳ ꓠꓬ ꓖꓳ ꓡꓱ ꓗꓪ ꓛꓲ ꓠꓲꓹ ꓖꓳ ꓢꓴ ꓟꓽ ꓥ ꓫꓵ꓿ ꓖꓳ ꓡꓱ ꓠꓲ ꓒꓳ-ꓡꓳ ꓠꓲ ꓐꓯ ꓓꓴ ꓟ ꓠꓲ ꓟꓽ ꓗꓶꓸ ꓪꓴꓻ ꓡꓰ ꓠꓹ ꓟ ꓢꓲ ꓤ ꓟꓳ ꓐꓯ ꓫꓵ꓿ ꓠꓴ ꓔꓯ ꓕꓱ ꓡꓱ ꓢꓴ ꓡꓰ ꓚꓵꓹ ꓕꓽ ꓕꓽ ꓚꓵꓹ ꓔꓯꓹ ꓬꓲ ꓝꓲ ꓥ ꓚꓵꓹ ꓢꓴ ꓠꓽ ꓡ ꓥꓪ ꓢ-ꓓꓰ ꓠꓹ ꓕꓯ ꓖꓶ ꓮ ꓡꓲ ꓟ ꓔꓯ ꓖꓳ ꓓꓱꓽ ꓡꓰ ꓐ ꓡ ꓟ ꓡꓽ ꓢꓯꓹ ꓡꓰ ꓐꓰ ꓚꓳ ꓔꓬ ꓐꓯˍ ꓟ ꓮ ꓟꓶ ꓢ ꓠꓬ ꓡꓽ ꓢꓯꓹ ꓕꓱ ꓟ ꓠꓬ ꓟꓴꓽ ꓗꓪ ꓝꓲ ꓓꓴ ꓒꓬꓱꓽ ꓑꓶꓸ ꓢꓲ ꓡ ꓥ꓿ ꓟꓸ ꓟꓲ ꓟꓸ ꓢꓴ ꓙꓲ ꓙꓲ ꓟꓸ ꓟꓲ ꓟꓸ ꓤ ꓟꓶ ꓠꓷꓹ ꓬꓲ ꓡꓱ ꓬꓲ ꓡꓱ ꓔꓳ ꓫꓵꓽ ꓙꓬ ꓙꓲ ꓠꓷꓸ ꓠꓲ ꓡ ꓥꓳ ꓠꓴ ꓔꓯ꓿ ꓖꓳ ꓡꓱ ꓟꓲ ꓟꓸ ꓟꓲ ꓟꓸ ꓟ ꓔꓱꓹ ꓟꓽ ꓔꓱꓹ ꓐꓯˍ ꓟ ꓠꓴ ꓢꓲ ꓠꓽ ꓔ ꓟ ꓦꓬꓼ ꓥꓪ ꓢꓲ ꓠꓽ ꓔ ꓟ ꓦꓬꓼ ꓠꓬꓲ ꓛꓲ ꓪꓽ ꓚꓳ ꓐꓯ ꓐꓴ꓿ ꓮ ꓡꓲ ꓐꓯ ꓠꓬ ꓕꓱ ꓡꓱ ꓫꓵꓽ ꓡ ꓞꓳ ꓠꓬ ꓣꓳ ꓢꓲ ꓒꓽ ꓙꓲ-ꓢꓴ ꓔꓯ ꓜꓴꓽ ꓙ ꓢꓴ ꓟꓽ ꓥ ꓐꓯˍ ꓟ ꓕꓱ ꓬꓰ-ꓢꓴ ꓔꓯ ꓜꓴꓽ ꓙ ꓢꓴ ꓟꓽ ꓥ ꓐꓯˍ ꓟ ꓥ ꓟꓽ ꓐꓯ꓿ ꓒꓳ-ꓡꓳ ꓐꓯˍ ꓥꓳ ꓕꓱ ꓗꓪ ꓕꓱ ꓡꓱ ꓬꓰ-ꓢꓴ ꓠꓽ ꓠꓲ ꓬꓲ ꓗꓪ ꓗꓪ ꓢꓴ ꓔꓯ ꓧꓹ ꓙꓰ ꓠꓹ ꓟ ꓬꓰ-ꓢꓴ ꓔꓯ ꓠꓽ ꓠꓲ ꓪꓴ-ꓢ ꓟꓲꓽ ꓬꓰˍ ꓟ ꓟꓽ ꓥ ꓙꓳ꓿ ꓬꓲ ꓔꓯ ꓬꓰ-ꓢꓴ ꓔꓯ ꓜꓴꓽ ꓙ ꓢꓴ ꓟꓽ ꓥ꓿ ꓮ ꓡꓲ ꓐꓯ ꓡꓰ ꓬꓲ ꓐꓯ ꓬꓰ-ꓢꓴ ꓔꓯ ꓜꓴꓽ ꓙ ꓢꓴ ꓟꓽ ꓥ ꓐꓯˍ ꓟ ꓗꓪ ꓑꓲ ꓡꓳ ꓫꓵꓽ ꓕꓱ ꓗꓪ ꓬꓲ ꓪꓽ ꓦꓲ ꓟ ꓐꓱ ꓶˍ ꓡꓰ ꓢꓯꓼ ꓕꓵꓼ ꓔꓬ ꓢꓲ ꓬꓲ ꓡꓱꓼˍ ꓟ ꓘꓶꓽˍ ꓐꓰ ꓟꓲꓽˍ ꓟ ꓘꓶꓽ ꓡꓰ ꓠꓲꓹ ꓟ ꓔꓯꓽ ꓡꓰ ꓢꓴ ꓐꓴ ꓔꓯ ꓧꓳꓽ ꓪꓴꓸ ꓙꓰ ꓢꓴ ꓐꓴ ꓥ ꓡꓳ꓿ ꓠꓲꓹ ꯃ ꓔꓯꓼ ꓡꓰ ꓢꓴ ꓦ ꓦ ꓕꓲ ꓟ ꓖꓳ ꓟ ꓢꓲꓽ ꓢꓲ ꓥ ꓥ ꓡꓰ ꓕꓲ ꓫꓵ ꓮ ꓠꓹ ꓮ ꓠꓬꓲ ꓕꓲ ꓟ ꓟꓲ ꓟꓸ ꓗꓪ ꓟꓲ ꓮ ꓠꓹ ꓐꓯ ꓮ ꓟꓲ ꓫꓵ ꓟꓲ ꓞꓲ ꓘꓳꓼ ꓟꓸ ꓠꓬꓲ ꓓꓴ ꓟ ꓔꓯ ꓠꓴ ꓚ ꓡꓰ ꓟꓽ ꓚ꓿ ꓕꓱ ꓡꓱ ꓔꓳꓸ ꓫꓵꓽ ꓞꓳ ꓤ ꓙꓳˍ ꓟꓲ ꓠꓯ ꓗꓪ ꓟꓶ ꓠꓬꓲꓸ ꓟꓲ ꓟꓽ ꓔꓳꓹ ꓜꓳꓽ ꓠꓬ ꓫꓬꓹ ꓠꓯꓸ ꓪ ꓠꓬ ꓣꓳ ꓔꓳꓹ ꓜꓳꓽ ꓡ ꓕꓯ ꓓꓵꓽ ꓙꓽ ꓛꓲ ꓞꓲ ꓒꓳ-ꓡꓳ ꓠꓲꓹ ꓐꓯˍ ꓥ ꓕꓱ ꓣꓳ ꓟ ꓕꓳ 16 ꓕꓱ 17 18 ꓝꓲꓸ ꓗꓪ ꓕꓱ ꓡꓱ ꓐꓯˍ꓿ ꓠꓲꓹ ꓟ ꓔꓯꓼ ꓡꓰ ꓢꓴ ꓐꓴ ꓔꓯ ꓧꓳꓽ ꓪꓴꓸ ꓙꓰ ꓮꓸ ꓫꓵ ꓑꓶꓸ ꓓꓴ ꓧꓳꓽ ꓪꓴꓸ ꓙꓰ꓿ ꓬꓲ ꓢꓲ ꓤ ꓟ ꓟꓬꓱꓽ ꓡ ꓕꓯ ꓠꓬ ꓕꓱ ꓥꓪ ꓞꓳ ꓤ ꓟ ꓕꓱ ꓠꓬꓲ ꓙꓳ ꓟ ꓥꓪ ꓔꓯ ꓖꓶ ꓔꓳꓹ ꓙ ꓡꓯ ꓟ ꓠꓴ ꓒꓴ ꓟ ꓐꓯ ꓡꓯ ꓔꓲ ꓡꓯ ꓟ ꓐꓯ ꓬꓲ ꓦꓲ ꓟ ꓐꓱ ꓬꓰ ꓥ ꓐꓯ ꓬꓰ-ꓢꓴ ꓐꓱ ꓬꓰ ꓟ ꓟꓽ ꓥ ꓙꓳ꓿ ꓒꓳ-ꓡꓳ ꓐꓯ ꓬꓲ ꓦꓲ ꓟ ꓐꓱ ꓬꓰ ꓥ ꓙꓳ꓿ ꓟꓲ ꓠꓹ ꓡꓰ ꓟ ꓖꓶ ꓬꓰ ꓟꓸ ꓑ ꓒꓲ ꓡꓰ ꓟꓶ ꓖꓶ ꓜ ꓜꓽ ꓠꓹ ꓔ ꓥꓳ꓿ ꓬꓲ ꓔꓱ ꓗꓪ ꓟꓲ ꓬꓰ ꓟ ꓖꓶ ꓦꓲ ꓟ ꓐꓱ ꓥꓳ꓿ ꓪꓴꓸ ꓡꓰ ꓟꓲ ꓬꓲ ꓠꓲꓹ ꓟ ꓠꓬ ꓦꓲ ꓟ ꓐꓱ ꓟꓽ ꓬꓰ ꓫꓵ꓿ ꓕꓲ ꓐꓱ ꓟ ꓬꓲ ꓔꓶ ꓙꓱꓽ ꓟ ꓠꓬ ꓬꓲ ꓦꓲ ꓟ ꓪ ꓜꓽ ꓠꓹ ꓟ ꓐꓱ ꓢꓲ ꓤ ꓐꓱ ꓟꓽ ꓓꓵꓽ ꓙ꓿ ꓮ ꓡꓲ ꓐꓰ ꓢꓲ ꓢꓲ ꓤ ꓕꓲ ꓐꓱ ꓟ ꓔꓯ ꓥꓪ ꓗꓱꓸ ꓤ ꓠꓹ ꓔ ꓥ ꓢꓲ ꓐꓯ ꓢꓲ ꓠꓲ ꓠꓴ ꓡꓯꓼ ꓒꓯꓹ ꓙꓳ ꓟ ꓥꓪ ꓡꓯꓼ ꓒꓯꓹ ꓛꓲ ꓡ ꓝꓲ꓿ ꓮ ꓕꓯ ꓥꓪ ꓟꓬ ꓟꓶ ꓠꓬ ꓥꓪ ꓟꓲ ꓓꓳꓽ ꓟꓶ ꓟꓲ ꓓꓳꓽ ꓟꓶ ꓠꓹ ꓟ ꓙꓵꓽ ꓪ ꓟꓶ ꓠꓹ ꓟ ꓒꓴ ꓫꓵ ꓟꓶ ꓠꓹ ꓟ ꓕꓲ ꓢ ꓫꓵꓽ ꓗꓪ ꓡ ꓥ꓿ ꓟꓲ ꓓꓳꓽ ꓒꓴ ꓫꓵ ꓙꓵꓽ ꓪ ꓢꓴ ꓠꓲ ꓞꓳ ꓒꓵꓽ ꓡ ꓟ ꓔꓯ ꓖꓼ ꓧꓪ ꓪꓳ ꓫꓵ꓿ ꓪꓴꓸ ꓡꓰ ꓟꓲ ꓒꓵꓽ ꓡ ꓠ ꓔꓳꓸ ꓫꓵ ꓟꓲ ꓟꓽ ꓬꓰ ꓔꓬ꓿ ꓪꓴ-ꓢ ꓠꓲ ꓳ ꓘꓰ ꓐꓯ ꓠ ꓔꓳꓸ ꓫꓵ ꓟꓽ ꓬꓰ ꓔꓬ꓿ ꓛꓳ ꓒꓯꓹ ꓐꓴ ꓮ ꓕꓯ ꓕꓲ ꓘꓳ ꓡꓱ ꓕꓳ ꓕꓳ 3 ꓕꓱ 1 ꓝꓲꓸ ꓝꓮꓲ 4 ꓝꓲꓸ 5 ꓝꓲꓸ ꓗꓪ ꓕꓱ ꓡꓱ ꓐꓯ ꓬꓲꓼ ꓤ ꓠꓬꓲ ꓤ ꓐꓴꓳ꓾ ꓧꓶꓸ ꓕꓯ ꓠꓴ ꓪꓽ ꓔꓯ ꓥꓪ ꓡꓯꓼ ꓫꓸ ꓕꓱ ꓕꓯ ꓦ ꓗꓪ ꓟ ꓡ ꓞꓳ ꓔꓯ ꓡꓰ ꓐꓰ ꓫꓸ ꓕꓱ ꓟ ꓬꓰ ꓟꓽ ꓠ꓿ ꓧꓪꓽ ꓗꓳ ꓓꓱꓽ ꓗꓪ ꓟ ꓐꓰ ꓙꓲ-ꓢꓴ ꓠꓯꓸꓼ ꓗꓪ ꓟ ꓞꓳ ꓫꓵꓽ ꓤ ꓔꓯ ꓡꓰ ꓐꓰ ꓫꓸ ꓕꓱ ꓗꓷꓳ꓿ ꓥꓪ ꓠꓴ ꓪꓽ ꓔꓯ ꓜꓻ ꓑꓲꓹ ꓟꓽ ꓖꓶ ꓜꓽ ꓜꓽ ꓮꓸ ꓚꓵꓹ ꓖꓶ ꓓꓳ ꓗꓷꓳ꓿ ꓮ ꓡꓲꓳ ꓐꓯ ꓠꓬ ꓖꓳ ꓕꓯ ꓠꓴ ꓪꓽ ꓠꓽ ꓜꓻ ꓑꓲꓹ ꓜꓽ ꓟꓽ ꓗꓴꓸ꓿ ꓚꓵ ꓚꓵ ꓐꓯ ꓠꓬ ꓮ ꓟꓶ ꓟꓲ ꓜꓽ ꓟꓽ ꓗꓴꓸ ꓢꓰꓽ꓿ ꓕꓱ ꓟ ꓘꓳ ꓡꓱ ꓕꓴ ꓘꓴ ꓜꓲ ꓞꓳ ꓔꓯ ꓟꓯꓸ ꓟꓸ ꓗꓷ ꓟꓽ ꓬꓰ ꓠꓲ꓿ ꓳ ꓡꓱ ꓶꓻ ꓐꓯ ꓠꓬ ꓮ ꓟꓶ ꓖꓶ ꓮ ꓠꓬꓲ ꓔꓯ ꓠꓲ ꓧꓪꓽ ꓑꓲꓹ ꓟꓸ ꓟꓲ ꓠꓯꓸ ꓟ ꓔꓯ ꓐꓱ ꓟꓽ ꓗꓴꓸ ꓐꓱ ꓫꓵꓽ꓾ ꓟꓸ ꓟꓲ ꓠꓯꓸ ꓟ ꓔꓯ ꓣꓳ ꓮꓽ ꓘꓴ ꓟꓽ ꓗꓴꓸ ꓔ ꓐꓱ ꓫꓵꓽ꓿ ꓮ ꓡꓲ ꓐꓯ ꓠꓬ ꓠꓴ ꓪꓽ ꓠꓽ ꓮ ꓟꓶ ꓟꓲ ꓧꓪꓽ ꓗꓪ ꓟꓲ ꓥ ꓢꓰꓽ ꓡꓳ꓿ ꓠꓴ ꓪꓽ ꓗꓳ ꓡꓳ ꓗꓪ ꓟꓬ ꓦꓯꓸ ꓟ ꓐꓰ ꓢꓯꓸ ꓡꓯꓽ ꓘꓳˍ ꓟ ꓙꓳˍ ꓠꓬꓲ꓾ ꓠꓴ ꓪꓽ ꓠꓽ ꓧꓪꓽ ꓗꓪ ꓟ ꓥ ꓢꓲ ꓧꓪꓽ ꓗꓪ ꓟ ꓡ ꓞꓳ ꓡꓰ ꓐꓰ ꓢꓯꓸ ꓔꓬ ꓡꓳ ꓟꓽ ꓥ ꓡ꓿ ꓧꓪꓽ ꓗꓳ ꓓꓱ ꓕꓲ ꓒꓳꓹ ꓗꓪ ꓠꓴ ꓥꓪ ꓕꓱ ꓡꓱ ꓥ ꓡꓯꓽ ꓘꓳˍ ꓟ ꓡꓰ ꓐꓰ ꓕꓱ ꓡꓱ ꓬꓰˍ ꓟ ꓠꓬ ꓧꓪꓽ ꓗꓳ ꓓꓱ ꓗꓪ ꓟ ꓡ ꓞꓳ ꓟꓽ ꓥ ꓡ ꓕꓲ ꓐꓱ ꓫꓵꓽ꓿ ꓠꓴ ꓪꓽ ꓕꓲ ꓣꓳ ꓠꓬ ꓥꓪ ꓠꓽ ꓒꓳ-ꓡꓳ ꓔꓯꓸ ꓟ ꓥ꓾ ꓠꓱꓸ ꓐꓯꓼ ꓕꓲ ꓣꓳ ꓠꓬ ꓥꓪ ꓠꓽ ꓬ-ꓑꓳ-ꓡꓳ ꓔꓯꓸ ꓟ ꓥ ꓐꓰ ꓐꓯ ꓔꓬ ꓠꓬ ꓠꓴ ꓪꓽ ꓠꓽ ꓧꓪꓽ ꓗꓪ ꓟ ꓟꓽ ꓥ ꓡ꓿ ꓬ-ꓑꓳ-ꓡꓳ ꓠꓬ ꓫꓵꓽ ꓥ꓾ ꓒꓳ-ꓡꓳ ꓠꓬ ꓫꓵꓽ ꓥ꓿ ꓢꓲ ꓒꓽ ꓡꓰ ꓮꓽ ꓟ ꓔꓯ ꓟꓲꓽ ꓮ ꓡꓲ ꓡꓯꓼ ꓙꓱ ꓔ ꓠꓬ ꓖꓳ ꓡꓱ ꓣꓱꓽ ꓙ ꓢꓴ ꓥ ꓢꓲ ꓠꓴ ꓪꓽ ꓠꓬ ꓬꓲ ꓪꓽ ꓗꓪ ꓐꓰ ꓢꓲ ꓒꓽ ꓔꓯ ꓙꓵꓻ ꓗꓷ ꓟ ꓥ ꓡꓳ꓿ ꓒꓳ-ꓡꓳ ꓠꓲꓹ ꓟꓸ ꓡꓰ ꓬꓰ-ꓢꓴ ꓔꓯ ꓙꓵꓻ ꓗꓷ ꓠꓹ ꓟ ꓟꓸ ꓠꓬ ꓥ꓿ ꓬ-ꓑꓳ-ꓡꓳ ꓠꓲꓹ ꓟꓸ ꓡꓰ ꓪꓴꓸ ꓡꓯꓼ ꓥꓳ꓿ ꓮ ꓡꓲ ꓟ ꓠꓲ ꓬ-ꓗꓴ ꓡ ꓡꓰ ꓒꓲ-ꓕꓱ ꓡ ꓡꓰ ꓪꓴꓸ ꓡꓰ ꓥꓳ꓿ ꓪꓴꓸ ꓡꓯ ꓟꓲ ꓘꓶꓽ ꓘꓹ ꓢꓲ ꓔꓯ ꓡꓯꓽ ꓘꓳ ꓓꓴ ꓥ ꓠꓽ ꓒꓳ-ꓡꓳ ꓠꓲꓹ ꓔꓲ ꓔ ꓟ ꓥ ꓔꓯ ꓠꓽ ꓬ-ꓑꓳ-ꓡꓳ ꓠꓲꓹ ꓔꓲ ꓔ ꓟ ꓕꓱ ꓟ ꓟꓲ ꓓꓳꓽ ꓧꓪ ꓡꓯꓽ ꓘꓳ ꓪ ꓡꓰ ꓕꓱ ꓟ ꓠꓽ ꓜꓽ ꓠꓱ ꓡꓳ ꓖꓪ ꓪ ꓡꓰ ꓥ ꓐꓯ ꓫꓵ꓿ ꓕꓱ ꓟ ꓠꓬ ꓮꓸ ꓚꓵ ꓓꓳ ꓢꓴ ꓕꓲ ꓞꓶꓽ ꓟ ꓗꓪ ꓣꓳ ꓠꓬ ꓖꓳ ꓡꓱ ꓕꓲ ꓞꓶꓽ ꓗꓪ ꓠꓬ ꓔꓬ ꓢꓴ ꓠꓬ ꓟꓽ ꓥ ꓠꓹ ꓙꓳ ꓒꓯꓹ ꓐꓴ꓿ ꓪꓴꓸ ꓡꓰ ꓟꓲ ꓮꓽ ꓠꓱ ꓒꓳ-ꓡꓳ ꓦꓬꓼ ꓠꓬꓲ ꓗꓪ ꓖꓳ ꓡꓱ ꓖꓶ ꓙꓳ ꓐꓴ ꓫꓵ꓿ ꓮ ꓟꓶ ꓟ ꓦꓬꓼ ꓠꓬꓲ ꓗꓪ ꓥ ꓟꓲ ꓕꓲ ꓖ ꓕꓲ ꓖ ꓠꓬ ꓪꓴꓸ ꓡꓰ ꓙꓳ꓿ ꓟꓸ ꓒ ꓠꓲ ꓟꓸ ꓒ ꓟꓸ ꓒ ꓮꓸ ꓢ ꓒ ꓠꓲ ꓗꓳ ꓓꓱ ꓔꓬ ꓟ ꓠꓬ ꓠꓲꓼ ꓡꓰ ꓥꓪ ꓔꓯ ꓐꓯ ꓫꓵ꓿ ꓡꓲ ꓢꓴ ꓟꓸ ꓒ ꓠꓲ ꓗꓳ ꓓꓱ ꓔꓬ ꓟ ꓠꓬ ꓥꓪ ꓔꓯ ꓟꓽ ꓠꓲꓼ ꓡꓰ ꓐꓯ ꓙꓳ꓿ ꓮꓸ ꓫꓵ ꓔꓯ ꓐꓯ ꓕꓱ ꓟ ꓠꓲ ꓗꓳ ꓓꓱ ꓔꓬ ꓟ ꓠꓬ ꓥꓪ ꓔꓯ ꓮꓽ ꓘꓶꓸ ꓟꓽ ꓪꓽ ꓘꓪ꓿ ꓬꓲ ꓡꓲ ꓢꓴ ꓟꓸ ꓒ ꓟ ꓠꓬ ꓙꓵꓽ ꓟꓽ ꓙꓳ ꓐꓯ ꓠꓲꓹ ꓫꓵꓽ ꓫꓵ꓿ ꓕꓱ ꓟ ꓠꓬ ꓥꓪ ꓠꓴꓽ ꓠꓲꓹ ꓐꓯ ꓟꓽ ꓥ꓿ ꓖꓳ ꓮꓲ ꓪꓽ ꓜꓴ ꓟ ꓠꓲ ꓐꓯ ꓫꓵ꓿ ꓮ ꓕꓯ ꓒ ꓡ ꓒ ꓠꓲ ꓔꓲ ꓥꓳ ꓟ ꓠꓬ ꓕꓱ ꓟ ꓠꓬ ꓥꓪ ꓔꓯ ꓠꓬ ꓒ ꓡ ꓒ ꓠꓲ ꓔꓲ ꓔ ꓡꓯ ꓐꓯ ꓬꓲ ꓘꓶꓽ ꓘꓹ ꓠꓹ ꓟ ꓐꓱ ꓬꓲ ꓫꓵ꓿ ꓖꓳ ꓗꓸ ꓠꓯꓸ ꓠꓴ ꓪꓽ ꓢꓷꓸ꓿ ꓖꓳ ꓟ ꓥꓪ ꓑ ꓙꓽ ꓗꓷ ꓠꓯ ꓒꓳ-ꓡꓳ ꓬꓰ ꓟ ꓥꓪ ꓬꓰ ꓗꓷꓳ꓿ ꓥꓪ ꓠꓬ ꓗꓳ ꓓꓱ ꓔꓲ ꓟ ꓠꓬ ꓟꓽ ꓬꓰ ꓫꓵ꓿ ꓠꓴ ꓪꓽ ꓔꓯ ꓔꓲ ꓝꓲ ꓫꓵ꓿ ꓮꓸ ꓫꓵ ꓑꓶꓸ ꓓꓴ ꓡꓲ ꓢꓴ ꓟꓸ ꓒ ꓠꓲ ꓔꓲ ꓓꓴ ꓟ ꓡꓲ ꓢꓴ ꓬꓲꓼ ꓤ ꓠꓬꓲ ꓤ ꓐꓴ ꓠꓲ ꓔꓲ ꓟ ꓖꓶ ꓕꓲ ꓡꓬꓸ ꓔꓲ ꓠꓲꓽ ꓮ ꓐꓶ ꓐꓯ ꓓꓴ ꓟ ꓢꓷꓸ ꓬꓲ ꓝꓲ ꓠꓲꓹ ꓫꓵ ꓫꓵ ꓠꓯ ꓪꓴ-ꓢ ꓠꓲ ꓬꓰ ꓗꓷ ꓞꓳ ꓤ ꓠꓲ ꓬꓰ ꓟ ꓟꓽ ꓥ꓿ ꓞꓳ ꓤ ꓛꓲ ꓕꓲ ꓥ ꓟꓯꓸ ꓠꓯ ꓠꓲ ꓧꓪꓽ ꓕꓽ ꓜꓽ ꓐꓯ ꓠꓬꓲ ꓥꓪ ꓠꓬ ꓧꓪꓽ ꓘꓶꓸ ꓟꓽ ꓜꓽ ꓫꓵ꓿ ꓮꓸ ꓫꓵ ꓕꓲ ꓟ ꓔꓯ ꓐꓯ ꓣꓳ ꓠꓲꓹ ꓗꓳ ꓓꓱ ꓔꓬ ꓗꓷ ꓔꓲ ꓔꓲ ꓗꓹ ꓥꓳ ꓡꓰ ꓗꓷ ꓟꓬꓽ ꓠꓬꓲ ꓠꓬ ꓣꓳ ꓡꓲ ꓢꓴ ꓗꓳ ꓡꓳ ꓗꓪ ꓠꓬ ꓡꓲ ꓢꓴ ꓠꓲ ꓔꓲ ꓓꓴ ꓟ ꓔꓲ ꓞꓲ ꓐꓯ ꓢꓲ ꓠꓲ ꓥꓪ ꓠꓬ ꓔꓲ ꓠꓬ ꓔꓲ ꓔꓲ ꓗꓹ ꓥꓳ꓿ ꓠꓴ ꓮꓽ ꓟ ꓔꓬ ꓐꓯ ꓥꓪ ꓔꓲ ꓗꓹ ꓠꓲ ꓖꓳ ꓡꓱ ꓟꓲ ꓟꓸ ꓒ ꓒꓲ-ꓡꓲ-ꓟꓷ ꓐꓴ ꓔꓯ ꓟꓸ ꓒ ꓢ-ꓟꓴ-ꓬꓲ ꓐꓴ ꓔꓯ ꓔꓬ ꓟ ꓟꓲꓽ ꓠꓬꓲ ꓧꓹ ꓫꓵ ꓥꓳ꓿ ꓬꓲꓼ ꓤ ꓠꓬꓲ ꓤ ꓐꓴ ꓣꓳ ꓠꓬꓲ ꓟꓲ ꓓꓳꓽ ꓧꓪ ꓠꓹ ꓟ ꓐꓱ ꓬꓰ ꓟ ꓟꓽ ꓥ꓿ ꓒꓳ-ꓡꓳ ꓠꓲ ꓐꓯ ꓟ ꓦ ꓗꓪ ꓬ ꓖꓴ ꓫꓱꓽ ꓢꓴ ꓠꓬ ꓬꓲ ꓧꓶꓹ ꓐꓯ ꓤ ꓗꓪ ꓚꓳ ꓐꓯ ꓡꓯꓽ ꓘꓳ ꓢꓰꓼ ꓡꓯꓽ ꓘꓳ ꓓꓴ ꓕꓽ ꓓꓳ ꓡ ꓞꓲ ꓐꓯ ꓟ ꓒꓳ-ꓡꓳ ꓠꓬ ꓕꓱ ꓡꓰ ꓢꓯꓼ ꓖꓶ ꓓꓴ ꓟ ꓥꓳ ꓥ꓿ ꓒꓳ-ꓡꓳ ꓡꓰ ꓔꓲ ꓐꓯ ꓧꓳ ꓐꓷ ꓠꓴ ꓪꓽ ꓐꓯ ꓓꓴꓽ ꓙꓽ ꓠꓬ ꓒꓳ-ꓡꓳ ꓠꓬ ꓦ ꓗꓪ ꓟ ꓝꓲ ꓓꓴ ꓓꓽ ꓟ ꓐꓯ꓿ ꓔꓱꓹ ꓠꓬꓲ ꓥ ꓠꓬꓲ ꓟꓸ ꓟꓲ ꓕꓲ ꓪꓸ ꓚ ꓬꓰ ꓔꓯ ꓒꓳ-ꓡꓳ ꓐꓰ ꓐ-ꓠ-ꓐ ꓐꓰ ꓟ-ꓘꓳ ꓔꓯ ꓧꓳꓽ ꓬꓰ ꓐꓷ꓿ ꓠꓬꓲ ꓙ ꓖꓴ ꓕꓲ ꓕꓱ ꓟ-ꓘꓳ ꓠꓽ ꓠꓲ ꓫꓸ ꓟꓽ ꓘꓴ ꓤꓲ ꓠꓲ ꓦꓲ ꓘꓴ ꓔꓷꓹ ꓡ ꓬꓰ ꓐꓷ꓿ ꓬꓴ-ꓔ ꓟꓵꓽ ꓗꓪ ꓔꓷꓹ ꓡ ꓬꓰ ꓕꓽ ꓗꓸ ꓠꓯ ꓒꓳ-ꓡꓳ ꓠꓲ ꓐꓯ ꓦ ꓤ ꓠꓱ ꓕꓱ ꓟ ꓠꓽ ꓬꓲ ꓖ ꓟꓽ ꓙꓳ꓿ ꓥꓪ ꓠꓬ ꓕꓱ ꓟ ꓕꓱ ꓡꓱ ꓔꓳ ꓫꓵꓽ ꓠꓬ ꓙ ꓖꓴ ꓕꓲ ꓕꓱ ꓗꓪ ꓚꓳ ꓣꓱꓽ ꓕꓯ ꓧꓹ ꓔꓲ ꓣꓳ ꓫꓵꓽ ꓠꓬ ꓕꓲ ꓟ ꓟ ꓔꓯ ꓠꓬ ꓥꓪ ꓦ ꓡꓱ ꓟꓽ ꓐꓳ꓿ ꓥꓪ ꓟꓶ ꓝꓮꓲ ꓕꓲ ꓪꓽ ꓠꓬ ꓟꓽ ꓧꓳꓽ ꓬꓰ ꓐꓱ ꓫꓵꓽ꓿ ꓮ ꓕꓯ ꓐ-ꓠ-ꓐ ꓬꓲ ꓮ ꓡ ꓬꓲ ꓤ ꓓꓴ ꓕꓲ ꓟ ꓥ ꓛꓲ ꓟ-ꓘꓳ ꓕꓱ ꓟ꓿ ꓮ ꓕꓯ ꓗꓸ ꓠꓯꓸ ꓠꓽ ꓠꓲ ꓒꓳ-ꓡꓳ ꓕꓲ ꓗꓹ ꓙꓰ ꓫꓵꓻ ꓡ ꓔꓯ ꓢꓲ ꓧꓳꓽ ꓬꓰ ꓫꓵꓽ꓿ ꓫꓵꓻ ꓡ ꓬꓲ ꓪꓽ ꓠꓬꓲ ꓖꓪ ꓙꓰ ꓓꓶꓽ ꓠꓲꓹ ꓔꓲꓸ ꓠꓲ ꓒꓲ-ꓡꓲ-ꓒꓲ ꓘꓹ ꓗꓪ ꓡ ꓖꓰ ꓠꓲ ꓕꓲ ꓟꓵ ꓕꓲ ꓟꓵ ꓗꓪ ꓟꓸ ꓟꓬꓽ ꓘꓶꓸ ꓟꓸ ꓘꓶ꓿ ꓐ-ꓠ-ꓐ ꓠꓽ ꓬꓲ ꓕꓲ ꓗꓳꓹ ꓬꓲ ꓖꓶ ꓕꓲ ꓪꓺꓼ ꓘꓶꓽ ꓓꓳ ꓬꓲ ꓖꓶ ꓬꓲ ꓙꓳ ꓙꓳ ꓖꓰ꓿ ꓬꓲ ꓠꓽ ꓠꓲ ꓟ-ꓘꓳ ꓔꓯ ꓧꓳꓽ ꓢꓲ ꓠꓲ ꓕꓲ ꓟꓵ ꓕꓲ ꓟꓵ ꓗꓪ ꓗꓸ ꓠꓯꓸ ꓠꓽ ꓠꓲ ꓮ ꓟꓶ ꓣꓳ ꓢꓲꓽ ꓫꓬ ꓕꓳ ꓗꓪ ꓟ-ꓘꓳ ꓕꓳ ꓶ ꓶꓼ ꓓꓳ ꓫꓱꓹ ꓓꓳ ꓟ-ꓘꓳ ꓕꓳ ꓐꓳ ꓢꓴ ꓟ ꓔꓬ ꓠꓯ ꓟ-ꓘꓳ ꓕꓱ ꓟ ꓮꓽ ꓘꓶꓸ ꓐ ꓡꓳ ꓫꓵꓽ ꓕꓲ ꓣꓳ ꓥ ꓐꓴ ꓫꓵꓽ ꓒꓳ-ꓡꓳ ꓠꓬ ꓬꓲ ꓔꓯ ꓮꓽ ꓘꓶꓸ ꓠꓲꓹ ꓟ ꓬꓲ ꓪꓴꓸ ꓕꓽ ꓠꓬ ꓮꓽ ꓘꓶꓸ ꓠꓲꓹ ꓟ ꓙꓰꓳ ꓫꓵꓽ꓿ ꓗꓸ ꓠꓯꓸ ꓠꓬꓲꓽ ꓕꓲ-ꓟꓳ-ꓕꓲ-ꓪꓴ ꓕꓳ ꓶ ꓥ꓾ ꓠꓬꓲꓽ ꓕꓲ-ꓟꓳ-ꓕꓲ-ꓪꓴ ꓕꓳ ꓶ ꓡꓲ ꓕꓱ 11 ꓝꓲꓸ ꓗꓪ ꓕꓲ-ꓟꓳ-ꓕꓲ-ꓪꓴ ꓔꓯ ꓕꓱ ꓡꓱ ꓐꓯ ꓒꓳ-ꓡꓳ ꓫꓵꓻ ꓘꓶꓽ ꓮꓽ ꓡ ꓛꓲ ꓕꓯ꓾ ꓮ ꓕꓲ-ꓟꓳ-ꓕꓲ-ꓪꓴ ꓠꓴ ꓟꓶ ꓕꓲ ꓪꓺꓼ ꓡ ꓠꓬ ꓟ-ꓘꓳ ꓔꓯ ꓧꓳꓽ ꓡꓯ ꓟ-ꓘꓳ ꓔꓯ꓾ ꓮ ꓟ-ꓘꓳ ꓕꓱ ꓟ ꓥꓪ ꓐꓱ ꓶ ꓮꓽ ꓘꓶꓸ ꓙꓲ ꓖꓴ ꓙꓳˍ ꓐꓱ ꓫꓵꓽ꓿ ꓧꓶꓸ ꓕꓯ ꓙꓲ ꓖꓴ ꓟꓽ ꓙꓳˍ ꓐꓯ ꓓꓴ ꓟ ꓒꓳ-ꓡꓳ ꓡꓰ ꓠꓲ ꓙꓲ ꓖꓴ ꓙꓳˍ ꓓꓴ ꓟ ꓗꓪ ꓟꓳꓻ ꓡ ꓘꓴ ꓢꓲ ꓐꓷ꓿ ꓳ ꓡꓰ ꓟꓲ ꓪꓽ ꓠꓬ ꓔꓲ ꓕꓱ ꓡꓰ ꓕꓲ ꓟ ꓕꓲ ꓗꓪ ꓕꓱ ꓡꓰ ꓗꓷ ꓡꓰ ꓥ ꓟꓲ ꓦ ꓙ ꓗꓪ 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 ꓡꓰ ꓟ ꓟꓽ ꓥ꓿ ꓧꓪ ꓗꓳ ꓓꓴ ꓕꓲ ꓒꓳꓹ ꓗꓪ ꓔꓯ ꓥ ꓠꓲ ꓗꓪ ꓟꓽ ꓫꓵ ꓟ ꓗꓪ ꓚꓳ ꓡꓰ ꓗꓷ ꓡꓰ ꓟ ꓙꓳˍ꓿ ꓳ ꓡꓰ ꓕꓱ ꓠꓬ ꓠꓲ ꓪꓴ-ꓢ ꓖꓶ ꓙꓽ ꓜꓲꓼ ꓥꓳ ꓠꓴ ꓖꓶ ꓥꓪ ꓖꓶ ꓔꓳꓹ ꓜꓳꓽ ꓡ ꓟ ꓙꓳˍ ꓥꓳ꓿ ꓠꓲꓹ ꓟ ꓕꓽ ꓙꓬ ꓡꓰ ꓞꓲ ꓡꓯ ꓛꓳ ꓒꓯꓹ ꓪꓴ ꓥ꓿ ꓖꓳ ꓡꓱ ꓠꓬꓲ ꓠꓬꓲꓸ ꓠꓬꓲ ꓣꓳ ꓘꓴ ꓜꓲ ꓞꓳ ꓠꓯꓸꓼ ꓗꓪ ꓐꓯ ꓕꓯ ꓠꓬ ꓘꓶꓻ ꓡꓶꓽ ꓓꓴ ꓠꓲꓹ ꓟ ꓫꓸ ꓓꓴ ꓮꓽ ꓟꓬꓹ ꓫꓵꓽ ꓕꓱ ꓡꓱ ꓔꓳꓹ ꓜꓳꓽ ꓡ ꓟ ꓠꓬ ꓙꓳ ꓠꓸ ꓥꓳ꓿ ꓖꓳ ꓡꓱ ꓠꓬꓲ ꓒꓳ-ꓡꓳ ꓠꓲꓹ ꓟꓶꓽ ꓐꓯ ꓕꓲ ꓘꓶꓽ ꓟ ꓔꓯ ꓬꓲ ꓟꓶꓽ ꓕꓲ ꓝꓲꓸ ꓪꓵꓻ ꓠꓬ ꓟꓶ ꓟꓸ ꓟꓲ ꓠꓬ ꓡꓲ ꓥꓪꓽ ꓝꓲꓸ ꓙꓳ ꓫꓵꓽ ꓣꓱꓽ ꓬꓲ ꓙꓵꓻ ꓖꓶ ꓖꓴ ꓡ ꓥ꓿ ꓖꓳ ꓟ ꓑꓶꓸ ꓓꓴ ꓠꓲ ꓒꓳ-ꓡꓳ ꓠꓲꓹ ꓐꓯˍ ꓟ ꓕꓲ-ꓟꓳ-ꓕꓲ-ꓪꓴ ꓔꓯ ꓢꓯꓼ ꓖꓶˍ ꓟ ꓕꓲ ꓘꓶꓽ ꓔꓯ ꓵ ꓢꓲ ꓠꓽ ꓓꓴ ꓥꓳ ꓥ꓿ ꓠꓬꓲꓽ ꓕꓲ-ꓟꓳ-ꓕꓲ-ꓪꓴ ꓕꓳ ꓶ ꓠꓬꓲꓽ ꓕꓱ 14 ꓐꓰ 16 ꓝꓲꓸ ꓗꓪ꓾ ꓠꓬꓲꓽ ꓕꓲ-ꓟꓳ-ꓕꓲ-ꓪꓴ ꓕꓳ ꓶ ꓠꓬꓲꓽ ꓕꓱ 14 ꓐꓰ 16 ꓝꓲꓸ꓾ ꓠꓬꓲꓽ 14 ꓝꓲꓸ ꓗꓪ ꓕꓱ ꓡꓱ ꓐꓯˍ꓿ ꓠꓬꓲꓽ ꓕꓲ-ꓟꓳ-ꓕꓲ-ꓪꓴ ꓥ 14 ꓐꓰ 17 ꓮꓽ ꓘꓶꓸ ꓠꓽ ꓟꓽ ꓫꓵˍ ꓕꓱ ꓡꓱ ꓐꓯˍ꓿ ꓕꓱ ꓟꓬ ꓫꓵꓽ ꓗꓪ ꓬꓲ ꓪꓽ ꓔꓯ ꓬꓲꓼ ꓠꓬꓲꓸ ꓖꓶ ꓙꓲ ꓖꓴ ꓟꓽ ꓙꓳˍ ꓟ ꓐꓰ ꓑ ꓙꓽ ꓢꓴ ꓔꓯ ꓐꓬ ꓡꓰ ꓝꓲˍ ꓟ ꓐꓯ ꓘꓶꓽˍ ꓐꓰ ꓟꓽ ꓧꓳꓸ ꓡꓯꓽ ꓘꓳ ꓠꓹ ꓟ ꓪꓴ-ꓢ ꓟꓲꓽ ꓙꓬ ꓗꓪ ꓬꓲ ꓪꓽ ꓔꓯ ꓬꓲꓼ ꓠꓬꓲꓸ ꓖꓶ꓿ ꓟꓽ ꓧꓳꓹ ꓡꓯꓽ ꓘꓳ ꓟꓽ ꓥ꓾ ꓟꓽ ꓧꓳꓹ ꓡꓯꓽ ꓘꓳ꓿ ꓕꓱ ꓡꓱ ꓫꓸ ꓪ ꓟꓽ ꓐꓯ ꓔꓳꓹ ꓡꓯꓽ ꓘꓳ ꓠꓹ ꓟ ꓙꓲ ꓖꓴ ꓟꓽ ꓙꓳ ꓫꓵꓽ ꓫꓸ ꓪ ꓘꓶꓽ ꓔꓯ ꓠꓴ ꓒꓵꓽ ꓒ ꓠꓴ ꓢꓲꓹ ꓒ ꓠꓴ ꓐꓬꓽ ꓒ ꓠꓴ ꓥꓪꓸ ꓒ ꓠꓴ ꓖꓪꓽ ꓒ ꓮ ꓡꓲ ꓟ ꓟꓲꓽ ꓠꓬꓲ ꓙꓲˍ ꓥ ꓜꓳꓽˍ ꓥ ꓕꓲ ꓫꓵꓽ ꓞꓳ ꓫꓵꓽ ꓚ ꓢꓲ ꓠꓲ ꓙꓲ ꓖꓴ ꓟꓽ ꓙꓳ ꓫꓵꓽ ꓫꓸ ꓪ ꓕꓽ ꓕꓱ ꓪꓴ-ꓢ ꓟꓲꓽ ꓙꓬ ꓗꓪ ꓣꓳ ꓠꓽ ꓠꓲ ꓮꓽ ꓙꓵ ꓡꓱꓸꓼ ꓫꓬꓹ ꓦꓱ ꓔ ꓟ ꓥ꓿ ꓧꓳꓹ ꓡꓯꓽ ꓘꓳ ꓫꓵꓽ ꓫꓸ ꓪ ꓘꓶꓽ ꓕꓱ ꓟ ꓕꓽ ꓙꓳ ꓝꓲ ꓐꓰ ꓘꓴ ꓜꓲ ꓞꓳ ꓔꓯ ꓬꓲꓼ ꓠꓬꓲꓸ ꓖꓶ ꓐꓯ ꓣꓳ ꓗꓳ ꓡꓳ ꓗꓪ ꓥ ꓟꓲ ꓕꓱ ꓟ ꓙꓽ ꓜꓲꓼ ꓥꓳ ꓐꓰ ꓦ ꓡꓱ ꓐꓳ ꓥꓳ ꓥ꓿ ꓝꓲ ꓥꓪ ꓝꓲ ꓠꓴ ꓠꓬ ꓪꓴ-ꓢ ꓠꓲꓹ ꓒꓴˍ ꓟ ꓐꓰ ꓫꓸ ꓔꓳ ꓟꓽ ꓛꓲ ꓟ ꓟꓲꓽ ꓬꓰ ꓢꓴˍ ꓐꓰ ꓔꓱꓹˍ ꓟ ꓐꓯ ꓘꓶ ꓔꓯ ꓔꓱꓹ ꓔꓱꓹꓼ ꓐꓰ ꓐꓱ ꓐ ꓡ ꓢꓴ ꓬꓰ ꓠꓹ ꓟ ꓢꓯꓼ ꓕꓵꓼ꓿ ꓕꓲ-ꓟꓳ-ꓕꓲ-ꓪꓴ ꓔꓯ ꓐꓯˍ ꓟ ꓠꓬ ꓟꓸ ꓟꓲ ꓒꓶꓸˍ ꓕꓯ ꓟꓸ ꓟꓲ ꓚḺ ꓕꓯ ꓟꓸ ꓟꓲ ꓪꓵˍ ꓕꓯ ꓮꓸ ꓫꓵ ꓔꓯ ꓐꓯˍ ꓮ ꓡꓲ ꓟ ꓔꓯ ꓐꓯˍ ꓥꓪ ꓔꓯ ꓮ ꓡꓲ ꓐꓯ ꓬꓰˍ ꓥꓪ ꓠꓲꓹ ꓟ ꓡꓶꓸ ꓓꓴ ꓮ ꓡꓲ ꓘꓴˍ ꓥꓪ ꓠꓱꓽ ꓙ ꓒꓳꓹ ꓡ ꓠ ꓔꓳ ꓫꓬꓹ ꓫꓵꓽ ꓙꓳˍ ꓬꓲ ꓐꓶꓹ ꓢꓯꓼ ꓕꓵꓼ ꓠ ꓔꓳ ꓫꓬꓹ ꓗꓪ ꓙꓳˍ ꓔꓲ ꓛꓬ ꓔꓯ ꓕꓱ ꓟ ꓠ ꓠꓬꓲ ꓢꓲ ꓠꓲ ꓪꓴ-ꓢ ꓐꓯ ꓘꓶ ꓠꓬ ꓣꓳ ꓐꓱ ꓶ ꓒꓶꓻ ꓐ ꓡ ꓠꓹ ꓟ ꓢꓯꓼ ꓕꓵꓼ ꓕꓱ ꓡꓱ ꓐꓯ ꓖꓶ ꓐꓷ꓿ 16 ꓝꓲ ꓖꓳ ꓡꓱ ꓢꓲ ꓪꓴ-ꓢ ꓔꓯ ꓟꓽ ꓒꓵꓽ ꓟ ꓘꓶꓽ ꓖꓳ ꓫꓸ ꓕꓱ ꓢꓴ ꓔꓯ ꓐꓰ ꓙꓲ ꓙꓰ꓿ ꓟꓽ ꓒꓵꓽ ꓟ ꓘꓶꓽ ꓖꓳ ꓫꓸ ꓕꓱ ꓢꓴ ꓥ ꓥ ꓡꓰ ꓕꓱ ꓗꓪ ꓖꓳ ꓡꓱ ꓟꓲ ꓙꓲ ꓖꓴ ꓙꓳ ꓫꓵꓽ ꓟꓽ ꓥ꓿ ꓪꓴꓸ ꓫꓵꓽ ꓔ ꓕꓲ ꓛꓳꓽ ꓒꓯꓹ ꓕꓽ ꓬꓰ ꓐꓯ ꓫꓵꓽ ꓙꓲ ꓬꓰ ꓐꓯ ꓕꓽ ꓠꓽ ꓠꓲ ꓝꓮꓲ ꓕꓲ ꓪꓽ ꓕꓽ ꓙ ꓧꓳꓽ ꓐꓯ ꓫꓵꓽ ꓙ ꓧꓳꓽ ꓠꓳꓸ ꓫꓵꓽ ꓙꓳˍ ꓘꓶꓸ ꓢꓲ ꓠꓲ ꓡ ꓠꓳꓸ ꓫꓵꓽ ꓙꓳˍ ꓮ ꓡꓲ ꓐꓯ ꓖꓶ ꓟꓽ ꓠ ꓕꓲ ꓐꓴ ꓟ ꓔꓯ ꓠꓽ ꓠꓲ ꓗꓳ ꓑꓳ ꓙꓲ ꓙꓲ ꓕꓱ ꓡꓱ ꓐꓯˍ꓿ ꓮ ꓡꓲ ꓐꓯ ꓠꓬ ꓬꓲ ꓪꓽ ꓡꓰ ꓠꓲꓹ ꓟꓽ ꓒꓵꓽ ꓠꓲꓹ ꓟꓽ ꓡꓱ ꓟ ꓟꓬꓽ ꓠꓬꓲ ꓟꓬꓽ ꓠꓬꓲ ꓟꓬꓽ ꓡ ꓢꓲ ꓟꓬꓽ ꓡ ꓝꓲˍ ꓡꓳ꓿ ꓠꓲꓹ ꓟꓽ ꓒꓵꓽ ꓟ ꓟꓬꓽ ꓡ ꓝꓲˍ ꓡꓳ꓿ ꓠꓲꓹ ꓟ ꓙꓰ ꓝꓲˍ ꓘꓴ ꓜꓲ ꓞꓳ ꓠꓯꓸꓼ ꓗꓪ ꓕꓱ ꓡꓱ ꓡꓳ ꓫꓵꓽ ꓔꓯ ꓤ ꓟꓳ꓿ ꓕꓱ ꓡꓱ ꓡꓳ ꓫꓵꓽ ꓕꓱ ꓡꓱ ꓫꓵꓽ ꓐꓯ ꓘꓶꓽ ꓠꓬ ꓠꓻ ꓓꓵꓽ ꓕꓲ ꓫꓵꓽ ꓡꓰ ꓐꓰ ꓒꓬꓱ ꓙꓰˍ ꓥꓳ ꓐꓯ꓿ ꓞꓳ ꓤ ꓗꓳ ꓡꓳ ꓗꓪ ꓓꓴꓽ ꓙꓽ ꓟꓬꓽ ꓪ ꓫꓵꓽ ꓝꓯꓼ ꓡꓯꓼ ꓥꓳ ꓤꓲ ꓬꓰ ꓚꓵꓹ ꓥꓳ ꓐꓯ ꓕꓽ ꓠꓻ ꓓꓵꓽ ꓕꓲ ꓟ ꓛꓱ ꓬꓰ ꓪ ꓡꓰ ꓢꓴ ꓔꓯ ꓟꓲ ꓓꓳꓽ ꓛꓬꓹ ꓘꓶꓽ ꓕꓲ ꓡꓰ ꓗꓷ ꓕꓽ ꓠꓽ ꓠꓲ ꓕꓲ ꓕꓶꓻ ꓠꓬ ꓘꓴ ꓜꓲ ꓞꓳ ꓠꓬ ꓠꓬꓲꓽ ꓐꓶꓽ ꓠꓬꓲꓽ ꓐꓶꓽ ꓗꓷ ꓡꓰ ꓮꓽ ꓞꓳ ꓕꓲ ꓟ ꓟ ꓔꓯ ꓕꓲ ꓟ ꓔꓯ ꓔ ꓢꓴ ꓕꓲ ꓐꓱ ꓕꓲ ꓟ ꓔꓳꓹ ꓢꓴ ꓕꓲ ꓐꓱ ꓗꓷ ꓕꓯ ꓘꓴ ꓜꓲ ꓞꓳ ꓡꓰ ꓠꓬ ꓮꓽ ꓔꓳ ꓔꓳ ꓟ ꓗꓪ ꓫꓵꓽ ꓡꓰ ꓟꓽ ꓥ ꓟ ꓗꓪ ꓬꓲ ꓐꓶꓽ ꓬꓲ ꓗꓪ ꓗꓷ ꓡꓰ ꓠꓹ ꓕꓱ ꓟ ꓗꓪ ꓟꓵ ꓫꓵꓽ ꓥ꓿ ꓕꓱ ꓟ ꓫꓬꓹ ꓔꓱꓹ ꓟꓵ ꓫꓵꓽ ꓥ꓿ ꓙꓲ ꓚꓱꓹ ꓗꓪ ꓐꓰ ꓧꓶꓸ ꓙꓰ ꓠꓯ ꓔꓳ ꓫꓵꓽ ꓚꓱꓹ ꓥ꓿ ꓠ ꓠꓬꓲ ꓠꓯ ꓠ ꓠꓬꓲ ꓠꓯ ꓕꓱ ꓟ ꓟꓽ ꓢꓷꓸ ꓥꓳ ꓐꓯ ꓢꓷꓸ ꓢꓴ ꓔꓯ ꓠ ꓠꓬꓲ ꓠꓹ ꓬꓲ ꓟꓽ ꓠ ꓠꓬꓲ ꓬꓲ ꓗꓪ ꓠꓽ ꓗꓪ ꓡꓰ ꓖꓴ ꓛꓲ ꓐꓲ ꓛꓲ ꓗꓪ ꓕꓲ ꓟ ꓕꓲ ꓟꓵꓽ ꓙꓰ ꓗꓷ ꓖꓴ ꓖꓳ ꓡꓯ ꓟꓲ ꓫꓬꓹ ꓔꓱꓹ ꓚꓱꓹ ꓠꓽ ꓟꓽ ꓫꓬꓹ꓿ ꓫꓬꓹ ꓔꓱꓹ ꓠꓹ ꓟ ꓢꓯꓼ ꓕꓵꓼ ꓥ ꓟꓲ ꓪ ꓟꓽ ꓓ ꓪ ꓟꓽ ꓠ꓿ ꓕꓱ ꓡꓱ ꓫꓵꓽ ꓠꓲꓹ ꓟ ꓣꓳ ꓗꓳ ꓡꓳ ꓗꓪ ꓕꓽ ꓙꓳ ꓝꓲ ꓬꓲꓼ ꓤ ꓠꓬꓲ ꓤ ꓐꓴ꓿ ꓬꓲ ꓟꓶ 21 ꓝꓲꓸ ꓗꓪ ꓕꓱ ꓡꓱ ꓐꓯ ꓢꓲ ꓒꓽ ꓬꓲ ꓚꓳ ꓑꓸ ꓠꓬ ꓢꓯꓸ ꓡꓯꓽ ꓘꓳ ꓢꓴ ꓬꓰ ꓟꓽ ꓓ꓿ ꓮꓽ ꓙꓵ ꓢꓴ ꓔꓯ ꓟꓳꓸ ꓠꓲꓹ ꓟ ꓙꓲˍ ꓟ ꓐꓰ ꓟꓸ ꓐ ꓡ ꓢꓴˍ ꓐꓰ ꓛꓬꓻ ꓡ ꓟ ꓔꓯ ꓜꓲꓽ ꓘꓴ ꓢꓴ ꓬꓰ ꓠꓯꓹ ꓡꓳ꓿ ꓮ ꓟꓯꓸ꓿ ꓖꓳ ꓡꓱ ꓠꓬꓲ ꓠꓲꓹ ꓟꓲ ꓘꓶꓽ ꓒꓴ ꓘꓶꓽ ꓗꓪ ꓡꓰ ꓥ꓿ ꓪꓴ-ꓢ ꓦꓲ ꓗꓪ ꓢꓲ ꓡꓲ ꓟ ꓧꓳꓹ ꓡꓯꓽ ꓘꓳ ꓟ ꓔꓯ ꓪꓴ-ꓢ ꓠꓱꓽˍ ꓡꓳ ꓐꓯˍ ꓟ ꓗꓪ ꓐꓯ ꓕꓯ ꓠꓬ ꓢꓴ ꓓꓴ ꓙꓴꓽ ꓓꓴ ꓠꓬ ꓮꓽ ꓜꓳꓸ ꓬꓯꓼ ꓗꓪ ꓖꓶ ꓙꓳˍ꓿ ꓕꓲ ꓦꓲ ꓡ ꓞꓳ ꓗꓳ ꓡꓳ ꓗꓪ ꓖꓶ ꓙꓳˍ꓿ ꓘꓴ ꓜꓲ ꓞꓳ ꓠꓯꓸ ꓗꓪ ꓥ ꓟꓲ ꓙꓳ ꓡ ꓠꓹ꓿ ꓮ ꓡꓲ ꓕꓲ ꓟ ꓗꓪ ꓙꓳ ꓥ ꓟꓲ ꓧꓳꓹ ꓡꓰ ꓠꓹ ꓟ ꓢꓲ ꓡꓲ ꓡꓰ ꓠꓹ ꓟ ꓐꓱ ꓢꓯꓼ ꓕꓵꓼ ꓢꓴ ꓜꓲꓼ ꓙꓬ꓿ ꓠꓴ ꓥ ꓟꓲ ꓧꓳꓹ ꓡꓯꓽ ꓘꓳ ꓡꓰ ꓝꓲ ꓢꓴ ꓐꓯ ꓕꓲ ꓩꓴ ꓟ ꓗꓪ ꓢꓯꓼ ꓕꓵꓼ ꓢꓲ ꓠꓲ ꓢꓲ ꓡꓲ ꓟ ꓟꓬꓽ ꓡ ꓠꓹ ꓟ ꓐꓱ ꓗꓪ ꓖꓪ ꓙꓱ ꓙ ꓢꓴ ꓟꓲ ꓠꓬꓲ ꓢꓯꓼ ꓕꓵꓼ ꓡꓯ ꓐꓰ ꓥꓪ ꓕꓯ ꓡꓰ ꓪꓴꓸ ꓠꓲꓹ ꓫꓵˍ꓿ ꓮꓸ ꓫꓵ ꓑꓶꓸ ꓓꓴ ꓣꓳˍ ꓟꓲ ꓪꓴ-ꓢ ꓐꓰ ꓧꓳꓹ ꓡꓯꓽ ꓘꓳ ꓡꓰ ꓟ ꓑꓶꓸ ꓓꓴ ꓧꓳꓹ ꓡꓯꓽ ꓘꓳ ꓡꓰ ꓝꓲˍ ꓟ ꓶꓼ ꓓꓳ ꓫꓱꓹ ꓓꓳ ꓟꓸ ꓟꓲ ꓥ ꓟꓲ ꓣꓳ ꓔꓯ ꓙꓳˍ ꓠꓬꓲ ꓪꓴ-ꓢ ꓔꓯ ꓟꓽ ꓧꓳꓹ ꓡꓯꓽ ꓘꓳ ꓡꓰ ꓟ ꓙꓳˍ ꓠꓬ ꓪꓴ-ꓢ ꓐꓰ ꓧꓳꓹ ꓡꓯꓽ ꓘꓳ ꓡꓰ ꓠꓹ ꓟ ꓣꓳ ꓢꓯꓼ ꓕꓵꓼ ꓡꓯ꓿ ꓘꓴ ꓜꓲ ꓞꓳ ꓗꓳ ꓡꓳ ꓗꓪ ꓞꓳ ꓤ ꓗꓳ ꓡꓳ ꓗꓪ ꓟꓽ ꓧꓳꓹ ꓡꓯꓽ ꓘꓳ ꓟ ꓙꓳˍ ꓠꓬ ꓬꓲ ꓪꓽ ꓥ ꓟꓲ ꓧꓳꓹ ꓡꓯꓽ ꓘꓳ ꓡꓰ ꓝꓲ ꓪꓴ-ꓢ ꓐꓰ ꓙꓻ ꓡꓯꓽ ꓘꓳ ꓢꓴ ꓒꓬꓱꓼ ꓡ ꓝꓲ꓿ ꓮ ꓟꓯꓸ꓿ ꓖꓳ ꓡꓱ ꓒꓬꓱꓼ ꓡ ꓝꓲ ꓡꓯ ꓐꓰ ꓢꓯꓸ ꓖꓶ ꓠꓲꓹ ꓫꓵˍ ꓟ ꓠꓬ ꓕꓱ ꓗꓪ ꓛꓲ ꓥꓳ ꓥ꓿ ꓪ ꓕꓲ ꓘꓶꓽ ꓘꓴ ꓢ ꓠꓲ ꓥ꓿ ꓠꓲꓹ ꓠꓵˍ ꓟ ꓮꓽ ꓐ ꓐꓹ ꓐ ꓪꓴ-ꓢ ꓠꓴ ꓔꓯ ꓫꓸ ꓟꓳ ꓠꓬꓲ ꓟꓲ ꓠꓴ ꓐꓯ ꓘꓶ ꓠꓬ ꓟꓲ ꓠꓬꓲ ꓠꓴ ꓐꓯ ꓘꓶ ꓗꓪ ꓘꓶꓽ ꓫꓵꓽ ꓡꓱ ꓗꓪ ꓥ ꓟꓲ ꓘꓶꓽ ꓫꓵꓽ ꓫꓵꓽ ꓗꓪ ꓥ ꓟꓲ ꓮꓽ ꓠꓱ ꓕꓯ ꓟ ꓞꓳ ꓤ ꓔꓳꓹ ꓜꓳꓽˍ ꓟ ꓐꓰ ꓠꓬꓲꓸ ꓠꓬꓲ ꓥꓪ ꓠꓴꓽ ꓔꓳꓹ ꓜꓳꓽˍ ꓟ ꓖꓶ ꓞꓳ ꓤ ꓫꓱꓹ ꓠꓬ ꓟꓽ ꓫꓱꓸ ꓡꓯꓽ ꓘꓳ ꓟ ꓶꓽ ꓤ ꓗꓷ ꓡꓯꓽ ꓘꓳ ꓟ ꓟꓽ ꓥ꓿ ꓳ ꓡꓲ ꓔꓲ ꓠꓲꓹ ꓟ ꓠꓯꓸꓼ ꓗꓪ ꓐꓬ ꓡꓰ ꓛꓵꓽ ꓡꓰ ꓟ ꓠꓬ ꓬꓲ ꓫꓵꓸ ꓠꓬ ꓖꓳ ꓡꓱ ꓙꓳˍ ꓟ ꓑꓶꓸ ꓓꓴ ꓫꓬꓹ ꓔꓱꓹ ꓠꓹ ꓟ ꓠꓴ ꓡꓰ ꓥꓪ ꓠꓴꓽ ꓔꓯ ꓧꓳꓹ ꓡꓰ ꓝꓲˍ ꓟ ꓢꓲ ꓒꓽ ꓬꓰ-ꓢꓴ ꓠꓴ ꓡꓰ ꓟꓲꓽ ꓬꓰ ꓗꓷ ꓟ ꓔꓯ ꓫꓸ ꓟꓳ꓿ ꓖꓳ ꓟ ꓑꓶꓸ ꓓꓴ ꓠꓬꓲꓸ ꓟꓲ ꓥꓪ ꓠꓴꓽ ꓕꓱ ꓗꓪ ꓠꓴ ꓐꓯ ꓘꓶꓽ ꓗꓪ ꓙꓳˍ ꓟ ꓔꓯ ꓔꓱꓹ ꓠꓬꓲ ꓢꓲ ꓠꓲ ꓔꓲ ꓛꓬ ꓐꓱ ꓙꓲ ꓖꓴ ꓙꓳˍ ꓟ ꓟꓲ ꓒꓬꓱꓼ ꓡ ꓝꓲ ꓡꓯ꓿ ꓝꓮꓲ ꓥꓪ ꓠꓴꓽ ꓬꓲ ꓡꓯꓼ ꓟꓽ ꓑꓲ ꓟ ꓬꓲ ꓘꓳ ꓙꓰ ꓟ ꓥ ꓠꓬ ꓢꓷꓸ ꓟ ꓡꓳꓼ ꓟ ꓗꓪ ꓬꓲ ꓐꓶꓻ ꓢꓳ ꓔ ꓠ ꓔꓳ ꓫꓵꓽ ꓙꓳˍ ꓠꓬ ꓐꓹ ꓐ ꓥꓪ ꓠꓴꓽ ꓠꓲꓹ ꓟ ꓠꓯꓸꓼ ꓗꓪ ꓠꓴ ꓢꓲꓽ ꓫꓬ ꓟ ꓦ ꓡꓰ ꓡꓱ ꓔꓴ ꓖꓶ ꓡꓯ ꓫꓸ ꓟꓳ꓿ ꓐꓰ ꓕꓱ ꓟꓬ ꓫꓵꓽ ꓶꓻ ꓓꓰ ꓪꓽ ꓘꓴ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿